ꓮꓽ ꓙꓵ ꓢꓴ ꓔꓯ ꓧꓪꓸ ꓧꓪ꓿ ꓢꓲ ꓒꓽ ꓬꓰ-ꓢꓴ ꓣꓳ ꓔꓯ ꓟꓲ ꓘꓴ ꓡ ꓕꓯ ꓠꓬꓲꓸ ꓟꓬꓱꓼ ꓡꓰ ꓐꓰ ꓕꓽ ꓗꓹ ꓬꓲ ꓝꓲ ꓡꓯ ꓟꓽ ꓥ꓿ ꓟꓽ ꓥ ꓕꓲ ꓣꓳ ꓟ ꓔꓯ ꓘꓴ ꓡ ꓕꓽ ꓮ ꓐꓶ ꓥ ꓟꓲ ꓟ ꓪꓴꓸ ꓡꓰ ꓟꓽ ꓐꓯ ꓡꓰ ꓐꓯ ꓠꓲꓹ ꓗꓹ ꓬꓲ ꓡ ꓠꓬꓲ ꓪꓴꓸ ꓡꓰ ꓖꓶ ꓛꓳꓽ ꓒꓯꓹ ꓔꓯ ꓐꓱ ꓫꓵꓽ ꓠꓬ ꓟꓽ ꓥ꓿ ꓕꓱ ꓟ ꓖꓶ ꓣꓳ ꓐꓱ ꓢꓯꓼ ꓟꓬ ꓕꓳ ꓶ ꓗꓪ ꓣꓳ ꓟꓲ ꓐꓳ ꓔ ꓟ ꓐꓯ ꓔ ꓟ ꓑꓶꓸ ꓓꓴ ꓠꓲ ꓟꓬꓱ ꓕꓱ ꓟ ꓖꓶ ꓒꓵꓽ ꓠꓬ ꓒꓵꓽ ꓐꓷˍ ꓐꓯ ꓓꓴ ꓟ ꓮꓽ ꓘꓶꓸ ꓟꓽ ꓗꓹ ꓛꓲ ꓫꓵꓽ ꓟꓲ ꓮꓽ ꓐꓽ ꓮ ꓟ ꓠꓲ ꓟꓲ ꓣꓳ ꓡꓳ ꓫꓵꓽ ꓖꓶ ꓙꓳˍ ꓛꓲ ꓪꓵꓽ ꓠꓯꓸ ꓒ ꓐꓱ ꓫꓵꓽ ꓟꓽ ꓥ꓿ ꓪꓴꓸ ꓗꓳ ꓫꓵꓽ ꓐꓱ ꓫꓵꓽ ꓪꓴꓸ ꓗꓳ ꓐꓯ ꓕꓳ ꓪꓴꓸ ꓓꓵ ꓟ ꓮꓽ ꓫꓵ ꓫꓵ ꓔ ꓟ ꓔꓯ ꓐꓱ ꓫꓵꓽ ꓕꓱ ꓗꓪ ꓠ ꓖꓼ ꓟ ꓠ ꓖꓼ ꓫꓵ ꓠ ꓖꓼ ꓧꓲ ꓒ ꓐꓱ ꓫꓵꓽ ꓪꓴꓸ ꓗꓳ ꓫꓵꓽ ꓡ ꓧꓶꓸ ꓥꓳ ꓥꓳ ꓣꓳ ꓟ ꓖꓶ ꓪꓴꓸ ꓡꓰ ꓔ ꓥ ꓪ꓿ ꓮꓽ ꓙꓵ ꓢꓴ ꓕꓯꓽ ꓢꓲ ꓗꓪ ꓪꓴ-ꓢ ꓶꓽ ꓤ ꓫꓱꓹ ꓤ ꓟꓶ ꓠꓹ ꓟ ꓐꓱ ꓶ ꓐꓰ ꓪꓴ-ꓢ ꓐꓯ ꓘꓶꓽ ꓗꓪ ꓣꓳ ꓢꓳ ꓟꓶ ꓠꓹ ꓟ ꓠꓬꓲꓸ ꓟꓲ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓠꓹ ꓟ ꓠꓬ ꓢꓲ ꓒꓽ ꓬꓰ-ꓢꓴ ꓬꓲꓼ ꓡ ꓟ ꓐꓱ ꓶ ꓠꓴ ꓙꓽ ꓖꓶ ꓔ ꓡ ꓐꓯˍ ꓟ ꓕꓱ ꓟ ꓔꓯ ꓬꓲ ꓕꓲ ꓟꓴꓽ ꓬꓲ ꓓꓽ ꓟ ꓟ ꓥ ꓪ꓿ ꓣꓳ ꓙꓽ ꓖꓶ ꓔ ꓠꓹ ꓟ ꓮꓸ ꓫꓵ ꓔꓯ ꓡꓳꓸ ꓢꓲ ꓠꓲ ꓙꓽ ꓖꓶ ꓠꓹ ꓮ ꓡꓲ ꓔꓳꓸ ꓫꓵꓽ ꓦꓬꓼ ꓠꓬꓲ ꓓꓳ ꓡ ꓢꓲ ꓠꓲ ꓙꓽ ꓖꓶ ꓝꓲꓸ ꓛꓲ ꓡ ꓪ ꓐꓯ ꓓꓴ ꓟ ꓣꓳ ꓢꓷꓸ ꓔ ꓢꓷꓸ ꓪ ꓓꓻ ꓐꓯ ꓫꓵꓽ ꓢꓲꓽ ꓫꓬ ꓕꓳ ꓗꓪ ꓣꓳ ꓔꓯ ꓟꓸ ꓖꓪ ꓟ ꓮꓽ ꓟꓯꓹ ꓙꓳ꓿ ꓖꓳ ꓡꓱ ꓥ ꓟꓲ ꓖꓳ ꓟ ꓟꓽ ꓢꓳ ꓧꓶꓸ ꓕꓯ ꓗꓪ ꓪ ꓕꓲ ꓘꓶꓽ ꓘꓴ ꓢꓲ ꓡꓯ ꓪꓴ-ꓢ ꓐꓯ ꓘꓶꓽ ꓢꓪꓸ ꓟ ꓗꓪ ꓪꓴ-ꓢ ꓦ ꓡꓰ ꓣꓳ ꓠꓲꓹ ꓟ ꓠꓯꓸ ꓗꓪ ꓜꓱꓽ ꓜꓰꓽ ꓟ ꓮ ꓣꓳ ꓐꓱ ꓒꓬꓱꓼ ꓡ ꓠꓹ ꓟ ꓦ ꓜꓽ ꓓꓴ ꓒꓬꓱꓼ ꓡ ꓠꓹ ꓟ ꓬꓲ ꓔꓯ ꓓꓰꓽ ꓡꓯ꓿ ꓐꓹ ꓐ ꓪꓴ-ꓢ ꓠꓴ ꓔꓯ ꓫꓸ ꓟꓳ꓿ ꓠꓴ ꓐꓯ ꓘꓶꓽ ꓠꓬ ꓥꓪ ꓠꓴꓽ ꓐꓱ ꓦ ꓜꓽ ꓓꓴ ꓥ ꓪ꓿ ꓦ ꓗꓪ ꓟ ꓑ ꓑ ꓥ ꓪ꓿ ꓠꓴ ꓗꓪ ꓐꓰ ꓡꓻ ꓟ ꓐꓯ ꓘꓶꓽ ꓠꓬ ꓕꓲ ꓞꓲꓼ ꓕꓲ ꓑ ꓧꓳꓽ ꓡꓰ ꓟꓽ ꓓ ꓟ ꓠꓲꓹ ꓟ ꓠꓯꓸꓼ ꓗꓪ ꓪꓴꓻ ꓡꓰˍ ꓟ ꓟ ꓠ ꓑ ꓑ ꓥ ꓪ꓿ ꓧꓪꓸ ꓡꓰ ꓢꓴ ꓔꓯ ꓠꓬ ꓟ ꓠ ꓖꓶ ꓙ ꓟꓳˍ ꓡꓳ꓿ ꓐꓹ ꓐ ꓪꓴ-ꓢ ꓠꓬꓲꓸ ꓟꓲ ꓥꓪ ꓠꓴꓽ ꓕꓱ ꓗꓪ ꓔꓬ ꓢꓴ ꓮꓽ ꓙꓵ ꓢꓴ ꓠꓬ ꓧꓪꓸ ꓡꓰ ꓢꓴ ꓒꓬꓱꓼ ꓡ ꓠꓹ ꓟ ꓠꓴ ꓠꓲꓹ ꓡꓶꓽ ꓥ ꓡꓳ꓿ ꓠꓴ ꓥꓪ ꓠꓴꓽ ꓔꓯ ꓘꓴꓻ ꓔ ꓡꓳ꓿ ꓠꓴ ꓠꓬ ꓥꓪ ꓠꓴꓽ ꓔꓯ ꓢꓲ ꓔ ꓠꓹ ꓟ ꓕꓲ ꓧꓳꓽ ꓗꓪ ꓐ ꓞꓹ ꓠꓹ ꓟ ꓐꓱ ꓶ ꓠꓴ ꓥꓪ ꓠꓴꓽ ꓔꓯ ꓢꓯꓼ ꓖꓶˍ ꓡꓳ꓿ ꓐꓹ ꓐ ꓠꓬꓲꓸ ꓟꓲ ꓥꓪ ꓠꓴꓽ ꓕꓱ ꓗꓪ ꓠꓴ ꓐꓯ ꓘꓶꓽ ꓗꓪ ꓐꓰ ꓟꓲ ꓠꓬꓲˍ ꓕꓯ ꓠꓴ ꓐꓯ ꓘꓶꓽ ꓗꓪ ꓙꓳˍ ꓟ ꓥꓪ ꓠꓴꓽ ꓠꓲꓹ ꓟ ꓗꓪ ꓟꓽ ꓢꓷꓸ ꓟꓽ ꓓ ꓟ ꓠꓲꓹ ꓟ ꓗꓴꓸ ꓖꓶˍ ꓟ ꓬꓲꓼ ꓠꓬꓲꓸ ꓖꓶˍ ꓟ ꓒꓬꓱꓼ ꓡ ꓝꓲ꓿ ꓖꓳ ꓡꓱ ꓢꓲ ꓥꓪ ꓠꓴꓽ ꓠꓬ ꓠꓴ ꓠꓲꓹ ꓡꓶꓽ ꓠꓯꓸꓼ ꓗꓪ ꓟꓬꓽ ꓠꓬꓲ ꓛꓳ ꓞꓹ ꓐ ꓡ ꓠꓹ ꓟ ꓠꓴ ꓠꓬꓲ ꓙ ꓡꓯ ꓫꓸ ꓟꓳ꓿ ꓕꓱ ꓟꓬ ꓫꓵꓽ ꓶꓼ ꓓꓰꓽ ꓪꓽ ꓘꓴ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓢꓲꓽ ꓫꓬ ꓕꓳ ꓗꓪ ꓕꓱ ꓡꓱ ꓐꓯˍ ꓟ ꓕꓲ ꓝꓲꓸ ꓙꓳˍ ꓐꓯ ꓘꓶꓽ ꓕꓱ ꓟꓬ ꓟ ꓗꓪ ꓐꓰ ꓠꓴ ꓪꓽ ꓕꓲ ꓣꓳ ꓛꓳꓽ ꓕꓲ ꓣꓳ ꓠꓲꓹ ꓟ ꓗꓴ ꓖꓶ ꓡꓯꓽ ꓘꓳ ꓕꓱ ꓡꓱ ꓐꓯˍ꓿ ꓖꓳ ꓡꓱ ꓠꓬꓲ ꓠꓴ ꓪꓽ ꓕꓲ ꓣꓳ ꓛꓳꓽ ꓕꓲ ꓣꓳ ꓐꓯ ꓘꓶꓽ ꓕꓱ ꓟ ꓡꓰ ꓠꓲꓹ ꓟ ꓗꓴ ꓖꓶ ꓡꓯꓽ ꓘꓳ ꓮꓸ ꓫꓵ ꓕꓳ ꓗꓪ ꓥ꓿ ꓐꓯ ꓘꓶꓽ ꓕꓱ ꓟ ꓡꓰ ꓐꓯ ꓘꓶꓽ ꓢꓳ ꓕꓯ ꓠꓬ ꓫꓵꓽ ꓐꓯ ꓗꓷ ꓓꓴ ꓟ ꓗꓪ ꓚꓳ ꓠꓴ ꓪꓽ ꓕꓲ ꓣꓳ ꓛꓳꓽ ꓕꓲ ꓣꓳ ꓠꓲꓹ ꓟ ꓗꓴ ꓖꓶ ꓡꓯꓽ ꓘꓳ ꓐꓯ ꓓꓴ ꓟ ꓙꓽ ꓟꓶ ꓮꓲ꓿ ꓮꓸ ꓫꓵ ꓟꓸ ꓟꓲ ꓔꓯ ꓟꓳꓸ ꓮꓸ ꓫꓵ ꓐꓯ ꓠꓲ ꓕꓲ-ꓢ-ꓡꓳ-ꓠꓲ-ꓬ ꓕꓳ ꓶ ꓮ ꓠꓬ ꓕꓱ ꓗꓪ ꓥ꓾ ꓡꓲ ꓕꓱ ꓗꓪ ꓮ ꓠꓬ ꓝꓲꓸ ꓙꓽ ꓟꓶ ꓮꓲ꓿ ꓪꓴꓸ ꓗꓪ ꓬꓲ ꓟꓶꓽ ꓢꓰꓼ ꓓꓴ ꓟ ꓗꓪ ꓠꓽ ꓠꓲ ꓠꓲꓹ ꓟ ꓗꓴꓸ ꓖꓶ ꓟ ꓒꓬꓱꓼ ꓡ ꓝꓲ ꓐꓯ ꓘꓶꓽ ꓕꓱ ꓟ ꓐꓯ ꓕꓯ ꓠꓲꓹ ꓟ ꓫꓸ ꓥꓳꓽ ꓟꓽ ꓥ꓾ ꓙꓳ ꓓꓴ ꓥꓳꓽ ꓟꓽ ꓥ꓾ ꓥꓳ ꓡꓳ ꓓꓴ ꓐꓰ ꓗꓹ ꓛꓲ ꓓꓴ ꓐꓰ ꓠꓲꓹ ꓟ ꓗꓴꓸ ꓖꓶ ꓡꓯꓽ ꓘꓳ ꓕꓱ ꓠꓬꓲ ꓫꓵꓽ ꓗꓪ ꓚꓳ ꓐꓰ ꓠꓲ ꓐꓯ ꓢꓲ ꓠꓲ ꓣꓳ ꓔꓯ ꓐꓯ ꓡ ꓕꓯ ꓣꓳ ꓐꓱ ꓶ ꓠꓲꓹ ꓘꓪ ꓫꓵ ꓓꓴ ꓬꓲ ꓓꓽ ꓟ ꓥ ꓪ꓿ ꓖꓳ ꓡꓱ ꓠꓬꓲ ꓠꓲꓹ ꓟꓲ ꓟꓸ ꓟꓲ ꓕꓱ ꓟ ꓔꓯ ꓟꓳꓸ ꓣꓳ ꓢꓳ ꓠꓹ ꓟ ꓐꓱ ꓶ ꓠꓬ ꓕꓲ ꓘꓶꓽ ꓕꓱ ꓡꓰ ꓠ ꓠꓬꓲ ꓠꓯ ꓫꓸ ꓮ ꓟꓶ ꓟꓲ ꓠꓯ ꓗꓪ ꓒꓬꓱꓼ ꓞꓹ ꓟ ꓔꓯ ꓔꓱꓹ ꓠꓬꓲ ꓕꓯ ꓠꓲꓹ ꓟ ꓙꓬ ꓢꓴ ꓮꓽ ꓘꓶꓸ ꓙꓳ꓿ ꓙ-ꓑ ꓟꓵꓽ ꓗꓪ ꓮ-ꓫꓵ ꓟꓵꓽ ꓮꓽ ꓙꓵ ꓕꓯꓽ ꓢꓲ ꓗꓪ ꓞꓳ ꓡꓯꓸ ꓗꓳ ꓡꓳ ꓗꓪ ꓚꓲ ꓛꓬ ꓗꓳꓸ ꓓꓵ ꓢꓰꓼ ꓢꓴ ꓠꓬ ꓙ-ꓑ ꓟꓵꓽ ꓗꓪ ꓟꓬꓽ ꓐꓯ ꓥ꓿ ꓮ-ꓫꓵ ꓟꓵꓽ ꓮꓽ ꓙꓵ ꓟ ꓕꓯꓽ ꓢꓲ ꓗꓪ ꓮꓸ ꓫꓵ ꓑꓶꓸ ꓓꓴ ꓐꓯ ꓕꓯ ꓥꓪ ꓐꓱ ꓶ ꓥꓳ ꓡꓳꓸ ꓓꓴ ꓟꓽ ꓙꓳ ꓪ꓿ ꓮꓽ ꓐꓽ ꓮ ꓟ ꓔꓯ ꓔꓱꓹ ꓠꓬꓲ꓾ ꓕꓳ ꓶ ꓢꓳ ꓚꓱꓹ ꓔꓯ ꓔꓱꓹ ꓠꓬꓲ꓾ ꓶꓻ ꓡꓯꓼ ꓬꓰ ꓚꓱꓹ ꓔꓯ ꓔꓱꓹ ꓠꓬꓲ꓾ ꓟꓲꓽ ꓬꓰ ꓓꓴ ꓟ ꓔꓯ ꓓꓵꓽ ꓙ ꓠꓬꓲ ꓕꓯ ꓠꓯꓼ ꓠꓯꓼ ꓔꓴ ꓡ ꓟꓶ ꓕꓯ ꓟꓽ ꓡꓯꓼ ꓕꓯ ꓟꓳꓻ ꓓꓳ ꓜꓶꓽ ꓟꓯꓻ ꓕ ꓜꓶꓽ ꓦꓯꓸ ꓟꓶ ꓘꓶꓻ ꓡ ꓡ ꓦꓲ ꓘꓶꓽ ꓗꓪ ꓛꓲ ꓡ ꓠꓬ ꓜ ꓜꓽ ꓬꓲ ꓔ ꓠꓯꓼ ꓠꓯꓼ ꓕꓲ ꓪꓺꓼ ꓔꓴ ꓟꓲꓽ ꓬꓰ ꓖꓴ ꓗꓪ ꓔꓷꓹ ꓖꓰ ꓪꓽ ꓒꓵꓽ ꓟꓶ ꓙꓲ ꓗꓪ ꓪꓽ ꓒꓵꓽ ꓕꓵꓼ ꓤ ꓦꓲ ꓘꓶꓽ ꓗꓪ ꓔꓷꓹ ꓡ ꓬꓲ ꓜ ꓜꓽ ꓬꓲ ꓔ ꓔꓴ ꓟꓲꓽ ꓬꓰ ꓖꓴ ꓗꓪ ꓖꓰ ꓕꓲ ꓠꓬꓲ ꓮ ꓐꓶ ꓥ ꓕꓲ ꓜꓶꓻ ꓟ ꓕꓱ ꓡꓯꓼ ꓔꓲ ꓥ ꓪꓯꓼ꓿ ꓥ ꓟꓲꓽ ꓬꓰ ꓠꓬ ꓓꓳ ꓐꓳ-ꓣꓲ-ꓢ ꓐꓱ ꓟ ꓚꓳ ꓑꓸ ꓥ ꓪꓯꓼ꓿ ꓥ ꓠꓬ ꓠꓽ ꓙꓵꓹ ꓕꓲ ꓒ ꓑ ꓖꓶ ꓟꓽ ꓙꓳ ꓐꓯ ꓕꓯ ꓠꓽ ꓙꓵꓹ ꓡꓰ ꓟꓽ ꓙꓳ ꓐꓷ꓿ ꓬꓲ ꓪꓽ ꓖꓳ ꓟ ꓔꓯ ꓔꓱꓹ ꓠꓬꓲ ꓕꓯ ꓠꓲ ꓥꓪ ꓐꓱ ꓶ ꓗꓹ ꓛꓲ ꓓꓴ ꓟꓽ ꓙꓳ꓿ ꓟꓲ ꓠꓯ ꓗꓪ ꓔꓬ ꓥ ꓟꓲ ꓥꓪ ꓐꓱ ꓶ ꓥꓳ ꓡꓳꓸ ꓓꓴ ꓕꓱ ꓡꓯꓼ ꓔꓲ ꓥꓳ ꓐꓯ ꓠꓽ ꓠꓲ ꓢꓯꓸ ꓠꓬ ꓟꓽ ꓢꓯꓸ ꓠꓬ ꓙꓵ ꓟꓽ ꓙꓳ꓿ ꓮ ꓕꓯ ꓕꓳ ꓶ ꓢꓳ ꓬꓰ ꓐꓯ ꓡꓰ ꓠꓲ ꓕꓳ ꓘꓳꓽ ꓟ ꓗꓪ ꓮꓽ ꓟꓴ ꓟꓴ ꓕꓲ ꓚ ꓟ ꓗꓪ ꓮꓽ ꓔꓲꓸ ꓤ ꓟꓲꓽ ꓙꓲˍ ꓟ ꓗꓪ ꓪꓺ ꓬꓰ ꓠꓹ ꓟ ꓐꓱ ꓶ꓾ ꓕꓳ ꓘꓳꓽ ꓠꓹ ꓟ ꓐꓱ ꓶ ꓮꓽ ꓘꓶꓸ ꓫꓸ ꓓꓵꓽ ꓬꓰ ꓢꓴ ꓠꓬ ꓪ ꓜꓲ ꓪ ꓜꓲ ꓠꓲꓸ ꓡꓰ ꓘꓳ ꓣꓴˍ ꓟ ꓠꓬ ꓠꓲꓸ ꓡꓰ ꓒꓵꓽ ꓟ ꓓꓯ ꓬꓰ ꓢꓳ ꓒꓵꓽ ꓟꓽ ꓙꓳ꓿ ꓖꓳ ꓡꓱ ꓗꓹ ꓬꓰ ꓕꓯ ꓮ ꓥ ꓕꓳ ꓟꓽ ꓢꓳꓽ ꓧꓪ ꓬꓰ ꓐꓯ ꓡꓰ ꓠꓲ ꓮꓽ ꓐꓽ ꓮ ꓟ ꓛꓲ ꓠꓬꓲ ꓛꓳ ꓞꓹ ꓓꓴ ꓤ ꓠꓱ ꓑꓶꓸ ꓓꓴ ꓮꓽ ꓐꓽ ꓮ ꓟ ꓫꓸ ꓔꓳ ꓓꓴ ꓐꓯ ꓢꓲ ꓠꓲ ꓤ ꓠꓱ ꓔꓯ ꓕꓲ ꓠꓬꓲ ꓕꓲ ꓠꓬꓲ ꓐꓯ꓾ ꓕꓲ ꓠꓬꓲ ꓕꓲ ꓠꓬꓲ ꓑꓱꓹ꓿ ꓤ ꓠꓱ ꓐꓴ ꓠꓽ ꓠꓲ ꓮ ꓠꓬ ꓢꓳ ꓡꓰ ꓠꓲ ꓢꓳ ꓟꓽ ꓡꓳ꓾ ꓮ ꓠꓬ ꓓꓻ ꓡꓰ ꓓꓻ ꓟꓽ ꓡꓳ꓾ ꓮ ꓠꓬ ꓧꓪꓸ ꓡꓰ ꓧꓪꓸ ꓟꓽ ꓘꓶ꓿ ꓗꓷ ꓕꓯ ꓠꓽ ꓠꓲ ꓢꓯꓸ ꓠꓬ ꓟꓽ ꓢꓯꓸ ꓠꓬ ꓙꓲ ꓟꓽ ꓙꓳ ꓐꓯ ꓢꓲ ꓠꓲ ꓦꓲ ꓪꓴꓸ ꓓꓵ ꓚꓴ ꓔꓶ ꓞꓰꓻ ꓢꓴ ꓠꓬ ꓠꓯ ꓞꓲꓼ ꓤ ꓫꓵ ꓢꓴ ꓡꓰ ꓮ ꓕꓽ ꓧꓶꓸ ꓢꓲ ꓠꓲ ꓬꓲ ꓔꓱꓹ ꓪꓴꓸ ꓡꓰ ꓬꓲ ꓢꓲꓽ ꓓꓳ ꓢꓲ ꓠꓲ ꓪꓴꓸ ꓡꓰ ꓧꓪ ꓟꓶ ꓢꓴ ꓐꓯ ꓖꓴ ꓟꓽ ꓓ꓿ ꓮ ꓟꓶ ꓕꓲ ꓟꓬꓱꓽ ꓕꓲ ꓟꓬꓱꓽ ꓗꓪ ꓠꓲꓹ ꓟ ꓙꓲˍ ꓟ ꓮꓽ ꓘꓶꓸ ꓙꓳˍ꓿ ꓖꓳ ꓡꓱ ꓥ ꓟꓲ ꓣꓳ ꓔꓯ ꓐꓯ ꓖꓶˍ ꓟ ꓠꓽ ꓠꓲ ꓠꓴ ꓪꓽ ꓕꓱ ꓟꓬ ꓫꓵꓽ ꓟ ꓵ ꓟꓶˍ ꓕꓯ ꓕꓲ ꓣꓳ ꓛꓳꓽ ꓕꓲ ꓣꓳ ꓮꓸ ꓫꓵ ꓐꓯˍ꓿ ꓠꓲꓹ ꓟ ꓙꓬ ꓥꓳ꓾ ꓡ ꓞꓳ ꓢꓯꓼ ꓟꓬ ꓣꓳ ꓥꓳ꓾ ꓟꓸ ꓡꓯꓽ ꓘꓳ ꓐꓯ ꓟꓽ ꓐꓯˍ꓿ ꓣꓳ ꓠꓽ ꓥꓳ ꓡꓳꓸ ꓓꓴ ꓙꓳˍ ꓟ ꓞꓳ ꓤ꓾ ꓟꓲꓽ ꓕꓯꓽ ꓢꓲ ꓗꓪ ꓣꓳ ꓖꓰ ꓠꓹ ꓟ ꓬꓲ ꓔꓶꓸ ꓙꓳˍ ꓟ ꓞꓳ ꓤ꓿ ꓣꓳ ꓠꓽ ꓮ ꓡꓲ ꓟ ꓥ ꓐꓯ ꓓꓴ ꓟ ꓠꓴ ꓢꓷꓸ ꓠꓽ ꓔ꓾ ꓥꓪ ꓮ ꓡꓲ ꓟ ꓥ ꓥꓪ ꓢꓷꓸ ꓠꓽ ꓔ꓾ ꓥꓪ ꓮ ꓡꓲ ꓗꓪ ꓚꓳꓸ ꓡ ꓥ꓾ ꓥꓪ ꓮ ꓡꓲ ꓗꓪ ꓓꓳ ꓬꓰ꓿ ꓠꓬꓲꓽ ꓘꓶꓽ ꓕꓲ ꓘꓶꓽ꓾ ꓢ ꓘꓶꓽ ꓕꓲ ꓘꓶꓽ ꓠꓽ ꓠꓲ ꓥꓪ ꓟꓲ ꓠꓯ ꓗꓪ ꓔꓬ ꓟ ꓬꓲ ꓑꓶꓸ ꓮꓸ ꓫꓵ ꓥ꓾ ꓥꓳ ꓡꓳꓸ ꓓꓴ ꓮꓸ ꓫꓵ ꓙꓳˍ꓾ ꓢꓯꓼ ꓕꓵꓼ ꓑꓶꓸ ꓮ ꓡꓲ ꓥ ꓪ ꓐꓯ ꓓꓴ ꓟ ꓕꓲ ꓠꓬ ꓫꓵꓽ ꓟ ꓔꓯ ꓠꓴ ꓫꓱꓹ ꓟꓶ ꓡꓰ ꓥꓳ ꓐꓯ ꓠꓽ ꓠꓲ ꓢꓯꓼ ꓟꓬ ꓣꓳˍ ꓟ ꓕꓽ ꓐꓯ ꓢꓲ ꓟꓲꓽ ꓬꓲ ꓟꓲꓽ ꓬꓲ ꓢꓲ ꓠꓲ ꓪ ꓜꓲ ꓬꓲ ꓙꓲ ꓙꓳˍ ꓕꓯ ꓧꓶꓽ ꓧꓶꓽ ꓚꓱꓹ ꓚꓱꓹ ꓬꓰ ꓡꓯ ꓐꓰ ꓪꓴꓸ ꓡꓯꓽ ꓘꓳ ꓠꓹ ꓟ ꓐꓱ ꓶ ꓢꓲ ꓠꓲ ꓣꓳ ꓔꓯ ꓠꓽ ꓪꓴ-ꓢ ꓐꓯ ꓘꓶ ꓗꓪ ꓐꓰ ꓕꓱ ꓡꓱ ꓠꓲꓹ ꓟ ꓗꓴꓸ ꓖꓶˍ ꓥ꓿ ꓟꓲ ꓠꓯ ꓗꓪ ꓟꓶ ꓔꓱꓹ ꓠꓬꓲ ꓕꓯ ꓕꓲ ꓠꓬ ꓫꓵꓽ ꓐꓯˍ ꓡꓳꓹ ꓬꓰ ꓟꓸ ꓦꓬꓼ ꓠꓬꓲ ꓗꓪ ꓠꓽ ꓐꓯ ꓣꓳ ꓠꓬꓲꓸ ꓠꓬꓲ ꓡꓳꓸ ꓟꓳꓻ ꓡ ꓔꓬ ꓥ꓿ ꓮ ꓟꓶ ꓘꓳ-ꓣꓲ-ꓬ ꓖꓽ ꓑꓳꓸ ꓕꓲ ꓕꓱ ꓟ ꓖꓪ ꓙꓱ ꓜꓲꓼ ꓓꓴ ꓟ ꓢꓲ-ꓥ-ꓒꓴ ꓗꓪ 612 ꓠꓬꓲ ꓟ ꓗꓪ ꓜꓲꓼ ꓠꓹ ꓟ ꓐꓯˍ ꓥ ꓕꓱ꓿ ꓮꓽ ꓟꓲ ꓫꓵꓻ ꓟꓲ ꓕꓲ ꓧꓪꓹ ꓠꓽ ꓠꓲ ꓜꓲꓼ ꓠꓹ ꓟꓽ ꓗ ꓬꓰ ꓪ꓿ ꓮꓽ ꓘꓶꓸ ꓗꓳꓸ ꓠꓸ ꓗꓳꓸ ꓟꓳꓻ ꓡꓰ ꓫꓸ ꓪ ꓟ ꓓꓳ ꓡ ꓠꓲ ꓟꓽ ꓕꓱ ꓕꓲ ꓔꓳꓸ ꓫꓵꓽ ꓞꓳ ꓤ ꓔꓯ ꓠꓽ ꓠꓲ ꓕꓱ ꓟꓽ ꓕꓱ ꓙꓲ ꓟꓽ ꓙꓳ ꓪ꓿ ꓐꓯ ꓢꓲ ꓠꓲ ꓟꓰ ꓗꓴꓷꓼ ꓪ ꓔꓲ ꓠꓲ ꓠꓽ ꓩꓴ ꓗꓷ ꓪ꓿ ꓳ ꓟ ꓗꓸ ꓠꓯꓸ ꓠꓬꓲꓽ ꓠꓬꓲ ꓢ ꓠꓬꓲ ꓛꓲ ꓡꓳ ꓡ ꓕꓽ ꓠꓽ ꓠꓲ ꓮ ꓐꓶ ꓕꓲ ꓜꓴ ꓟ ꓔꓯ ꓦꓬꓼ ꓤ ꓦꓬꓼ ꓩꓴ ꓟꓽ ꓙꓵꓹ ꓫꓵꓽ ꓪ ꓔꓲ ꓕꓲ ꓟ ꓥ ꓪꓴꓻ ꓐꓯ ꓢꓲ ꓘꓳ-ꓣꓲ-ꓬ ꓪ ꓔꓲ ꓒ ꓟ ꓖꓶ ꓕꓲ ꓘꓳ ꓠꓲꓹ ꓟ ꓟ ꓡ ꓡ ꓢꓲ ꓮ ꓐꓶ ꓥꓪ ꓠꓴ ꓠꓽ ꓬꓰ ꓟꓽ ꓐꓯ ꓡꓯꓼ ꓐꓯ ꓠꓲ ꓮꓽ ꓟꓲ ꓫꓵꓻ ꓟꓲ ꓠꓽ ꓮ ꓘꓶꓸ ꓟꓽ ꓙꓵꓹ ꓥꓳ꓿ ꓠꓴ ꓪꓽ ꓜꓳꓽ ꓔꓯ ꓛꓳ ꓞꓰꓻ ꓝꓲ ꓠꓲ ꓐꓯ ꓠꓲ ꓪꓴꓸ ꓡꓰ ꓢꓲ ꓕꓱ ꓗ ꓠꓬ ꓢꓲ ꓕꓲ ꓧꓪ ꓠꓴ ꓡꓰ ꓛꓳ ꓞꓰꓻ ꓝꓲ ꓐꓯ ꓕꓽ ꓫꓵꓽ ꓓꓴ ꓕꓱ ꓮꓽ ꓘꓳ ꓡ ꓕꓲ ꓗꓪ ꓐꓯ ꓪ ꓔꓲ ꓟꓲ ꓗꓴꓷꓼ ꓪ ꓔꓲ ꓟ ꓠꓲ ꓓꓻ ꓐꓯ ꓫꓵꓽ ꓟꓽ ꓕꓱ ꓐꓯ ꓫꓵꓽ ꓐꓯ ꓢꓲ ꓠꓽ ꓩꓴ ꓗꓷ ꓕꓳ ꓡꓯꓼ ꓫꓴ ꓐꓴ ꓢꓲ ꓠꓲ ꓠꓽ ꓩꓴ ꓗꓷ ꓪ꓿ ꓪꓴꓸ ꓡꓰ ꓟꓲ ꓠꓴ ꓪꓽ ꓬꓲ ꓖ ꓙꓳ ꓙꓳ ꓬꓰ ꓡ ꓢꓲ ꓠꓲ ꓮꓽ ꓚꓵ ꓐꓰ ꓕꓱ ꓧꓳꓽ ꓡꓰ ꓐꓯ ꓥꓪ ꓠꓴ ꓮ ꓕꓽ ꓖꓶ ꓕꓱ ꓓꓰ ꓖꓽ ꓟꓳ꓿ ꓪꓴꓸ ꓡꓰ ꓖꓶ ꓕꓱ ꓟ ꓡꓰ ꓩꓴꓽ ꓩꓴꓽ ꓚꓳ ꓚꓳ ꓗꓴ ꓠ ꓗꓴ ꓟꓳ ꓕꓱ ꓫꓵꓽ ꓔꓯ ꓠꓽ ꓠꓲ ꓥꓪ ꓠꓴ ꓠꓽ ꓠꓲ ꓠꓴ ꓪꓽ ꓔꓯ ꓚ ꓡꓰ ꓟꓽ ꓚ ꓖꓳ ꓓꓶꓽ ꓧꓳ ꓡꓰ ꓐꓯ꓿ ꓠꓴ ꓪꓽ ꓟꓵꓽ ꓟ ꓔꓯ ꓠꓽ ꓠꓲ ꓬꓲ ꓦ ꓧꓶꓸ ꓡꓰ ꓠꓲ ꓐꓰ ꓝꓲ ꓠꓹ ꓟ ꓥꓪ ꓠꓴ ꓠꓽ ꓟꓯꓼ ꓶꓻ ꓟ ꓙꓳˍ ꓥ꓿ ꓓꓶꓽ ꓧꓳꓹ ꓠꓹ ꓟ ꓥꓪ ꓠꓴꓽ ꓟꓽ ꓙꓳˍ꓿ ꓪꓴꓸ ꓡꓰ ꓠꓲꓹ ꓪꓴꓸ ꓫꓵꓽ ꓔꓯ ꓕꓽ ꓕꓱ ꓡꓯ ꓠꓽ ꓩꓴ ꓗꓷ ꓪꓴꓸ ꓫꓵꓽ ꓫꓸ ꓪ ꓘꓶꓽ ꓠꓽ ꓩꓴ ꓐꓯ ꓢꓲ ꓠꓲ ꓙꓽ ꓫꓸ ꓟ ꓥꓳꓽ ꓟꓲ ꓠꓯ ꓗꓪ ꓘꓶꓸ ꓔꓴ ꓠꓬ ꓥ꓿ ꓮ ꓟꓶ ꓬꓲ-ꓣ ꓟꓵꓽ ꓔꓯ ꓥ ꓟꓲ ꓐꓳꓽ ꓓꓽ ꓟ ꓪ ꓠꓹ ꓟ ꓐꓱ ꓟ ꓙꓽ ꓫꓸ ꓓꓴ ꓮꓽ ꓘꓶꓸ ꓙꓳ ꓠꓬ ꓕꓲ ꓟꓲ ꓠꓯ ꓡꓱꓸꓼ ꓙꓳ ꓠꓬ ꓚꓳ ꓡꓳ ꓡꓳ ꓟ ꓬꓰ ꓡ ꓑꓶꓽ ꓗꓴꓷꓼ ꓕꓶ ꓥ ꓟꓲ ꓬꓲ ꓪꓽ ꓡꓰ ꓙꓳ ꓠꓬ ꓥꓪ ꓠꓴꓽ ꓖꓶ ꓠꓲ ꓐꓳꓽ ꓓꓽ ꓟ ꓪ ꓠꓹ ꓗꓪ ꓛꓲ ꓥꓪ ꓠꓴꓽ ꓖꓶ ꓢꓯꓸ ꓕꓵꓼ ꓖꓰ ꓓꓴ ꓥ ꓐꓯ ꓢꓲ ꓠꓲ ꓥꓪ ꓗꓴꓷꓼ ꓛꓲ ꓟ ꓠꓽ ꓥꓪ ꓠꓴꓽ ꓖꓶ ꓐꓳꓽ ꓧꓪ ꓬꓰ ꓓꓴ ꓥ ꓐꓯ ꓡ ꓪ ꓕꓱ꓿ ꓬꓲ-ꓣ ꓓꓳ ꓙꓳ ꓟꓯ ꓥꓪ ꓠꓴꓽ ꓖꓶ ꓙꓳ ꓝꓲ ꓓꓴ ꓥ ꓐꓯ ꓡ ꓪ꓿ ꓪꓴꓸ ꓡꓰ ꓐꓯ ꓡ ꓕ ꓟꓲ ꓠꓯ ꓗꓪ ꓟ ꓢꓲꓽ ꓒ ꓐꓴ ꓓꓵꓽ ꓙ ꓪꓴꓽ ꓘꓶꓻ ꓓꓴ ꓟ ꓠꓽ ꓠꓲ ꓮ ꓐꓶ ꓠꓴ ꓡꓰ ꓐꓳꓽ ꓥꓪ ꓡꓰ ꓐꓳꓽ ꓐꓯ ꓕꓯ ꓠꓽ ꓠꓲ ꓓꓵꓽ ꓙ ꓗꓴꓸ ꓢꓴ ꓠꓲ ꓙꓵꓽ ꓠꓬꓲ ꓪꓴꓽ ꓫꓵꓽ ꓗꓴꓷꓼ ꓥ ꓥꓳ ꓐꓯ ꓠꓽ ꓠꓲ ꓙꓽ ꓫꓸ ꓟꓽ ꓛꓵ꓿ ꓲ-ꓖ-ꓡꓲ ꓖꓶ ꓙꓳˍ ꓥ꓾ ꓩ-ꓣꓯꓸ ꓖꓶ ꓙꓳˍ ꓥ꓾ ꓪ ꓕꓽ ꓢꓲ ꓠꓲ ꓖꓶ ꓫꓵꓽ ꓣ-ꓫꓬ ꓖꓶ ꓙꓳˍ ꓥ꓾ ꓟꓯꓻ ꓗꓴꓷꓼ ꓖꓶ ꓙꓳˍ ꓥ꓾ ꓧꓶꓽ ꓒ ꓖꓶ ꓙꓳˍ ꓥ꓾ ꓮꓽ ꓧꓪ ꓬꓲ-ꓢꓷ-ꓡꓰ ꓖꓶ ꓙꓳˍ ꓥ꓾ ꓒ-ꓗꓷ-ꓢ-ꓔꓯ ꓖꓶ ꓙꓳˍ ꓥ꓾ ꓲ-ꓓꓲ-ꓬ ꓖꓶ ꓙꓳˍ ꓥ꓿ ꓪꓴꓸ ꓡꓰ ꓥ ꓟꓲ ꓮꓽ ꓔꓲꓸ ꓖ ꓙꓳ ꓫꓵꓽ ꓢꓲꓽ ꓒ ꓟ ꓤ ꓠꓽ ꓠꓲ ꓢꓴ ꓕꓯ ꓔꓳ ꓔꓳ ꓥ ꓠꓲ ꓠꓴ ꓔꓯ ꓫꓬꓹ ꓖꓪ ꓠꓲ ꓐꓯ ꓢꓲ ꓠꓲ ꓕꓲ ꓠꓬꓲ ꓕꓲ ꓠꓬꓲ ꓢꓲ ꓗꓸ ꓐ ꓮꓽ ꓡ ꓮꓽ ꓡ ꓓꓶꓽ ꓡ ꓓꓶꓽ ꓡ ꓕꓱ ꓡꓰ ꓟꓽ ꓬꓲ ꓮ ꓐꓱ ꓫꓵꓽ ꓟꓽ ꓬꓲ ꓟꓽ ꓓ ꓟꓽ ꓜꓱꓽ ꓟꓽ ꓓ ꓬꓲ ꓟꓶ ꓡꓱ ꓬꓲ ꓟ ꓗꓪ ꓜꓱꓽ ꓓꓴ ꓐꓯ ꓢꓲ ꓠꓲ ꓢꓴ ꓔꓯ ꓠꓽ ꓛ ꓦ ꓥ꓿ ꓮ ꓟꓶ ꓬꓲ-ꓣ ꓒ ꓠꓲ ꓐꓯ ꓠꓽ ꓥꓪ ꓠꓴꓽ ꓪ ꓕꓲ ꓠꓬꓲ ꓟ ꓠꓽ ꓠꓴ ꓪꓴꓽ ꓔꓯ ꓫꓬꓹ ꓖꓳ ꓓꓴ ꓥ ꓐꓯ ꓓꓴ ꓟ ꓬꓲ ꓛꓳ ꓞꓰꓻ ꓝꓲ ꓓꓴ ꓥ ꓐꓯ ꓠꓲ ꓪꓴꓸ ꓡꓰ ꓔꓲ ꓪꓴꓸ ꓡꓰ ꓐꓯ ꓓꓳ ꓕꓽ ꓕꓲ ꓫꓵꓽ ꓔꓯ ꓠꓽ ꓠꓲ ꓕꓲ ꓫꓵꓽ ꓞꓳ ꓟꓯꓹ ꓔꓯ ꓠꓽ ꓠꓲ ꓙꓲ ꓣꓳ ꓫꓵꓽ ꓶꓻ ꓤ ꓟꓶ ꓝꓲ ꓟꓽ ꓓ ꓐꓯ ꓢꓲ ꓠꓲ ꓗꓽ ꓠꓬꓹ ꓠꓯ ꓪꓴꓸ ꓡꓰ ꓠꓲ ꓟꓯꓻ ꓗꓴꓷꓼ ꓠꓬ ꓓꓳ ꓬꓲ ꓪ꓿ ꓬꓲ-ꓣ ꓟꓵꓽ ꓔꓯ ꓥꓪ ꓠꓴꓽ ꓟꓽ ꓙ ꓡꓯꓽ ꓘꓳ ꓪ ꓐꓯ ꓢꓲ ꓠꓲ ꓬꓲ ꓔꓯ ꓚꓳꓸ ꓜꓲ ꓠꓹ ꓟ ꓐꓱ ꓶꓻ ꓡꓯꓼ ꓟꓽ ꓬꓲ ꓠꓹ ꓟ ꓐꓱ ꓟꓲ ꓠꓯ ꓗꓴꓷꓼ ꓔꓯ ꓗꓽ ꓠꓹ ꓟ ꓕꓱ ꓡꓰ ꓐꓯ ꓪ꓿ ꓕꓱ ꓟ ꓗꓪ ꓚꓳꓸ ꓕꓲ ꓘꓳ ꓦꓶꓻ ꓔꓴ ꓡ ꓓꓴ ꓟ ꓕꓲ ꓟꓵꓽ ꓕꓲ ꓟꓵꓽ ꓦꓶꓻ ꓡꓯꓽ ꓘꓳ ꓓꓴ ꓟ ꓥꓪ ꓠꓴꓽ ꓶꓻ ꓡꓯꓼ ꓬꓲ ꓟꓽ ꓙꓳ ꓡꓯꓼ ꓐꓯ ꓢꓲ ꓠꓲ ꓮꓽ ꓘꓶꓸ ꓠꓲꓹ ꓢꓲꓽ ꓠꓬ ꓪꓴꓸ ꓡꓰ ꓖꓶ ꓠꓬꓲꓸ ꓟꓲ ꓠꓲꓹ ꓢꓲꓽ ꓓꓴ ꓟ ꓠꓽ ꓔꓲ ꓜꓲꓽ ꓓ ꓢꓲꓽ ꓥ꓿ ꓫꓬꓹ ꓠꓲ ꓪ ꓠꓬꓲ ꓛꓲ ꓞꓰꓻ ꓓꓴ ꓟ ꓠꓽ ꓟꓽ ꓜꓳꓽ ꓢꓲꓽ ꓥ ꓐꓯ ꓢꓲ ꓠꓲ ꓓꓵꓽ ꓙ ꓗꓴꓸ ꓢꓴ ꓠꓽ ꓠꓲ ꓗꓽ ꓙꓲ ꓙꓳ ꓕꓽ ꓠꓲꓹ ꓞ ꓗꓽ ꓠꓹ ꓟ ꓕꓱ ꓡꓱ ꓬꓰ ꓠꓬ ꓡꓳꓹ ꓬꓰ ꓟ ꓬꓯꓼ ꓠꓬꓲ ꓗꓪ ꓪꓴꓸ ꓠꓹ ꓟ ꓞꓳ ꓤ ꓙꓳ꓾ ꓪꓴꓸ ꓟꓽ ꓠꓹ ꓟ ꓞꓳ ꓤ ꓟꓬꓽ ꓡ꓿ ꓟꓬꓽ ꓠꓬꓲ ꓕꓱ ꓡꓱ ꓟꓬꓽ ꓡ ꓟ ꓠꓽ ꓠꓲ ꓠꓬꓲ ꓕꓯ-ꓢ-ꓡꓳ-ꓠꓲ-ꓬ ꓕꓳ ꓶ꓾ ꓠꓬꓲ ꓕꓯ-ꓢ-ꓡꓳ-ꓠꓲ-ꓬ ꓕꓳ ꓶ 2 ꓕꓱ 1 ꓝꓲꓸ ꓗꓪ ꓡꓰ ꓐꓯ꓾ ꓬꓲꓼ ꓤ ꓠꓬꓲ ꓤ ꓐꓴ ꓣꓳ ꓢꓲ ꓒꓽ ꓬꓰ-ꓢꓴ ꓙꓲ-ꓢꓴ ꓡ ꓟ ꓐꓰ ꓬꓲ ꓔꓯ ꓜꓲꓻ ꓡꓯꓽ ꓘꓳ ꓠꓹ ꓟ ꓣꓳ ꓜꓲꓻ ꓡꓯꓽ ꓘꓳ ꓟ ꓔꓯ ꓔꓯ ꓟꓳꓸ ꓐꓯ ꓠꓬ ꓢꓴ ꓡꓰ ꓥꓪ ꓠꓴꓽ ꓟꓲ ꓘꓴꓽ ꓢꓲ ꓠꓲ ꓐꓳ ꓔ ꓟ ꓕꓳ ꓶ ꓗꓪ ꓐꓰ ꓟꓲ ꓐꓯ ꓘꓶꓽ ꓗꓪ ꓐꓰ ꓟꓲ ꓟꓷꓽ ꓠꓷꓹ ꓝꓸ ꓘꓶꓽ ꓗꓪ ꓐꓰ ꓥ ꓟꓲ ꓢꓲ ꓒꓽ ꓬꓯꓼ ꓠꓬꓲ ꓛꓲ ꓡ ꓗꓷꓳ꓿ ꓐꓯˍ ꓟ ꓑ ꓙꓽˍ ꓠꓬ ꓠꓴ ꓪꓽ ꓠꓲꓹ ꓟ ꓔꓯ ꓕꓽ ꓶꓹ ꓡꓱ ꓡꓰ ꓝꓲ ꓙꓽ ꓟꓲ ꓕꓽ ꓙꓽ ꓫꓸ ꓐꓰ ꓘꓶꓸ ꓖꓶ ꓠꓲꓹ ꓫꓵˍ ꓡꓳ꓿ ꓮ ꓡꓲ ꓮꓽ ꓟˍ ꓟꓲ ꓮ ꓡꓲ ꓕꓲ ꓫꓵꓽ ꓗꓪ ꓐꓰˍ ꓟꓲ ꓠꓴ ꓪꓽ ꓔꓯ ꓕꓽ ꓗꓶꓸ ꓟꓶ ꓡꓰ ꓝꓲ ꓢꓲ ꓒꓽ ꓬꓰ-ꓢꓴ ꓡ ꓟ ꓡ ꓗꓷ ꓡꓯ꓾ ꓢ ꓞꓲꓼ ꓡꓰ ꓡ ꓗꓷ ꓡꓯ꓾ ꓗꓳꓸ ꓣꓳ ꓡꓯ꓾ ꓮ ꓟꓶ ꓠ ꓟꓽ ꓙꓳ ꓡꓯ ꓐꓯ ꓠꓲ ꓠꓴ ꓪꓽ ꓔꓯ ꓐꓯ ꓡ ꓥ꓿ ꓕꓲ ꓫꓵꓽ ꓐꓯ ꓘꓶꓽ ꓗꓪ ꓐꓰ ꓠꓴ ꓪꓽ ꓠꓲꓹ ꓟ ꓔꓯ ꓕꓽ ꓶꓹ ꓡꓱ ꓡꓰ ꓝꓲ꓿ ꓪꓴꓸ ꓔ ꓪꓴꓸ ꓗꓪ ꓕꓲ ꓘꓶꓽ ꓐꓯˍ ꓟ ꓖꓶ ꓙꓳˍ꓿ ꓕꓲ ꓕꓲ ꓡꓰ ꓐꓯˍ ꓢ ꓝꓲꓸ ꓟ ꓗꓪ ꓵ ꓢꓯꓼ ꓠꓲ ꓠꓬꓲꓽ ꓕꓲ-ꓢ-ꓡꓳ-ꓠꓲ-ꓬ ꓕꓳ ꓶ ꓠꓬꓲꓽ ꓕꓱ ꓕꓲ ꓝꓲꓸ ꓐꓰ ꓢ ꓝꓲꓸ ꓗꓪ ꓛꓲ ꓕꓱ ꓡꓰ ꓐꓯˍ꓿ ꓮ ꓡꓲꓳ ꓐꓯ ꓠꓬ ꓒꓳꓹ ꓬꓲꓼ ꓙꓰˍ ꓟ ꓦꓬꓼ ꓠꓬꓲ ꓓꓽ ꓟ ꓧꓶꓸ ꓕꓯ ꓛꓲ ꓡ ꓥꓳ꓿ ꓒꓳꓹ ꓬꓲꓼ ꓙꓰˍ ꓟ ꓦꓬꓼ ꓠꓬꓲ ꓓꓽ ꓟ ꓧꓶꓸ ꓕꓯ ꓛꓲ ꓡ ꓥꓳ꓿ ꓖꓳ ꓡꓱ ꓥ ꓟꓲ ꓝꓴꓲ ꓓꓽ ꓟ ꓙꓳ ꓢꓴ ꓟꓶꓽ ꓬꓰˍ ꓟ ꓤ ꓖꓳ ꓕꓲ ꓣꓳ ꓟꓽ ꓟꓳꓸ ꓖꓶ ꓡ ꓕ ꓑꓳꓸ ꓠꓬ ꓢꓲ ꓒꓽ ꓦꓬꓼ ꓠꓬꓲ ꓟꓽ ꓛꓲ ꓡ꓿ ꓬꓰ-ꓢꓴ ꓔꓯ ꓔꓳꓹ ꓒ꓾ ꓙꓲ-ꓢꓴ ꓔꓯ ꓔꓳꓹ ꓒ ꓕꓱ ꓟ ꓟꓽ ꓟꓳꓸ ꓖꓶ ꓡ ꓕ ꓑꓳꓸ ꓠꓬ ꓬꓰ-ꓢꓴ ꓬꓲꓼ ꓡ ꓟꓽ ꓠꓸ ꓢꓲꓽ ꓐꓯˍ꓿ ꓟꓽ ꓟꓳꓸ ꓖꓶ ꓡ ꓢꓲꓽ ꓠꓬꓲꓸ ꓟꓲ ꓗꓪ ꓛꓲ꓿ ꓖꓳ ꓡꓱ ꓥ ꓟꓲ ꓮ ꓕꓽ ꓟꓳꓸ ꓖꓶ ꓡ ꓓꓴ ꓬꓰ꓾ ꓮ ꓕꓽ ꓟꓳꓸ ꓖꓶ ꓡ ꓓꓴ ꓬꓰ꓿ ꓳꓸ ꓟ ꓔꓯ ꓣꓳ ꓔꓱꓹ ꓠꓬꓲ ꓕꓯ ꓠꓬ ꓕꓱ ꓡꓱ ꓐꓯˍ꓿ ꓬꓲ ꓠꓬ ꓢꓲ ꓐꓲ ꓟꓬꓱ ꓔ ꓟ ꓐꓰ ꓪꓴꓸ ꓓꓵ ꓕꓱꓼ ꓓꓴ ꓥ ꓕ ꓑꓳꓸ ꓔꓯ ꓔꓳꓹ ꓢꓲ ꓪꓴ-ꓢ ꓬꓲ ꓢꓲꓽ ꓫꓬ ꓦꓲ ꓗꓪ ꓠꓬꓲꓸ ꓠꓸ ꓢꓲ ꓠꓬꓲ ꓚꓲ ꓛꓬ ꓠꓬ ꓪꓴ-ꓢ ꓥ ꓡꓳ ꓐꓰ ꓚ ꓟꓸ ꓖꓶ ꓢꓲ ꓬꓲ ꓚꓲ ꓛꓬ ꓔꓯ ꓓꓳꓹ ꓟꓴˍ ꓥꓳ꓿ ꓧꓶꓸ ꓕꓯ ꓥꓪ ꓠꓴ ꓪꓽ ꓐꓰ ꓔꓬ ꓕꓯ ꓕꓱ ꓟꓬ ꓫꓵꓽ ꓠꓴ ꓪꓽ ꓔꓯ ꓐꓯ ꓖꓶ ꓗꓷ ꓟ ꓠꓴ ꓪꓽ ꓚꓲꓸ ꓟꓶˍ ꓟ ꓟꓽ ꓥ ꓡ꓿ ꓬꓲ ꓚꓲ ꓛꓲ ꓡ ꓕꓯ ꓢꓲˍ ꓡꓰ ꓟꓳꓸ ꓖꓶ ꓡ ꓠꓹ ꓟ ꓮ ꓟꓶ ꓮꓸ ꓫꓵ ꓡꓰ ꓬꓲ ꓔꓯ ꓗꓽ ꓔ ꓟ ꓠꓴ ꓪꓽ ꓢꓷꓸˍ ꓡꓳ꓿ ꓙꓲ-ꓢꓴ ꓔꓯ ꓔꓳꓹ ꓒ ꓕꓱ ꓟ ꓓꓳ ꓡ ꓟ ꓮꓸ ꓫꓵ ꓟ ꓡꓰ ꓗꓽ ꓠꓬ ꓬꓲ ꓔꓯ ꓗꓽ ꓢꓴ ꓕꓱ ꓟ ꓔꓯ ꓟꓽ ꓣꓳ ꓓꓳ ꓬꓲ ꓕ ꓑꓳꓸ ꓠꓬ ꓓꓳ ꓡ ꓟꓽ ꓠꓸ ꓢꓲꓽ ꓐꓱ ꓫꓵꓽ ꓥ꓿ ꓮ ꓡꓲꓳ ꓐꓯ ꓠꓬ ꓙꓵꓽ ꓗ ꓟꓽ ꓙꓳ ꓟ ꓚꓵ ꓘꓶꓽ ꓠꓬ ꓮ ꓟꓶ ꓡꓰ ꓢꓯꓼ ꓕꓵꓼ ꓔꓬ ꓡꓳ꓿ ꓖꓳ ꓡꓱ ꓥ ꓟꓲ ꓗꓽ ꓔ ꓢꓴ ꓔꓯ ꓟꓽ ꓣꓳ ꓔꓯꓹ ꓙꓰ ꓕ ꓑꓳꓸ ꓖꓳ ꓡꓱ ꓗꓽ ꓔ ꓢꓰꓽ ꓥꓳ꓿ ꓡꓳꓹ ꓬꓰˍ ꓟ ꓦꓬꓼ ꓠꓬꓲ ꓠꓽ ꓛꓲ ꓡ ꓓꓴ ꓬꓰ꓿ ꓳ ꓡꓱ ꓖꓶ ꓬꓲ ꓗꓽ ꓔ ꓟ ꓙꓳˍ ꓥ꓿ ꓟꓸ ꓟꓲ ꓝꓲꓸ ꓕꓱ ꓟ ꓔꓯ ꓐꓯ ꓕꓯ ꓕꓲ ꓐꓱ ꓠꓲꓹ ꓐꓯ ꓠꓽ ꓠꓲ ꓢꓲꓽ ꓫꓬ ꓟ ꓦ ꓔꓯ ꓐꓯˍ ꓥ ꓐꓯˍ꓿ ꓕꓲ ꓐꓱ ꓠꓲꓹ ꓐꓯ ꓠꓽ ꓠꓲ ꓘꓴ ꓜꓲ ꓞꓳ ꓔꓯ ꓐꓯˍ ꓥ ꓐꓯˍ꓿ ꓗꓽ ꓔ ꓢꓴ ꓕꓱ ꓟ ꓟꓽ ꓣꓳ ꓓꓳ ꓙꓰ ꓕ ꓑꓳꓸ ꓠꓽ ꓠꓲ ꓖꓳ ꓣꓳ ꓟ ꓓꓳ ꓡ ꓟꓽ ꓠ ꓐꓯꓳ ꓫꓵ꓿ ꓳ ꓡꓱ ꓐꓯ ꓢꓲꓽ ꓫꓬ ꓟ ꓦ ꓣꓳ ꓓꓳ ꓙꓰ ꓐꓯ ꓠꓽ ꓠꓲ ꓢꓲꓽ ꓫꓬ ꓟ ꓦ ꓟꓲ ꓠꓯ ꓗꓪ ꓟꓽ ꓠꓬꓲ ꓥ꓿ ꓕꓱ ꓟ ꓖꓶ ꓓꓵꓽ ꓙ ꓪꓴꓽ ꓧꓶ ꓓꓴ ꓕꓲ ꓘꓶꓽ ꓙꓳˍ꓿ ꓢꓲꓽ ꓫꓬ ꓟ ꓦ ꓠꓬ ꓟꓲ ꓠꓯ ꓗꓪ ꓔꓬ ꓢꓰꓽ꓿ ꓖꓳ ꓡꓱ ꓥ ꓟꓲ ꓢꓲꓽ ꓫꓬ ꓟ ꓦ ꓗꓪ ꓐꓰ ꓔꓳꓹ ꓠꓷꓼ ꓔ ꓢꓴ ꓪꓴ ꓮꓽ ꓙꓵ ꓔꓯ ꓣꓳ ꓓꓳ ꓙꓰ ꓕꓲ ꓠꓬꓲ ꓟ ꓠꓬ ꓗꓽ ꓔ ꓓꓴ ꓟ ꓖꓳ ꓟ ꓟꓽ ꓙꓳ ꓡꓰ ꓪ꓿ ꓐꓯˍ ꓟ ꓕꓱ ꓟ ꓔꓯ ꓓꓵꓽ ꓙ ꓕꓯ ꓢꓲꓽ ꓫꓬ ꓟ ꓦ ꓐꓰ ꓘꓴ ꓜꓲ ꓞꓳ ꓕꓱ ꓗꓪ ꓔꓱꓹ ꓡꓯꓽ ꓘꓳ ꓞꓹ꓾ ꓔꓱꓹ ꓡꓯꓽ ꓘꓳ ꓞꓹ ꓟ ꓕꓱ ꓟ ꓔꓯ ꓓꓵꓽ ꓙ ꓕꓯ ꓗꓽ ꓔ ꓢꓴ ꓐꓯ ꓕꓯ ꓠꓬ ꓬꓰ-ꓢꓴ ꓔꓯ ꓐꓯ꓾ ꓘꓴ ꓜꓲ ꓞꓳ ꓔꓯ ꓐꓯ꓾ ꓢꓲꓽ ꓫꓬ ꓟ ꓦ ꓠꓲ ꓗꓽ ꓔ ꓟ ꓔꓯ ꓐꓯ꓾ ꓕꓱ ꓗꓪ ꓟꓽ ꓔꓲ ꓢꓲꓽ ꓥ ꓐꓯˍ ꓟ ꓓꓯꓽ ꓢꓲ ꓣꓳ ꓘꓱ ꓙꓰ ꓟꓽ ꓓ꓿ ꓕꓱ ꓡꓱ ꓥ ꓢꓲ ꓖꓳ ꓡꓱ ꓥ ꓢꓲ ꓐꓰ ꓣꓳ ꓐꓯ ꓠꓹ ꓟ ꓠꓽ ꓠꓲ ꓣꓳ ꓖꓶ ꓡꓳꓸ ꓠꓬꓲ ꓠꓹ ꓟ ꓙꓵꓽ ꓪ ꓙꓳˍ꓿ ꓖꓳ ꓡꓱ ꓥ ꓟꓲ ꓔꓶ ꓤ ꓔꓶ ꓐꓯ ꓟꓽ ꓠ꓿ ꓳ ꓡꓱ ꓠꓬꓲ ꓕꓱ ꓡꓱ ꓐꓯ ꓡꓯ꓾ ꓢꓲꓽ ꓫꓬ ꓟ ꓦ ꓥ ꓥꓳ ꓐꓯ ꓠꓽ ꓠꓲ ꓢꓲꓽ ꓫꓬ ꓟ ꓦ ꓡꓰ ꓟ ꓠꓯꓸꓼ ꓗꓪ ꓔꓬ꓾ ꓮ ꓡꓲ ꓟ ꓠꓯꓸꓼ ꓗꓪ ꓔꓬ꓾ ꓣꓳ ꓠꓯꓸꓼ ꓗꓪ ꓔꓬ꓿ ꓢꓲꓽ ꓫꓬ ꓟ ꓦ ꓥꓪ ꓠꓯꓸꓼ ꓗꓪ ꓔꓬ꓿ ꓢꓲꓽ ꓫꓬ ꓟ ꓦ ꓔꓯ ꓪꓴ-ꓢ ꓠꓲ ꓘꓴ ꓔꓯꓹ ꓬꓲꓼ ꓙꓰˍ ꓕꓯ ꓠꓬꓲ ꓥꓪ ꓔꓯ ꓖꓶ ꓘꓴ ꓔꓯꓹ ꓬꓲꓼ ꓙꓰꓳ ꓫꓵ꓿ ꓪꓴꓸ ꓐꓯ ꓥꓪ ꓖꓶ ꓖꓰ ꓓꓴ ꓥꓳ꓿ ꓢꓲ ꓒꓽ ꓬꓰ-ꓢꓴ ꓐꓽ ꓡ ꓟꓵ ꓠꓬꓲ ꓬꓯꓼ ꓡ ꓕꓯ ꓐꓯˍ ꓟ ꓔꓯ ꓮ ꓟꓶ ꓕꓲ ꓑꓹ ꓣꓳ ꓖꓳ ꓟ ꓟꓸ ꓟꓲ ꓝꓲ ꓔꓯ ꓔꓱꓹ ꓠꓬꓲ ꓓꓴ ꓥꓳ꓿ ꓖꓳ ꓡꓱ ꓟꓲ ꓕꓱ ꓗꓪ ꓧꓶꓸ ꓕꓯ ꓔꓲ ꓕꓱ ꓕꓲ ꓕꓳ ꓟ ꓔꓯ ꓡꓳꓸ ꓠꓬꓲ ꓡꓯ꓿ 10 ꓝꓲꓸ ꓗꓪ ꓛꓲ ꓡꓳꓸ ꓠꓬꓲ ꓠꓲ ꓥ꓿ ꓗꓽ ꓔ ꓢꓴ ꓔꓯ ꓟꓽ ꓣꓳ ꓔꓯꓹ ꓙꓰ ꓕ ꓑꓳꓸ ꓬꓲ ꓖꓳ ꓡꓱ ꓗꓽ ꓔ ꓢꓰꓽ ꓥꓳ꓿ ꓮ ꓡꓲ ꓐꓯ ꓠꓬ ꓬꓲ ꓙꓵꓻ ꓟ ꓟꓽ ꓖꓴ ꓬꓰ ꓢꓲ ꓕꓽ ꓡꓱꓸ ꓢꓲ ꓟ ꓮꓽ ꓘꓶꓸ ꓕꓲ ꓦꓶꓽˍ ꓟ ꓮꓽ ꓘꓶꓸ ꓥꓶꓸˍ ꓟ ꓙꓲ-ꓢꓴ ꓔꓯ ꓔꓳꓹ ꓒ ꓖꓳ ꓟ ꓟꓽ ꓓꓳ ꓡ꓿ ꓟꓽ ꓓꓳ ꓡ ꓝꓲ ꓢꓲ ꓮꓸ ꓫꓵ ꓑꓶꓸ ꓓꓴ ꓕꓱ ꓗꓪ ꓟꓲꓽ ꓬꓰ ꓓꓴ ꓙꓳˍ ꓢꓲ ꓥ꓿ ꓕꓱ ꓟ ꓔꓯ ꓔꓯꓹ ꓙꓰ ꓐ ꓠꓽ ꓠꓲ ꓖꓳ ꓟ ꓔꓯ ꓗꓽ ꓔ ꓢꓴ ꓟ ꓟꓽ ꓙꓳˍ ꓬꓰ ꓪ꓿ ꓢꓲꓽ ꓫꓬ ꓟ ꓦ ꓥ ꓡꓰ ꓥ꓾ ꓘꓴ ꓜꓲ ꓞꓳ ꓥ ꓡꓰ ꓥ꓾ ꓣꓳ ꓠꓯꓸꓼ ꓗꓪ ꓬꓰ-ꓢꓴ ꓙꓲ-ꓢꓴ ꓢꓯꓸ ꓔꓬ ꓟ ꓬꓰ-ꓢꓴ ꓪꓽ ꓠꓬꓲˍ ꓟ ꓥ ꓡꓰ ꓥ꓿ ꓖꓳ ꓡꓱ ꓥ ꓟꓲ ꓣꓳ ꓔꓯ ꓔꓯꓹ ꓓꓳ ꓙꓰ ꓗꓸ ꓠꓯꓸ ꓢꓲ ꓗꓪ ꓮꓸ ꓫꓵ ꓒꓬꓱꓼ ꓡ꓿ ꓟꓲ ꓠꓯ ꓗꓪ ꓠꓬ ꓥꓶˍ ꓟ ꓐꓯ ꓖꓴ ꓟꓽ ꓓ ꓓꓳ ꓡ ꓓꓴ ꓬꓰ ꓕꓱ ꓡꓱ ꓐꓯˍ꓿ ꓖꓳ ꓡꓱ ꓠꓬꓲ ꓠꓴ ꓠꓬ ꓥꓪ ꓠꓬ ꓗꓸ ꓠꓯꓸ ꓢꓲ ꓗꓪ ꓞꓰꓻ ꓓꓰꓽ ꓡꓰ ꓞꓰꓻ ꓔꓲꓸ ꓢꓴ ꓕꓽ ꓗꓷ ꓡꓰ ꓝꓲ꓿ ꓗꓸ ꓠꓯꓸ ꓢꓲ ꓗꓪ ꓠꓬꓹ ꓦꓲ ꓢꓴ ꓕꓲ ꓜꓴꓻ ꓟ ꓕꓽ ꓗꓷ ꓡꓰ ꓝꓲ ꓐꓰ ꓢꓲ ꓒꓽ ꓬꓰ-ꓢꓴ ꓠꓬ ꓣꓳ ꓔꓯ ꓮꓽ ꓟꓬꓹ ꓖ ꓗꓪ ꓕꓱ ꓡꓱ ꓘꓶꓸ ꓖꓶˍ꓿ 8 ꓝꓲꓸ ꓗꓪ ꓕꓱ ꓡꓱ ꓐꓯˍ꓿ ꓖꓳ ꓗꓸ ꓠꓯꓸ ꓠꓬ ꓙꓵꓽ ꓗ ꓟꓽ ꓙꓳ ꓢꓴ ꓖꓳ ꓕꓲ ꓣꓳ ꓟꓳꓸ ꓖꓶ ꓡ ꓥꓳ ꓐꓯˍ꓿ ꓙꓵꓽ ꓗ ꓟꓽ ꓙꓳ ꓢꓴ ꓬꓲ ꓡꓲꓽ ꓟꓽ ꓛꓳ ꓢꓴ ꓖꓳ ꓕꓲ ꓣꓳ ꓓꓳ ꓡ ꓥ꓿ ꓬꓲ ꓓꓳ ꓡ ꓕꓯ ꓥꓶˍ ꓟ ꓮꓽ ꓟꓬꓹ ꓓꓳ ꓡ ꓥ꓿ ꓖꓳ ꓡꓱ ꓥ ꓟꓲ ꓢꓲ ꓒꓽ ꓬꓰ-ꓢꓴ ꓡ ꓕꓯ ꓢꓲ ꓒꓽ ꓟꓷꓽ ꓠꓷꓹ ꓗꓪ ꓐꓰ ꓓꓳ ꓡ ꓟ ꓢꓯꓼ ꓐꓰ ꓬꓲ ꓐꓱ ꓡꓱ ꓡꓱˍ ꓟ ꓐꓰ ꓙꓵꓽ ꓗ ꓟꓽ ꓙꓳ ꓢꓴ ꓖꓳ ꓕꓲ ꓣꓳ ꓔꓯ ꓟꓶꓽ ꓬꓲ ꓝꓲˍ ꓥꓳ꓿ ꓖꓳ ꓟ ꓬꓲ ꓟꓶꓽ ꓗꓪ ꓐꓯꓳ ꓫꓵꓽ ꓥ꓿ ꓗꓽ ꓔ ꓢꓴ ꓟ ꓔꓯ ꓣꓳ ꓓꓳ ꓙꓰ ꓗꓸ ꓠꓯꓸ ꓢꓲ ꓗꓪ ꓬꓰ-ꓢꓴ ꓕꓲ ꓧꓪꓹ ꓡ ꓢꓲ ꓠꓲ ꓥꓶˍ ꓟ ꓖꓳ ꓟ ꓔꓯ ꓟꓶꓽ ꓬꓲ ꓝꓲˍ ꓥꓳ꓿ ꓙꓵꓽ ꓗ ꓖꓳ ꓟ ꓙꓵꓽ ꓗ ꓟꓽ ꓙꓳ ꓢꓴ ꓖꓳ ꓕꓲ ꓣꓳ ꓡ ꓠꓬ ꓪꓽ ꓠꓬꓲˍ ꓟ ꓐꓰ ꓢꓷꓸ ꓡꓰ ꓓꓴˍ ꓐꓰ ꓗꓶꓸˍ ꓟ ꓓꓵꓽ ꓙꓽ ꓟꓶ ꓓꓴ ꓮꓽ ꓙꓵ ꓡꓱꓸꓼ ꓜꓱꓽ ꓢꓲ ꓢꓹ ꓓꓯ ꓟꓲꓽ ꓬꓰˍ ꓥꓳ ꓐꓯ꓿ ꓢ-ꓓꓯ ꓟꓲꓽ ꓬꓰ ꓢꓴ ꓠꓬ ꓥꓶˍ ꓟ ꓡꓰ ꓖꓶ ꓟꓽ ꓥ꓿ ꓮꓸ ꓫꓵ ꓜꓴꓻˍ ꓐꓯ ꓢ ꓫꓵ ꓕꓲ ꓗꓪ ꓐꓯ ꓣꓳ ꓔꓯ ꓟꓸ ꓛꓲ ꓠꓹ ꓟ ꓐꓱ ꓐ ꓡ ꓥꓳ ꓐꓯ ꓠꓽ ꓠꓲ ꓕꓱ ꓟ ꓖꓶ ꓠꓲ ꓟꓲ-ꓢ-ꓬ ꓥ ꓢꓲ ꓕꓱ ꓟ ꓖꓶ ꓠꓲ ꓚꓬꓴ ꓢꓲ ꓒꓽ ꓟ ꓥ ꓢꓲ ꓐꓯ ꓠꓲ ꓕꓱ ꓟ ꓗꓸ ꓠꓯꓸ ꓖꓼ ꓗꓹ ꓬꓲ ꓡꓯ꓾ ꓕꓱ ꓟ ꓖꓼ ꓠꓬꓲ ꓪꓽ ꓠꓬꓲˍ ꓡꓯ꓾ ꓕꓱ ꓠꓬꓲ ꓟꓽ ꓐꓯ ꓢꓲ ꓠꓲ ꓧꓳꓽ ꓪꓴꓸ ꓙꓰ ꓠꓹ ꓟ ꓐꓱ ꓟꓲꓽ ꓮꓽ ꓟꓯꓹ ꓬꓰ ꓡ ꓥ ꓐꓯ꓿ ꓪꓽ ꓠꓬꓲ ꓙꓵꓽ ꓗ ꓟꓽ ꓙꓳ ꓢꓴ ꓖꓳ ꓕꓲ ꓣꓳ ꓡ ꓠꓬ ꓡꓰ ꓬꓰ ꓪꓽ ꓠꓬꓲˍ ꓟ ꓟꓲꓽ ꓬꓰ ꓥ꓿ ꓮ ꓡꓲ ꓫꓵꓽ ꓪꓽ ꓠꓬꓲˍ ꓟ ꓟꓲꓽ ꓬꓰ ꓮꓽ ꓧꓪꓹ ꓫꓵꓻ ꓢꓴ ꓔꓯ ꓢꓯꓸ ꓬꓲꓼ ꓡ ꓝꓲꓳ ꓫꓵꓽ ꓢꓷꓸ ꓡꓰ ꓓꓴ ꓬꓰˍ ꓥ꓿ ꓕꓲ ꓫꓵꓽ ꓫꓬꓹ ꓮꓸ ꓙꓬ ꓓꓯꓽ ꓢꓲ ꓙ ꓖꓴ ꓫꓱꓹ ꓫꓵꓽ ꓢꓷꓸ ꓡꓰ ꓓꓴ ꓖꓶ ꓢ-ꓓꓯ ꓢꓯꓼ ꓘꓳ ꓚꓳ ꓠꓲ ꓬꓰ ꓡ ꓥꓳ ꓡꓳꓹ ꓬꓰˍ ꓟ ꓦꓬꓼ ꓠꓬꓲ ꓗꓪ ꓗꓶꓸˍ ꓟ ꓓꓵꓽ ꓙꓽ ꓟꓶ ꓓꓴ ꓮꓽ ꓙꓵ ꓡꓱꓸꓼ ꓜꓱꓽ ꓢꓲ ꓢ-ꓓꓯ ꓟꓲꓽ ꓥ ꓐꓯˍ ꓥ꓿ ꓣꓳ ꓔꓯ ꓚꓬꓴ ꓟꓶ ꓠꓹ ꓟ ꓣꓳ ꓔꓯ ꓪꓴ-ꓢ ꓐꓰ ꓧꓳꓹ ꓡꓰ ꓝꓲˍ ꓟ ꓬꓰ-ꓢꓴ ꓙꓲ-ꓢꓴ ꓔꓯ ꓟꓳꓸ ꓬꓲ ꓙ ꓖꓴ ꓖꓴ ꓟꓳꓸ ꓖꓶˍ ꓟ ꓟꓲꓽ ꓕꓲ ꓫꓵꓽ ꓡꓰ ꓟꓽ ꓬꓰ ꓡ꓿ ꓢ-ꓓꓯ ꓟꓲꓽ ꓬꓰ ꓡ ꓥ꓿ ꓝꓮꓲ ꓬꓲ ꓠꓬ ꓥꓶˍ ꓟ ꓐꓰ ꓗꓶꓸˍ ꓟ ꓮꓽ ꓙꓵ ꓜꓱꓽ ꓢꓲ ꓟꓶꓽ ꓬꓰ ꓔꓬ ꓢꓴ ꓐꓴ ꓔꓯ ꓧꓳꓽ ꓪꓴꓸ ꓙꓰˍ ꓥꓳ꓿ ꓟꓶꓽ ꓡꓰ ꓔꓬ ꓢꓴ ꓐꓴ ꓔꓯ ꓧꓳꓽ ꓪꓴꓸ ꓙꓰˍ ꓥꓳ꓿ ꓖꓳ ꓡꓱ ꓟꓲ ꓢꓯꓼ ꓟꓬ ꓟꓶ ꓠꓹ ꓟ ꓚꓱꓹ ꓗꓪ ꓪꓴ-ꓢ ꓔꓯ ꓠꓲꓹ ꓠꓵ ꓢꓴ ꓔꓯ ꓠꓽ ꓠꓲ ꓕꓽ ꓧꓳꓽ ꓪꓴꓸ ꓙꓰ ꓝꓲ꓿ ꓮ ꓟꓶ ꓗꓪ ꓐꓰˍ ꓟꓲ ꓡꓯꓼ ꓫꓵ ꓬꓲ ꓟꓲꓽ ꓬꓰˍ ꓟ ꓓꓳ ꓡ ꓔꓬ ꓛꓳ ꓒꓯꓹ ꓐꓴ ꓧꓶꓸ ꓕꓯ ꓬꓲ ꓟꓬ ꓟꓽ ꓘꓳ ꓫꓵꓽ ꓮ ꓟꓶ ꓒꓬꓱꓼ ꓡ ꓔꓬ ꓮꓽ ꓟꓲ ꓕꓲ ꓠꓬꓲ ꓟ ꓫꓵꓽ ꓟꓯꓸ ꓕꓲ ꓟ ꓗꓷ ꓡ ꓪ ꓐꓯ ꓕꓽ ꓮꓲ-ꓣ-ꓡꓯꓸ ꓗꓪ ꓠꓽ ꓠꓲ ꓜꓽ ꓠꓱ ꓗꓳ ꓓꓱꓽ ꓗꓪ ꓙꓳ ꓡꓰ ꓕꓯ ꓜꓽ ꓠꓱ ꓧꓳꓹ ꓓꓻ ꓧꓳꓹ ꓟꓽ ꓓꓻ ꓐꓯ ꓕꓽ ꓗꓴꓷꓼ ꓗꓪ ꓧꓶꓸ ꓕꓯ ꓠꓽ ꓠꓲ 84 ꓘꓳꓼ ꓗꓪ ꓠꓽ ꓠꓲ ꓜꓽ ꓠꓱ ꓟ ꓠꓽ ꓮ ꓡꓲ ꓥ ꓡꓰ ꓧꓳꓹ ꓟꓽ ꓓ꓿ ꓬꓲ ꓟ ꓢꓯꓼ ꓟꓬ ꓙꓲ ꓣꓳ ꓟ ꓥ ꓠꓬ ꓜꓽ ꓠꓱ ꓔꓯ ꓧꓳꓹ ꓟ ꓬꓰ ꓟꓽ ꓓ ꓐꓱ ꓫꓵ꓿ ꓮꓽ ꓟꓲ ꓕꓲ ꓪꓽ ꓟꓯꓸ ꓗꓷ ꓡ ꓕꓽ ꓮ ꓠꓬ 10 ꓑꓶ ꓢꓯꓼ ꓗꓪ ꓧꓪꓸ ꓡꓰ ꓥ ꓢꓶ ꓮ ꓡꓲ ꓧꓳꓽ ꓡꓰ ꓧꓳꓹ ꓓ ꓥ ꓐꓯˍ ꓟ ꓔꓯ ꓥꓪ ꓠꓴꓽ ꓪꓽ ꓥ ꓐꓯ ꓢꓴ ꓟ ꓠꓲ ꓮ ꓡꓲ ꓟꓯꓸ ꓗꓷ ꓡ ꓕꓽ ꓪꓴꓸ ꓕꓲ ꓜꓴꓻ ꓟ ꓧꓪꓸ ꓬꓰ ꓪ꓿ ꓟꓯꓸ ꓗꓷ ꓟ ꓗ ꓒ-ꓡꓲ-ꓟꓯꓼ ꓗꓪ ꓕꓲ ꓘꓶꓽ ꓠꓬꓲꓽ ꓟ ꓠꓽ ꓠꓲ ꓙꓵꓽ ꓗ ꓠꓽ ꓠꓲ ꓟꓽ ꓛꓱꓼ ꓡ ꓢꓲ ꓙꓵꓽ ꓗ ꓟ ꓮ ꓡꓲ ꓕꓲ ꓕꓳꓸ ꓗꓪ ꓗ ꓕꓶꓻ ꓡ ꓓꓴ ꓥ ꓐꓯ ꓓꓴ ꓟ ꓪꓴꓸ ꓡꓰ ꓖꓶ ꓪꓴꓸ ꓔꓴ ꓬꓰ ꓪ ꓐꓯ ꓫꓵ꓿ ꓮꓽ ꓠꓱ ꓟꓶꓽ ꓠꓱ ꓗꓪ ꓚꓳ ꓠꓬꓲꓸ ꓟꓲ ꓗꓪ ꓛꓲ ꓜꓽ ꓠꓱ ꓟꓽ ꓦꓵ ꓡ ꓢꓴ ꓔꓯ ꓠꓽ ꓢꓰꓼ ꓟꓽ ꓓ ꓢꓲ ꓐꓯˍ ꓡꓰ꓿ ꓮ ꓟꓶ ꓠꓽ ꓠꓲ ꓗꓴꓷꓼ ꓮꓽ ꓙꓵ ꓡꓰ ꓠꓲ ꓜꓽ ꓠꓱ ꓖꓶ ꓧꓳꓹ ꓓ ꓥ ꓢꓰꓼ ꓓ ꓥ ꓟꓽ ꓦꓵ ꓡ ꓕꓽ ꓡꓰ ꓢꓰꓼ ꓓ ꓥ ꓐꓯ ꓓꓴ ꓟ ꓠꓽ ꓮ ꓟꓶ ꓬꓲ ꓟꓶꓽ ꓕꓲ ꓗꓴꓷꓼ ꓟ ꓟꓲ ꓔꓲ ꓥꓳ꓾ ꓮꓲ-ꓣ-ꓡꓯꓸ ꓟ ꓥꓳ꓿ ꓟꓰ ꓗꓴꓷꓼ ꓟꓵꓽ ꓗꓪ ꓕꓱ ꓟ ꓧꓶꓸ ꓕꓯ ꓡꓰ ꓙꓵꓽ ꓗ ꓟ ꓓꓳ ꓡ ꓖꓴ ꓪ꓿ ꓞꓳ ꓤ ꓮ ꓡꓲ ꓟꓶ ꓬꓰ ꓪ ꓐꓱ ꓫꓵ꓿ ꓮ ꓟꓶ ꓙꓵꓽ ꓗ ꓟꓽ ꓫꓱꓹ ꓡꓯꓽ ꓘꓳ ꓓꓴ ꓟ ꓓꓵꓽ ꓙ ꓠꓯ ꓡ ꓞꓳ ꓕꓲ ꓣꓳ ꓞꓳ ꓥꓶ ꓕꓲ ꓟ ꓡ ꓛꓴ ꓔꓯꓹ ꓢꓲ ꓟꓽ ꓥ ꓬꓲ ꓕꓽ ꓐꓶ ꓡꓳ ꓐꓯ ꓡꓯ꓿ ꓤ ꓟꓶ ꓤ ꓕꓲ ꓣꓳ ꓔꓯ ꓐꓶ ꓜꓯꓼ ꓡꓰ ꓤ ꓠꓱ ꓗꓳ ꓓꓱ ꓠꓬꓲ ꓔꓱꓹ ꓙꓳ ꓐꓯ ꓡꓯ꓿ ꓬꓲ ꓤ ꓠꓱ ꓦ ꓐ ꓢ ꓟ ꓥ ꓡꓰ ꓥ꓾ ꓦ ꓐ ꓛꓳꓼ ꓟ ꓥ ꓡꓰ ꓥ꓾ ꓗꓳ ꓓꓱ ꓗꓪ ꓙꓳ ꓪ ꓤ ꓠꓱ ꓕꓱ ꓟ ꓬꓲ ꓟ ꓟ ꓔꓯ ꓐꓶ ꓢꓲ ꓫꓵꓻ ꓕꓽ ꓠꓬꓲ ꓣꓳ ꓔꓯ ꓢꓰꓼ ꓝꓴꓲ ꓬꓲ ꓔꓯ ꓖꓴˍ ꓥ꓿ ꓠꓬꓲ ꓣꓳ ꓔꓯ ꓢꓰꓼ ꓠꓹ ꓟ ꓝꓴꓲ ꓖꓶˍ ꓥ꓿ ꓮꓸ ꓫꓵ ꓑꓶꓸ ꓓꓴ ꓖꓶˍ ꓦꓲ ꓟ ꓗꓪ ꓙꓳ ꓢꓴ ꓟ ꓖꓶ ꓞꓳ ꓤ ꓥ꓾ ꓦꓲ ꓟ ꓗꓪ ꓙꓳ ꓢꓴ ꓟ ꓖꓶ ꓢꓯꓼ ꓟꓬ ꓙꓳ ꓢꓴ ꓥ ꓐꓯ ꓓꓴ ꓟ ꓮꓽ ꓠꓱ ꓕꓯ ꓡꓰ ꓣꓷꓠꓸ ꓔ ꓪꓳ ꓫꓵ꓿ ꓗꓴꓷꓼ ꓔꓶ ꓡ ꓕ ꓑꓳꓸ ꓣꓷꓠꓸ ꓡ ꓪꓳ ꓫꓵ꓿ ꓗꓷ ꓡꓰ ꓐꓰ ꓡꓳꓹ ꓬꓰ ꓟ ꓠꓬꓲ ꓠꓬꓲ ꓛꓲ ꓡ ꓕꓽ ꓡꓰ ꓐꓯ꓿ ꓦꓲ ꓟ ꓗꓪ ꓙꓳ ꓓꓴ ꓟ ꓠꓽ ꓠꓲ ꓟꓽ ꓦꓵ ꓡ ꓢꓲ ꓫꓬ ꓠꓲ ꓞꓳ ꓤ ꓚꓬꓹ ꓟꓽ ꓠ ꓢꓲ ꓞꓳ ꓤ ꓟꓽ ꓥ ꓐꓯ ꓪꓳ ꓫꓵ꓿ ꓳ ꓐꓯ ꓠꓴ ꓡꓰ ꓟꓽ ꓦꓵ ꓡ ꓕꓽ ꓕꓱ ꓗꓪ ꓟ ꓟꓽ ꓠꓬ ꓠꓴ ꓡꓰ ꓞꓳ ꓤ ꓟꓽ ꓒꓬꓱꓼ ꓡ ꓬꓲ ꓒꓬꓱꓼ ꓒꓬꓱꓼ ꓡ ꓠꓲ ꓪꓴꓸ ꓡꓰ ꓖꓶ ꓠꓲ ꓟꓽ ꓦꓵ ꓡ ꓢꓲ ꓕꓽ ꓠꓯꓹ ꓢꓰꓼ ꓓ ꓥ꓿ ꓕꓱ ꓕꓱ ꓡꓰ ꓔꓯ ꓢꓲ ꓖꓰ ꓗꓹ ꓣꓳ ꓫꓵ꓿ ꓮ ꓪꓯꓼ ꓜꓽ ꓤ ꓟ ꓟꓽ ꓦꓰꓼ ꓡ ꓕꓽ ꓮ ꓪꓯꓼ ꓬꓲ ꓟ ꓟ ꓔꓯ ꓠꓯ ꓞꓲꓼ ꓗꓸ ꓢꓲ ꓠꓲ ꓮꓽ ꓙꓵ ꓧꓳꓹ ꓫꓵ ꓞꓲ ꓐꓯ ꓥ ꓟ ꓠꓽ ꓠꓲ ꓙꓱꓽ ꓤ ꓟ ꓤ ꓔꓯ ꓫꓸ ꓟꓴ ꓫꓸ ꓚꓬ ꓬꓰ ꓢꓴ ꓐꓯ ꓢꓲ ꓠꓲ ꓕꓳ ꓦꓬꓼ ꓡꓳꓽ ꓡ ꓢꓲ ꓥ꓿ ꓙꓱꓽ ꓤ ꓟ ꓤ ꓔꓯ ꓢꓰꓼ ꓕꓽ ꓠꓲ ꓕꓳ ꓦꓬꓼ ꓡꓳꓽ ꓡ ꓢꓲ ꓥ꓿ ꓮ ꓟꓶ ꓞꓳ ꓤ ꓔꓯ ꓢꓰꓼ ꓕꓽ ꓠꓲ ꓕꓳ ꓦꓬꓼ ꓡꓰ ꓟꓽ ꓡꓳ꓿ ꓝꓴꓲ ꓡꓰ ꓟꓽ ꓢꓪ꓿ ꓡꓳꓹ ꓬꓰ ꓟ ꓠꓬꓲ ꓠꓬꓲ ꓗꓪ ꓠꓽ ꓞꓳ ꓤ ꓔꓯ ꓧꓳꓽ ꓪꓴꓸ ꓙꓰ ꓐ ꓡ ꓟ ꓠꓽ ꓦ ꓡꓱ ꓢꓴ ꓡꓰ ꓠꓲ ꓪꓴꓸ ꓡꓰ ꓙꓵꓽ ꓗ ꓗꓪ ꓪꓴꓸ ꓡꓰ ꓐꓯꓳ ꓡꓯ꓾ ꓮꓸ ꓫꓵ ꓖꓶ ꓟꓽ ꓛꓵ ꓐꓯꓳ ꓡꓯ꓾ ꓝꓴꓲ ꓟꓽ ꓙꓳ ꓐꓯꓳ ꓡꓯ ꓐꓯ꓾ ꓪꓴ-ꓢ ꓕꓳ ꓗꓪ ꓙꓳ ꓓꓴ ꓟ ꓔꓯ ꓠꓽ ꓠꓲ ꓡꓳ ꓩꓴ ꓢꓲ ꓠꓲ ꓪꓴ-ꓢ ꓙꓵꓽ ꓗ ꓔꓯ ꓠꓽ ꓠꓲ ꓶꓹ ꓩꓴ ꓢꓲ ꓠꓲ ꓞꓳ ꓤ ꓠꓲ ꓔꓶ ꓔ ꓟ ꓙꓵꓽ ꓗ ꓕꓱ ꓟ ꓔꓯ ꓛꓳ ꓡ ꓕꓯ ꓢ-ꓓꓯ ꓚꓴ ꓬꓲ ꓕꓱ ꓟ ꓡꓯꓼ ꓫꓵ ꓕꓱ ꓡꓱ ꓓꓵꓽ ꓡ ꓔꓬ ꓓꓴ ꓟ ꓣꓳ ꓕꓱ ꓡꓱ ꓡꓳꓸ ꓟꓳˍ ꓥ꓿ ꓡꓳꓹ ꓬꓰˍ ꓟ ꓦꓬꓼ ꓠꓬꓲ ꓗꓪ ꓬꓲ ꓠꓬ ꓥꓶˍ ꓟ ꓐꓰ ꓗꓶꓸˍ ꓟ ꓮꓽ ꓙꓵ ꓣꓱꓽ ꓢꓲ ꓟꓶꓽ ꓬꓰ ꓔꓬ ꓢꓴ ꓐꓴ ꓔꓯ ꓧꓳꓽ ꓪꓴꓸ ꓙꓰˍ ꓥꓳ꓿ ꓬꓲ ꓪꓽ ꓟꓶꓽ ꓬꓰ ꓔꓬ ꓟ ꓠꓬ ꓚꓬꓴ ꓟꓶ ꓓꓴ ꓔꓱꓹˍ ꓟ ꓔꓯ ꓟꓽ ꓠꓵ ꓟ ꓘꓳ ꓣꓴˍ ꓠꓬꓲ ꓥ ꓡꓳ꓿ ꓚꓬꓴ ꓟꓶˍ ꓟ ꓔꓯ ꓢꓯꓼ ꓟꓬ ꓕꓱ ꓟ ꓔꓯ ꓟꓽ ꓠꓵ ꓟꓽ ꓚ ꓟꓽ ꓛꓵ ꓥ ꓠꓽ ꓜꓱꓽ ꓟꓽ ꓜꓯꓼ ꓥ ꓠꓽ ꓝꓴꓲ ꓟꓽ ꓙꓳˍ ꓐꓯ ꓢꓲ ꓶꓹ ꓩꓴ ꓢꓴ ꓕꓲ ꓜꓴꓽ ꓟ ꓥ ꓪ꓿ ꓠꓬꓲꓸ ꓟꓲ ꓘꓴ ꓓꓵꓽ ꓞꓳ ꓠꓯꓸꓼ ꓗꓪ ꓡꓯꓼ ꓫꓵ ꓡꓯꓼ ꓫꓵ ꓕꓱ ꓟ ꓚꓲꓸ ꓓꓵꓽ ꓡ ꓠꓬ ꓥ꓿ ꓮ ꓟꓶ ꓣꓳ ꓙꓲ-ꓢꓴ ꓢꓲ ꓤ ꓐꓴ ꓗꓳ ꓡꓳ ꓗꓪ ꓡꓯꓼ ꓫꓵ ꓕꓲ ꓖ ꓕꓲ ꓘꓴ ꓓꓵꓽ ꓞꓳ ꓖꓶ ꓟꓬꓽ ꓡ ꓔꓬ ꓥ꓿ ꓕꓱ ꓟ ꓠꓽ ꓝꓴꓲ ꓖꓶ ꓟꓽ ꓥ ꓛꓷꓹ ꓐꓯ ꓠꓲ ꓐꓯ ꓢꓴ ꓐꓯ ꓖꓳ ꓡꓱ ꓥ ꓟꓲ ꓕꓱ ꓟ ꓠꓽ ꓬꓰ ꓟꓽ ꓓ ꓐꓯ ꓢꓲ ꓮ ꓟꓶ ꓟꓯꓼ ꓗꓴꓷꓼ ꓪ ꓔꓲ ꓫꓵꓽ ꓕꓲ ꓣꓳ ꓟ ꓠꓽ ꓠꓲ ꓮ ꓡꓲ ꓗꓪ ꓛꓲ ꓢꓯꓼ ꓟꓬ ꓔꓯ ꓚꓬꓴ ꓠꓹ ꓟ ꓟꓽ ꓦꓵ ꓡ ꓢꓰꓽ ꓢꓴ ꓔꓯ ꓚꓬꓴ ꓠꓹ ꓟ ꓬꓰ ꓐꓯ ꓕꓽ ꓠꓽ ꓠꓲ ꓕꓲ ꓟꓵ ꓕꓲ ꓟꓵ ꓗꓪ ꓔꓳꓹ ꓙ ꓟ ꓒꓴ ꓧꓪꓽ ꓒꓴ ꓒꓴ ꓦꓰꓼ ꓔꓴ ꓡ ꓖꓶˍ ꓥ꓿ ꓧꓪꓽ ꓒꓴ ꓒꓴ ꓐꓱ ꓫꓬ ꓕꓯ ꓒꓴ ꓔꓯ ꓟꓽ ꓐꓯˍ ꓟ ꓦꓰꓼ ꓔꓴ ꓡ ꓟ ꓢ ꓞꓲ ꓟ ꓠꓲ ꓟꓬꓽ ꓒꓴ ꓕꓽ ꓠꓲ 24 ꓟꓶ 25 ꓟꓶ ꓡ ꓐꓯ ꓔ ꓠꓽ ꓠꓲ 25 ꓟꓶ ꓪ ꓐꓯ ꓠꓽ ꓔ ꓥꓳ꓿ ꓪꓴꓸ ꓟ ꓠꓽ ꓠꓲ ꓪ ꓠꓽ ꓠꓲ ꓟꓲ-ꓡꓲ-ꓬꓴ ꓢꓲ ꓥ꓾ ꓕꓱ ꓟ ꓠꓽ ꓐꓲ-ꓡꓲ-ꓬꓴ ꓢꓲ ꓥ꓿ ꓪꓴꓸ ꓠꓬꓲ ꓟ ꓒꓴ ꓟ ꓟꓲ ꓠꓯ ꓟ ꓗꓴꓷꓼ ꓗꓪ ꓕꓲ ꓘꓳꓼ ꓡꓰ ꓕꓲ ꓘꓳꓼ ꓗꓪ ꓕꓱ ꓡꓰ ꓐꓹ ꓧꓳꓽ ꓢꓲ ꓠꓲ ꓮꓽ ꓘꓶꓸ ꓫꓸ ꓢꓴ ꓔꓯ ꓬꓰ ꓙ ꓠꓬꓲ ꓥ꓿ ꓮ ꓟꓶ ꓮ ꓡꓲ ꓕꓲ ꓘꓶꓽ ꓪ ꓔꓲ ꓒ ꓟ ꓠꓲ ꓐꓯ ꓓꓳ ꓡ ꓥ ꓐꓯ ꓕꓽ ꓠꓴ ꓪꓽ ꓟꓵꓽ ꓗꓪ ꓤ ꓠꓱ ꓔꓯ ꓧꓳꓹ ꓩꓴ ꓠꓹ ꓟ ꓐꓱ ꓶ ꓕꓱ ꓟ ꓔꓯ ꓢꓯꓼ ꓖꓶ ꓟ ꓠꓽ ꓠꓲ ꓟꓽ ꓬꓰ ꓙ ꓐꓯ ꓫꓵ꓿ ꓓꓶ ꓩꓴ ꓓꓴ ꓥ ꓐꓯ ꓫꓵ꓿ ꓮ ꓕꓯ ꓖꓳ ꓜꓴꓻ ꓟ ꓠꓽ ꓠꓲ ꓖꓯ ꓥꓪ ꓠꓴꓽ ꓗꓴꓷꓼ ꓔꓯ ꓬꓰ ꓙ ꓓꓴ ꓟ ꓕꓲ ꓩꓴ ꓪꓴꓸ ꓡꓰ ꓖꓶ ꓤ ꓠꓱ ꓧꓳꓹ ꓓꓴ ꓟ ꓔꓯ ꓖꓶ ꓠꓲ ꓕꓲ ꓩꓴ ꓕꓱ ꓡꓰ ꓩꓯ-ꓟꓲ-ꓡꓲ ꓒ-ꓡꓯ-ꓠꓲ ꓐꓯ ꓫꓵ꓿ ꓖꓳ ꓟ ꓔꓯ ꓖꓶ ꓥꓪ ꓠꓴꓽ ꓞꓲ ꓐꓱ ꓕꓲ ꓐꓱ ꓥ꓾ ꓞꓲ ꓐꓱ ꓠꓬꓲꓽ ꓐꓱ ꓥ꓾ ꓪꓴꓸ ꓟ ꓔꓯ ꓖꓶ ꓥꓪ ꓠꓴꓽ ꓬꓰ ꓙ ꓬꓰ ꓙ ꓟꓽ ꓓ꓿ ꓪꓴꓸ ꓡꓰ ꓬꓰ ꓙ ꓐꓯ ꓠꓽ ꓠꓲ ꓖꓳ ꓦꓰꓼ ꓐꓱ ꓟ ꓖꓶ ꓠꓴ ꓔꓯ ꓟꓽ ꓖꓴ ꓪ꓿ ꓐꓯ ꓢꓲ ꓟꓰ ꓗꓴꓷꓼ ꓪ ꓔꓲ ꓠꓽ ꓠꓲ ꓗꓳꓸ ꓡ ꓟ ꓟꓰ ꓗꓴꓷꓼ ꓟꓵꓽ ꓗꓪ ꓟ ꓪ ꓔꓲ ꓮ ꓡꓲ ꓕꓲ ꓣꓳ ꓟ ꓢꓲ ꓟꓽ ꓞꓲ ꓟꓽ ꓦꓵꓻ ꓡ ꓢꓰꓽ ꓟ ꓤ ꓠꓱ ꓐꓴ ꓔꓯ ꓚꓬꓴ ꓟꓲꓽ ꓬꓰ ꓢꓴ ꓟ ꓠꓬ ꓪ ꓔꓲ ꓕꓱ ꓕꓲ ꓣꓳ ꓟ ꓠꓬ ꓮ ꓟꓶ ꓕꓲ ꓘꓳ ꓕꓲ ꓐꓶꓽ ꓛꓲ ꓡꓰ ꓡꓰ ꓟꓽ ꓙꓳ ꓢꓲꓽ ꓟ ꓗꓪ ꓕꓱ ꓠꓬ ꓛꓲ ꓢꓯꓼ ꓕꓵꓼ ꓔꓴ ꓡ ꓪ꓿ ꓬꓲꓼ ꓤ ꓠꓬꓲ ꓤ ꓐꓴ ꓥꓶˍ ꓟ ꓓꓳ ꓡ ꓥ ꓟꓲ ꓙꓲˍ ꓟ ꓗꓪ ꓦꓰꓼ ꓢꓴ ꓙꓳˍ꓾ ꓙꓲˍ ꓟ ꓗꓪ ꓦꓰꓼ ꓢꓴ ꓔꓯ ꓔ ꓢꓲ ꓠꓲ ꓮ ꓟꓶ ꓮꓽ ꓘꓶꓸ ꓠꓲꓹ ꓡꓱ ꓡ ꓔꓬ꓿ ꓖꓳ ꓡꓱ ꓥ ꓟꓲ ꓕꓱ ꓟ ꓕꓲ ꓑꓹ ꓤ ꓐꓱ ꓶ ꓢꓯꓼ ꓦ ꓠꓹ ꓟ ꓐꓱ ꓶ ꓕꓲ ꓟ ꓥ ꓪ꓿ ꓮꓸ ꓫꓵ ꓑꓶꓸ ꓓꓴ ꓡꓳꓹ ꓬꓰˍ ꓟ ꓦꓬꓼ ꓠꓬꓲ ꓗꓪ ꓡꓰ ꓐꓯ ꓪ ꓜꓲ ꓪ ꓜꓲ ꓥꓶˍ ꓟ ꓔꓯ ꓢꓲ ꓕꓱ ꓡꓱ ꓟꓬꓽ ꓬꓰ ꓠꓹ ꓬꓲ ꓚꓱꓹ ꓙꓳˍ ꓥ꓿ ꓬꓲ ꓟꓶꓽ ꓡꓱ ꓬꓰˍ ꓟ ꓠꓽ ꓠꓲ ꓘꓴ ꓜꓲ ꓞꓳ ꓮ ꓟꓶ ꓟꓰ ꓗꓴꓷꓼ ꓪ ꓔꓲ ꓒ ꓟ ꓖꓶ ꓠꓴ ꓢꓪꓽ ꓠꓬꓲ ꓠꓯ ꓙꓲˍ ꓟ ꓔꓯ ꓐꓳ ꓗꓪ ꓗꓽ ꓗꓽ ꓦꓰꓼ ꓢꓴ ꓕꓱ ꓟ ꓬꓰ-ꓢꓴ ꓬꓲꓼ ꓡ ꓢꓲ ꓞꓼ ꓐꓰ ꓧꓳꓽ ꓓꓳ ꓙꓰ ꓐꓯ ꓠꓽ ꓠꓲ ꓟꓰ ꓗꓴꓷꓼ ꓪ ꓔꓲ ꓒ ꓕꓲ ꓗꓪ ꓦꓰꓼ ꓢꓴ ꓪ ꓔꓲ ꓒ ꓕꓲ ꓠꓬꓲꓽ ꓣꓳ ꓕꓲ ꓣꓳ ꓟ ꓢ ꓣꓳ ꓕꓲ ꓣꓳ ꓟ ꓮꓽ ꓙꓵ ꓡꓱꓸꓼ ꓦ ꓡꓱ ꓢꓴ ꓥꓳ꓿ ꓮ ꓕꓯ ꓮ ꓟꓶ ꓢꓲꓽ ꓒ ꓟ ꓤ ꓗꓳ ꓡꓳ ꓗꓪ ꓦꓰꓼ ꓢꓴ ꓐꓴ ꓥ ꓟꓲ ꓦ ꓡꓱ ꓢꓴ ꓟꓬꓽ ꓠꓬꓲ ꓕꓲ ꓐꓶꓽ ꓥꓳ꓿ ꓢꓲ ꓒꓽ ꓬꓰ-ꓢꓴ ꓞꓼ ꓐꓰ ꓬꓲꓼ ꓡ ꓢꓲ ꓠꓲ ꓖꓳ ꓕꓲ ꓜꓴꓻ ꓟ ꓕꓲ ꓟꓬ ꓞꓲꓼ ꓗꓪ ꓧꓳꓽ ꓓꓳ ꓙꓰ ꓕꓯ ꓮ ꓡꓲ ꓔꓳꓸ ꓫꓵꓽ ꓢꓲꓽ ꓒ ꓧꓳꓽ ꓢꓴ ꓜꓰꓻ ꓬꓰ ꓪꓽ ꓗꓸ ꓠꓯꓸ ꓢꓲ ꓗꓪ ꓞꓳ ꓙꓲꓻ ꓪꓴ ꓕꓲ ꓠꓬꓹ ꓦꓲ ꓪꓽ꓾ ꓞꓳ ꓥꓶ ꓪꓴ ꓕꓲ ꓠꓬꓹ ꓦꓲ ꓪꓽ ꓡꓰ꓿ ꓪꓴ ꓕꓲ ꓠꓲ ꓕꓲ ꓧꓪꓹ ꓙꓵꓽ ꓪ ꓟ ꓜꓱꓽ ꓡ ꓐꓯ ꓠꓽ ꓠꓲ ꓮꓸ ꓫꓵ ꓦꓬꓼ ꓠꓬꓲ ꓓꓳ ꓡ ꓓꓴ ꓬꓰ ꓥ ꓢꓲ꓿ ꓮ ꓟꓶ ꓕꓯ ꓟꓵꓽ ꓗꓪ ꓖꓶ꓾ ꓡꓳ ꓟꓲ ꓟꓵꓽ ꓗꓪ ꓖꓶ꓾ ꓗꓸ ꓡ ꓟꓵꓽ ꓗꓪ ꓖꓶ꓾ ꓧꓶꓽ ꓟꓵꓽ ꓗꓪ꓾ ꓙ-ꓑ ꓟꓵꓽ꓾ ꓘꓳ-ꓣꓲ-ꓬ ꓟꓵꓽ꓾ ꓢꓲ-ꓥ-ꓒꓳ ꓟꓵꓽ꓾ ꓕꓲ ꓟꓵꓽ ꓡꓰ ꓕꓲ ꓟꓵꓽ ꓗꓪ ꓙꓲ-ꓢꓴ ꓢꓲ ꓤ ꓐꓴ ꓞꓼ ꓕꓲ ꓟꓬ ꓞꓲꓼ ꓗꓪ ꓧꓳꓽ ꓓꓳ ꓙꓰ ꓟꓯ ꓠꓽ ꓗꓸ ꓠꓯꓸ ꓢꓲ ꓗꓪ ꓠꓽ ꓮ ꓡꓲ ꓬꓰ ꓡꓯ ꓐꓯ ꓣꓳ ꓜꓴ ꓟ ꓞꓳ ꓤ ꓟ ꓕꓲ ꓠꓬꓲ ꓕꓲ ꓒꓵꓹ ꓒꓲꓼ ꓣꓳ ꓡꓰ ꓐꓯ ꓧꓳ ꓕꓽ ꓠꓽ ꓠꓲ ꓬꓲ ꓫꓵꓽ ꓕꓲ ꓪꓺꓼ ꓟꓯꓸ ꓗꓷ ꓧꓳ ꓕꓽ ꓠꓽ ꓠꓲ ꓕꓱ ꓡꓱ ꓦ ꓡꓱ ꓢꓴ ꓐꓴ ꓠꓽ ꓕꓱ ꓠꓽ ꓙꓱ ꓦꓲ ꓫꓵꓸ ꓒ ꓡꓰ ꓠꓲ ꓙꓱ ꓦꓲ ꓟ ꓞꓰꓻ ꓬꓰ ꓐꓷ꓾ ꓦ ꓡꓱ ꓢꓴ ꓔꓯ ꓠꓽ ꓠꓲ ꓙꓱ ꓦꓲ ꓫꓵꓸ ꓒ ꓖꓶ ꓕꓽ ꓬꓲ ꓝꓲ꓾ ꓢꓲ ꓒ ꓖꓶ ꓕꓽ ꓬꓲ ꓝꓲ ꓕꓱ ꓣꓳ ꓟꓬꓱꓽ ꓟ ꓕꓱ ꓡꓱ ꓙꓰ ꓡ ꓐꓷ ꓖꓳ ꓜꓴ ꓟ ꓟꓽ ꓠꓬꓹ ꓬꓲ ꓕꓽ ꓠꓽ ꓠꓲ ꓐꓯ ꓢꓲ ꓠꓲ ꓠꓲꓹ ꓟ ꓡꓶꓸ ꓡ ꓓꓴ ꓠꓽ ꓠꓲ ꓟꓽ ꓥ ꓢꓲ ꓠꓲ ꓗꓸ ꓠꓯꓸ ꓢꓲ ꓗꓪ ꓔꓲꓹ ꓢꓴ ꓐꓴ ꓬꓰ-ꓢꓴ ꓔꓯ ꓙꓵꓻ ꓠꓲꓹ ꓫꓵ ꓣꓳ ꓞꓳ ꓓꓽ ꓓꓳ ꓡ ꓚꓬ ꓐꓯ ꓡꓰ ꓠꓲ ꓪꓴꓸ ꓓꓵ ꓓꓶ ꓠꓸ ꓗ ꓗꓪ ꓔꓳꓹ ꓠꓴ ꓔꓯ ꓟꓽ ꓔꓳꓹ꓾ ꓡꓯꓼ ꓒꓯꓹ ꓗꓪ ꓔꓳꓹ ꓠꓴ ꓟꓽ ꓔꓳꓹ ꓥꓳ ꓟꓯꓸ ꓠꓽ ꓶꓻ ꓡꓯꓼ ꓡꓰ ꓟꓽ ꓓ꓾ ꓪꓴꓻ ꓡꓰ ꓪꓴꓻ ꓟꓽ ꓓ꓾ ꓪꓴꓽ ꓡꓰ ꓪꓴꓽ ꓟꓽ ꓓ꓿ ꓗꓸ ꓠꓯꓸ ꓢꓲ ꓗꓪ ꓔꓲꓹ ꓢꓴ ꓐꓴ ꓟꓲ ꓠꓯ ꓗꓪ ꓔꓬ ꓢꓴ ꓐꓴ ꓠꓽ ꓶꓼ ꓓꓳ ꓫꓱꓹ ꓓꓳ ꓟꓽ ꓐꓯ ꓙꓽ ꓢꓴ ꓕꓲ ꓜꓴ ꓟ ꓶꓼ ꓓꓳ ꓫꓱꓹ ꓓꓳ ꓐꓯ ꓙꓽ ꓡꓰ ꓚꓰꓼ ꓐꓯ ꓡꓰ ꓠꓲ ꓦ ꓡꓱ ꓡ ꓚꓰꓼ ꓐꓯ ꓡꓰ ꓠꓲ ꓬꓰ-ꓢꓴ ꓔꓯ ꓙꓵꓻ ꓐꓯ ꓡꓰ ꓠꓲ ꓪꓴꓸ ꓓꓵ ꓓꓶ ꓟ ꓕꓲ ꓫꓵꓽ ꓡꓰ ꓙꓳ ꓣꓳ ꓪ꓿ ꓠꓴ ꓔꓯ ꓠꓽ ꓠꓲ ꓣꓱꓽ ꓛꓵꓽ ꓟꓽ ꓙꓳ ꓣꓳ ꓪ꓿ ꓗꓸ ꓠꓯꓸ ꓢꓲ ꓗꓪ ꓔꓲꓹ ꓬꓰ ꓟ ꓞꓳ ꓤ ꓕꓲ ꓧꓳꓽ ꓟ ꓗꓳ ꓡꓳ ꓗꓪ ꓣꓳ ꓔꓯ ꓕꓽ ꓐ ꓬꓲ ꓝꓲ ꓐꓰ ꓢꓯꓼ ꓖꓶ ꓠꓲꓹ ꓫꓵ ꓓꓴ ꓟ ꓠꓽ ꓠꓲ ꓢꓲ ꓒꓽ ꓬꓰ-ꓢꓴ ꓐꓰ ꓒꓳ-ꓡꓳ ꓠꓲ ꓐꓯ ꓓꓴ ꓟ ꓠꓽ ꓠꓲ ꓙꓽ ꓖꓶ ꓔ ꓐꓯ ꓟ ꓕꓱ ꓟ ꓣꓳ ꓔꓯ ꓐꓯ ꓠꓬ ꓓꓴ ꓟ ꓥ ꓪ꓿ ꓖꓳ ꓡꓱ ꓥ ꓠꓬꓲ ꓡꓳꓹ ꓬꓰ ꓟ ꓠꓬꓲ ꓠꓬꓲ ꓗꓪ ꓠꓽ ꓔꓳꓹ ꓢꓴ ꓖꓶ ꓮꓽ ꓘꓶꓸ ꓙꓳ ꓡ ꓥ꓿ ꓟ-ꓕꓲ ꓕꓳ ꓶ 24 ꓕꓱ ꓗꓪ ꓢꓲ ꓒꓽ ꓬꓰ-ꓢꓴ ꓠꓲ ꓮꓽ ꓘꓶꓸ ꓕꓲ ꓘꓶꓽ ꓐꓯ ꓦꓲ ꓟ ꓙꓳ꓿ 24 ꓕꓱ ꓗꓪ ꓪꓴꓸ ꓔꓴ ꓟ ꓗꓪ ꓢꓲ ꓒꓽ ꓬꓰ-ꓢꓴ ꓛꓳꓽ ꓒꓯꓹ ꓐꓴ ꓠ ꓠꓬꓲ ꓡ ꓠꓯ ꓮ ꓠꓯꓹ ꓟ ꓒꓽꓳ ꓐꓯ ꓪꓳ ꓫꓵꓽ ꓔꓱꓹ ꓠꓬꓲ ꓙꓱ ꓬꓴ-ꓢ-ꓡꓱ ꓡꓳ ꓒꓱ ꓟ ꓠꓬ ꓐꓲꓽˍ ꓮ ꓠꓯ ꓠꓬ ꓔꓲ ꓪꓽ ꓠꓬꓲˍ ꓟꓲ ꓣꓳ ꓩꓴ-ꓡꓲ ꓪ ꓔꓲ ꓠꓲ ꓫꓬꓹ ꓦꓲ ꓡ ꓓꓴ ꓟ ꓠꓽ ꓮꓽ ꓠꓱ ꓟ ꓢꓳ-ꓡꓳ-ꓟꓳ ꓪ ꓔꓲ ꓟ ꓔꓯ ꓟꓽ ꓖꓼ ꓟꓶ ꓐꓯ ꓡꓰ ꓠꓲ ꓮꓽ ꓔꓲ ꓮꓽ ꓛꓸ ꓪ ꓐꓯ ꓠꓲ ꓮ ꓠꓯ ꓕꓱ ꓠꓬꓲ ꓔꓲ ꓪꓴꓸ ꓠꓬꓲ ꓣꓳ ꓫꓵꓽ ꓠꓽ ꓬꓲ ꓔꓴ ꓘꓳꓼ ꓗꓪ ꓡꓰ ꓕꓱ ꓡꓱ ꓫꓵꓽ ꓦꓲ ꓠꓽ ꓣꓳ ꓪ ꓔꓲ ꓠꓲ ꓠꓽ ꓣꓳ ꓟꓵꓽ ꓗꓪ ꓠꓽ ꓟꓽ ꓫꓬꓹ ꓡ ꓠꓬꓲ ꓟ ꓐꓯ ꓕꓯ ꓢꓲ ꓒꓽ ꓬꓰ-ꓢꓴ ꓠꓬ ꓡꓰ ꓐꓯ ꓖꓪ꓿ ꓬꓲ ꓪꓽ ꓠꓽ ꓘꓶꓸ ꓠꓲꓹ ꓗꓪ ꓫꓵ ꓠꓯ ꓬꓲ ꓠꓽ ꓬꓲ ꓪꓽ ꓔꓯ ꓕꓱ ꓟꓬ ꓙꓰ ꓟ ꓔꓯ ꓠꓴ ꓪꓽ ꓡꓳꓸ ꓟꓳˍ ꓟ ꓥ ꓡ꓿ ꓠꓴ ꓪꓽ ꓔꓯ ꓥꓪ ꓐꓯ ꓖꓶ ꓠꓬꓲ ꓖꓳ ꓕꓲ ꓠꓬꓲ ꓟ ꓖꓳ ꓗꓪ ꓕꓲ ꓟ ꓕꓯꓽ ꓢꓲ ꓕꓲ ꓟ ꓜꓶꓻ ꓔ ꓟ ꓮꓸ ꓛꓲ ꓠꓬ ꓟꓽ ꓥ ꓗꓷ ꓟ ꓟꓽ ꓙꓳ ꓗꓷ ꓡꓰˍ ꓥꓳ ꓐꓯˍ ꓡꓳ꓿ ꓕꓱ ꓗꓪ ꓕꓲ ꓠꓬꓲ ꓐꓲꓽˍ ꓓꓴ ꓟ ꓡꓳ ꓓꓰ ꓟ ꓠꓽ ꓠꓴ ꓪꓽ ꓙꓳ ꓣꓳ ꓟꓵꓽ ꓮ ꓟꓶ ꓟ ꓦꓬꓼ ꓠꓬꓲ ꓗꓪ ꓡꓳ ꓓꓰ ꓕꓲ ꓢꓶꓽ ꓛꓵꓽ ꓠꓹ ꓟ ꓡꓰ ꓠꓲ ꓙꓽ ꓟ ꓡꓰ ꓪꓴꓸ ꓠꓬꓲ ꓗꓪ ꓛꓲ ꓛꓵꓽ ꓟꓽ ꓘꓴꓻ ꓫꓵꓽ ꓡꓳ ꓓꓰ ꓓꓽ ꓟ ꓜꓶꓻ ꓦ ꓟꓽ ꓠꓲ ꓕꓽ ꓮ ꓡꓲ ꓢꓲ ꓜꓶꓻ ꓡꓰ ꓟꓽ ꓢꓷ꓿ ꓕꓲ ꓢꓶꓽ ꓟ ꓡꓰ ꓕꓲ ꓢꓶꓽ ꓟ ꓔꓯ ꓥ ꓞꓰꓻ ꓓꓴ ꓟ ꓕꓽ ꓐꓯ ꓔꓯꓹ ꓗꓷ ꓓꓴ ꓟ ꓡꓰ ꓠꓬꓲ ꓫꓸ ꓔ ꓓꓴ ꓟ ꓬꓰ-ꓢꓴ ꓠꓲ ꓐꓯ ꓓꓴ ꓟ ꓕꓲ ꓢꓶꓽ ꓟ ꓔꓯ ꓢꓶ ꓕꓲ ꓢꓶꓽ ꓟ ꓡꓰ ꓕꓱ ꓡꓰ ꓟꓽ ꓜꓶꓻ ꓥ ꓞꓰꓻ ꓩꓴ ꓗꓷ ꓓꓴ ꓬꓰ ꓥ ꓐꓯ꓿ ꓮ ꓓ 70 ꓘꓳꓼ ꓗꓪ ꓪꓴꓸ ꓟ ꓮꓽ ꓙꓵ ꓒꓬꓱꓼ ꓡ ꓪ꓿ ꓪꓴꓸ ꓕꓽ ꓬꓴ-ꓔ ꓡ ꓞꓳ ꓐꓴ ꓔꓯ ꓣꓳ-ꓟ ꓒ ꓐꓴ ꓠꓲ ꓗꓸ ꓧꓪ ꓡ ꓕꓯ ꓟꓵꓽ ꓗꓪ ꓒꓬꓱ ꓬꓰ ꓖꓴ ꓪ ꓬꓲ ꓛꓳꓽ ꓮꓽ ꓡ ꓞꓰꓻ ꓬꓰ ꓪ꓿ ꓪꓴꓸ ꓕꓽ ꓮꓽ ꓙ ꓮꓽ ꓙ ꓮꓽ ꓙ ꓮꓽ ꓙ ꓠꓬꓹ ꓢꓶꓽ ꓥ ꓗꓸ ꓠꓯ ꓮ ꓓ 130 ꓘꓳꓼ ꓛꓲ ꓛꓲ ꓕꓯ ꓣꓳ-ꓟ ꓠꓲ ꓔꓲ ꓙꓵꓽ ꓠꓬꓹ ꓢꓯꓼ ꓠꓯ ꓪꓴꓸ ꓡꓰ ꓔꓲ ꓪꓴꓸ ꓡꓰ ꓒꓳꓹ ꓔꓳ ꓓꓳˍ꓾ ꓪꓴꓸ ꓡꓰ ꓔꓲ ꓪꓴꓸ ꓡꓰ ꓒꓳꓹ ꓔꓳ ꓓꓳˍ ꓕꓽ ꓠꓽ ꓠꓲ ꓣꓳ-ꓟ ꓪ ꓔꓲ ꓟ ꓠꓲꓹ ꓢꓲ ꓡ ꓢꓲ ꓠꓲ ꓟꓯꓼ ꓜꓴ ꓓꓽ ꓟ ꓝꓲ ꓢꓲ ꓠꓲ ꓙꓱ-ꓣꓴ-ꓢ-ꓡꓱ ꓡꓳ ꓒꓱ ꓗꓪ ꓞꓲ ꓫꓬ ꓦꓲ ꓟ ꓟꓽ ꓙꓳˍ ꓬꓰ ꓠꓯ ꓐꓱ ꓚꓬꓹ ꓪ ꓕꓶ ꓖꓶ ꓟꓲ ꓥ ꓥ ꓞꓰꓻ ꓩ ꓠꓯ ꓪꓴꓸ ꓡꓰ ꓖꓶ ꓠꓲ ꓥꓪ ꓠꓴꓽ ꓡꓳ ꓒꓱ ꓥ꓾ ꓥꓪ ꓠꓴꓽ ꓟꓬꓱꓽ ꓥ꓾ ꓠꓴ ꓪꓽ ꓣꓳ-ꓟ ꓡ ꓞꓳ ꓕꓶ ꓓꓳ ꓬꓰ ꓐꓯ ꓢꓲ ꓠꓲ ꓟꓽ ꓠꓽ ꓠ ꓒꓳꓹ ꓔꓳ ꓠꓬꓲ ꓪꓴꓽ ꓫꓵ꓿ ꓪꓴꓸ ꓡꓰ ꓒꓳꓹ ꓔꓳ ꓠꓬꓲ ꓕꓽ ꓣꓳ-ꓟ ꓪ ꓔꓲ ꓒ ꓟ ꓮ ꓡꓲ ꓬꓰ ꓐꓯˍ ꓙꓱ-ꓣꓴ-ꓢ-ꓡꓱ ꓗꓪ ꓖꓰ ꓢꓲ ꓠꓲ ꓡꓳ ꓓꓰ ꓟ ꓙꓳ ꓟꓵꓽ ꓘꓳꓽ ꓓꓳ ꓘꓳꓽ ꓦ ꓠꓴ ꓟ ꓖꓶ ꓠꓲ ꓮꓽ ꓙꓵ ꓦ ꓟꓲ ꓟꓽ ꓡꓰ ꓟꓽ ꓟꓽ ꓥ ꓩꓴ ꓗꓷ ꓐꓯ ꓪꓴꓽ ꓫꓵ꓿ ꓕꓱ ꓟ ꓟꓲ ꓠꓯ ꓚ ꓟꓲꓽ ꓗꓪ ꓘꓶꓸ ꓟꓽ ꓐꓯˍ꓿ ꓪꓴꓸ ꓡꓰ ꓥ ꓢꓲ ꓠꓲ ꓬꓲ-ꓢꓷ-ꓡꓰ ꓟꓵꓽ ꓗꓪ ꓠꓯ ꓠꓲ ꓬꓲ-ꓢꓷ-ꓡꓰ ꓒ ꓬꓴ-ꓔ ꓡ ꓞꓳ ꓠꓯ ꓠꓲ ꓕꓲ ꓣꓳ ꓡꓰ ꓕꓽ ꓠꓬꓹ ꓝꓲ꓿ ꓮꓸ ꓫꓵ ꓟꓵꓽ ꓗꓪ ꓖꓼ ꓡꓰ ꓖꓼ ꓩꓴ ꓗꓷ ꓐꓯ ꓕꓯ ꓮ ꓓ 130 ꓘꓳꓼ ꓗꓪ ꓚꓳ ꓠꓲ ꓮ ꓓ 700 ꓘꓳꓼ ꓗꓪ ꓛꓲ ꓕꓽ ꓠꓽ ꓠꓲ ꓟꓳ-ꓦ-ꓟꓷ ꓔꓶ ꓓꓳ ꓡ ꓪ꓿ 600 ꓘꓳꓼ ꓗ ꓔꓯ ꓗꓪ ꓪꓴꓸ ꓟ ꓦꓬꓼ ꓠꓬꓲ ꓗꓪ ꓙꓱ-ꓣꓴ-ꓢ-ꓡꓱ ꓐꓯ ꓪꓴꓽ ꓫꓵꓽ ꓠꓽ ꓠꓲ ꓮ ꓡꓲ ꓘꓴꓻ ꓙꓳˍ ꓜꓳꓽ ꓥ ꓢꓶ ꓐꓯ ꓠꓲ ꓡꓰ ꓚꓬꓹ ꓟꓽ ꓠ ꓗꓪ ꓛꓲ ꓡꓳ ꓒꓱ ꓟ ꓒꓲꓼ ꓣꓳ ꓫꓵꓽ ꓥ꓿ ꓙꓱ-ꓣꓴ-ꓢ-ꓡꓱ ꓡꓳ ꓒꓱ ꓟ ꓚꓬꓹ ꓡꓰ ꓚꓬꓹ ꓟꓽ ꓠ ꓬꓲ ꓗꓪ ꓛꓲ ꓪꓽ ꓡꓱꓸ ꓟ ꓕꓱ ꓗꓪ ꓔꓲ ꓥ ꓧꓪꓸ ꓛꓲ ꓮ ꓡꓯꓼ ꓮꓽ ꓛꓬ ꓪꓽ ꓛꓲ ꓟ ꓖꓳ ꓟ ꓘꓴ ꓓꓰ ꓣꓳ ꓡꓳ ꓘꓳ ꓟ ꓕꓱ ꓟ ꓮ ꓡꓯꓼ ꓕꓽ ꓡꓱꓸ ꓢꓲ ꓟ ꓪꓽ ꓡꓱꓸ ꓔꓲ ꓟꓴ ꓓꓴ ꓟ ꓠꓽ ꓟꓳ ꓡꓲ ꓬꓯꓼ ꓪꓽ ꓛꓲ ꓟ ꓠꓽ ꓕꓲ ꓟꓽ ꓟ ꓔꓲ ꓟꓴ ꓪ ꓡꓰ ꓔ ꓐꓯ ꓕꓽ ꓦ ꓟꓲ ꓔꓶ ꓢꓴ ꓔꓶ ꓙꓱꓽ ꓤ ꓟ ꓤ ꓡꓳꓸ ꓢꓴ ꓡꓳꓸ ꓖꓪ ꓡꓳ ꓘꓳ ꓠꓯ ꓮꓸ ꓛꓲ ꓑꓸ ꓟ ꓐꓲ ꓡꓰ ꓪ꓿ ꓮꓽ ꓤ ꓤ ꓠꓱ ꓦꓱꓽ ꓟ ꓠꓲ ꓔꓲ ꓕꓽ ꓠꓯ ꓠꓲ ꓑꓲꓸ ꓖꓴ ꓪ꓿ ꓡꓳ ꓒꓱ ꓟ ꓚꓬꓹ ꓟꓽ ꓥ ꓣꓳ ꓫꓵꓽ ꓖꓳ ꓘꓶꓸ ꓛꓲ ꓪꓽ ꓠꓬꓲˍ ꓟ ꓡꓳ ꓒꓱ ꓔꓯ ꓥ ꓞꓰꓻ ꓩꓴ ꓗꓷ ꓓꓴ ꓬꓰˍ ꓥ ꓐꓯ ꓢꓲ ꓒꓽ ꓬꓰ-ꓢꓴ ꓠꓲ ꓐꓯˍ꓿ ꓮ ꓓ 70 ꓘꓳꓼ ꓗꓪ ꓕꓲ ꓐꓱ ꓐꓲ ꓡꓰ ꓪ꓿ ꓮ ꓓ 130 ꓘꓳꓼ ꓗꓪ ꓝꓮꓲ ꓕꓲ ꓪꓺꓼ ꓐꓲ ꓡꓰ ꓪ꓿ ꓪꓴꓸ ꓡꓰ ꓟꓲ ꓡꓳꓹ ꓬꓰˍ ꓟ ꓦꓬꓼ ꓠꓬꓲ ꓗꓪ ꓠꓬ ꓙꓱ-ꓣꓴ-ꓢ-ꓡꓱ ꓕꓱ ꓟ ꓝꓮꓲ ꓕꓲ ꓪꓺꓼ ꓫꓬꓹ ꓜꓶ ꓢꓲ ꓫꓬꓹ ꓦꓲ ꓔꓯ ꓥ ꓟꓲ ꓝꓮꓲ ꓕꓲ ꓪꓺꓼ ꓫꓬꓹ ꓜꓶ ꓠꓹ ꓟ ꓐꓱ ꓬꓲ-ꓢ-ꓬ ꓕꓳ ꓶ ꓗꓪ ꓥ ꓟꓲ꓾ ꓬꓲ-ꓫꓲ-ꓚꓲ ꓕꓳ ꓶ ꓗꓪ ꓥ ꓟꓲ꓾ ꓓ-ꓠꓲ-ꓡꓲ ꓕꓳ ꓶ ꓗꓪ ꓥ ꓟꓲ꓾ ꓟꓳꓸ ꓖꓶ ꓓꓴ ꓕꓳ ꓶ ꓗꓪ ꓥ ꓟꓲ ꓕꓱ ꓡꓱ ꓐꓯ ꓔ ꓟ ꓙꓳˍ꓿ ꓪꓴꓸ ꓟ ꓮ ꓟꓶ ꓟ ꓦꓬꓼ ꓠꓬꓲ ꓗꓪ ꓬꓲ ꓔꓶꓸ ꓟ ꓠꓽ ꓧꓪ ꓟꓶ ꓡꓰ ꓪ꓿ ꓬꓲ ꓖ ꓟ ꓗ ꓗ ꓧꓪ ꓟꓶ ꓡꓰ ꓟꓽ ꓧꓪ ꓟꓶ ꓡꓰ ꓟ ꓠꓽ ꓬꓲ ꓪꓽ ꓐꓯ ꓞꓰꓹ ꓟꓽ ꓠꓸ ꓢꓲ꓿ ꓪꓴꓸ ꓡꓰ ꓖ ꓟꓶ ꓢꓲꓽ ꓫꓬ ꓦꓲ ꓟ ꓟꓽ ꓫꓬꓹ ꓓꓴ ꓟ ꓡꓯꓼ ꓠꓬꓲ ꓕꓲ ꓓꓵꓽ ꓡꓰ ꓛꓸ ꓪ꓿ ꓦꓯꓸ ꓑ ꓔꓯ ꓪꓴꓸ ꓟ ꓔꓯ ꓟꓳꓸ ꓕꓲ ꓠꓬꓲ ꓘꓶꓽ ꓐꓯ ꓠꓲ ꓪꓴꓸ ꓡꓰ ꓥ ꓟꓲ ꓢꓲ ꓒꓽ ꓬꓰ-ꓢꓴ ꓬꓲ ꓪꓽ ꓔꓯ ꓐꓯ ꓖꓶ ꓓꓴ ꓟ ꓠꓽ ꓠꓲ ꓕꓱ ꓠꓬ ꓪꓽ ꓠꓬꓲˍ ꓟ ꓟꓳꓻ ꓛꓳꓽ ꓒꓯꓹ ꓪꓴꓳ꓿ ꓮ ꓟꓶ ꓟꓽ ꓟꓶ ꓫꓵ ꓕꓯ ꓕꓯ ꓟ ꓮꓽ ꓙꓵ ꓔꓲ ꓡꓶꓽ ꓩꓴ ꓓꓴ ꓬꓰˍ ꓥ ꓐꓯ ꓕꓯ ꓛꓳꓽ ꓒꓯꓹ ꓪꓴꓸ ꓠꓽ ꓮꓽ ꓘꓶꓸ ꓓꓵꓽ ꓙ ꓟꓶ ꓡꓰ ꓫꓵꓽ ꓠꓲꓹ ꓟ ꓫꓸ ꓡꓰ ꓫꓵꓽ ꓮ ꓐꓶ ꓢꓲ ꓒꓽ ꓖꓯ ꓮ ꓡꓲ ꓥ ꓖꓯ ꓕꓱ ꓟ ꓐꓯ ꓢꓲ ꓠꓲ ꓬꓲ ꓪꓽ ꓠꓬ ꓮꓽ ꓛꓲ ꓪꓽ ꓛꓲ ꓗꓪ ꓠꓬꓲꓸ ꓠꓸ ꓔꓬ ꓕꓯ ꓛꓳꓽ ꓒꓯꓹ ꓐꓴ ꓠꓬ ꓘꓳ ꓫꓱ ꓫꓱ ꓬꓲ ꓔꓯ ꓡꓽ ꓢꓲ ꓠ ꓠꓬꓲ ꓡ ꓟ-ꓕꓲ-ꯇꯣ 24 ꓕꓱ 3 ꓝꓲꓸ ꓗꓪ ꓕꓱ ꓡꓰ ꓐꓯ꓾ ꓢ ꓘꓶꓽ ꓠ ꓠꓬꓲ ꓟꓸ ꓒꓽꓳ ꓕꓱ ꓟꓬ ꓙꓰ ꓟ ꓮ ꓕꓯꓽ ꓗꓷ ꓡꓰ ꓓꓴ ꓥ ꓕꓲ ꓘꓶ꓾ ꓠꓴ ꓬꓲꓼ ꓡ ꓟ ꓮ ꓕꓯꓽ ꓥ꓾ ꓝꓮꓲ ꓡꓳꓹ ꓬꓰ ꓝꓲꓸ ꓢꓷꓸ ꓡꓰ ꓓꓴ ꓡꓰ ꓮꓸ ꓫꓵ ꓙꓳˍ꓿ ꓕꓱ ꓡꓰ ꓢ ꓘꓶꓽ ꓠ ꓠꓬꓲ ꓠꓴ ꓬꓲꓼ ꓡ ꓟ ꓡꓳꓹ ꓬꓰ ꓟ ꓢꓷꓸ ꓡꓰ ꓓꓴ ꓕꓱ ꓠꓬ ꓫꓵꓽ ꓒꓬꓱꓼ ꓡ ꓓꓴ ꓟ ꓮ ꓕꓯꓽ ꓥ꓿ ꓕꓱ ꓡꓰ ꓢ ꓘꓶꓽ ꓠ ꓠꓬꓲ ꓕꓯ ꓢꓲ ꓒꓽ ꓬꓰ-ꓢꓴ ꓠꓬ ꓟ-ꓕꓲ-ꓔꓳ 24 ꓕꓱ ꓗꓪ ꓜꓽ ꓟꓶ ꓠꓬꓲ ꓕꓱ ꓡꓰ ꓪꓽ ꓔꓯ ꓟꓸ ꓟꓲ ꓚ ꓫꓱꓸ ꓬꓲ ꓓꓴ ꓟ ꓠꓽ ꓠꓲ ꓪꓴꓸ ꓕꓲ ꓕꓱ ꓒ ꓡꓳ ꓥꓳ꓿ 24 ꓕꓱ ꓟ ꓪꓴꓸ ꓟ ꓕꓱ ꓑ ꓣꓱꓽ ꓠꓬꓲꓸ ꓟꓲ ꓛꓳꓽ ꓖꓴ ꓟꓽ ꓓ꓿ ꓕꓲ ꓖ ꓕꓲ ꓟ ꓤ ꓵ ꓠꓲ ꓥ꓿ 24 ꓕꓱ ꓗꓪ ꓢꓲ ꓒꓽ ꓬꓰ-ꓢꓴ ꓠꓲ ꓮꓸ ꓫꓵ ꓟꓽ ꓐꓯ ꓧꓶꓸ ꓕꓯ ꓗꓪ ꓮꓽ ꓢꓳ ꓣꓳ ꓠꓲ ꓕꓲ-ꓢ-ꓡꓳ-ꓠꓲ-ꓬ ꓕꓳ ꓗꓪ ꓵ ꓗꓷ ꓟ ꓐꓰ ꓕꓲ ꓡꓰ ꓕꓱ ꓡꓱ ꓕꓲ ꓘꓶꓽ ꓐꓯˍ꓿ ꓬꓰ-ꓢꓴ ꓡꓰ ꓬꓲ ꓪꓽ ꓠ ꓠꓬꓲ ꓡ ꓕꓯ ꓕꓱ ꓡꓱ ꓒꓳꓹ ꓖꓶ ꓡꓲ ꓝꓲꓸ ꓗꓪ꓾ 24 ꓕꓱ ꓡꓲ ꓝꓲꓸ ꓗꓪ ꓬꓰ-ꓢꓴ ꓡꓰ ꓬꓲ ꓪꓽ ꓔꓯ ꓒꓳꓹ ꓖꓶ ꓢꓲ ꓮꓽ ꓟˍ ꓟꓲ ꓠꓴ ꓪꓽ ꓔꓯ ꓟꓽ ꓧꓳꓽ ꓪꓴꓸ ꓙꓰ ꓠꓹ ꓟ ꓤ ꓟꓳ꓿ ꓮꓽ ꓟˍ ꓟꓲ ꓠꓴ ꓪꓽ ꓔꓯ ꓟꓽ ꓧꓳꓽ ꓪꓴꓸ ꓙꓰ ꓠꓹ ꓟ ꓤ ꓟꓳ꓿ ꓟꓸ ꓖꓶ ꓓꓴ ꓮꓽ ꓟꓯꓹ ꓙꓳˍ ꓥ꓿ ꓥ ꓗꓸ ꓠꓯꓸ ꓟꓸ ꓡ ꓢꓴ ꓖꓶ ꓠꓲ ꓟꓸ ꓟꓲ ꓚ ꓡ ꓢꓴ ꓖꓶ ꓠꓲ ꓐꓯ ꓖꓴ ꓟꓽ ꓓ ꓙꓳ ꓡ ꓥ꓿ ꓲ-ꓕꓽ-ꓠꓯꓼ ꓟ ꓗꓪ ꓖꓶ ꓙꓳ ꓥ꓾ ꓬꓴ-ꓕꓴ ꓗꓪ ꓖꓶ ꓙꓳ ꓡ ꓥꓳ꓾ ꓩꓰ-ꓢꓴ-ꓐꓴ ꓗꓪ ꓖꓶ ꓙꓳ ꓡ ꓥꓳ꓿ ꓟꓽ ꓐꓯ ꓕꓲ ꓘꓶꓽ ꓕꓲ ꓗꓪ ꓖꓳ ꓡꓱ ꓥ ꓟꓲ ꓠꓴ ꓪꓽ ꓠ ꓠꓹ ꓕꓯ ꓠꓴ ꓪꓽ ꓔꓯ ꓕꓽ ꓧꓳꓽ ꓪꓴꓸ ꓙꓰ ꓝꓲ꓿ ꓮꓸ ꓫꓵ ꓑꓶꓸ ꓓꓴ ꓕꓲ ꓣꓳ ꓕꓲ ꓫꓵꓽ ꓕꓲ ꓣꓳ ꓕꓲ ꓘꓶꓽ ꓥ ꓠꓲ ꓟꓽ ꓐꓯꓳ ꓫꓵꓽ ꓥ ꓐꓯ ꓪ ꓡꓰ꓿ ꓮꓽ ꓢꓳ ꓒꓳ-ꓡꓳ ꓠꓲꓹ ꓐꓯꓳ ꓡꓯ꓿ ꓕꓲ-ꓢ-ꓡꓳ-ꓠꓲ-ꓬ ꓕꓳ ꓠꓬꓲ ꓕꓲ-ꓢ-ꓡꓳ-ꓠꓲ-ꓬ ꓕꓳ ꓗꓪ ꓥꓪ ꓠꓴꓽ ꓐꓯ ꓘꓶꓽ ꓟꓽ ꓥ ꓖꓶ ꓥꓪ ꓠꓴꓽ ꓐꓯ ꓘꓶꓽ ꓡꓰ꓾ ꓥꓪ ꓠꓴꓽ ꓠꓲꓹ ꓟꓽ ꓐꓳˍ ꓖꓶ ꓥꓪ ꓠꓴꓽ ꓠꓲꓹ ꓐꓳ ꓦ ꓪ ꓡꓰ ꓐꓳ ꓢꓲ ꓠꓲ ꓠꓴ ꓪꓽ ꓔꓯ ꓟꓸ ꓛꓬ ꓡ ꓪ꓿ ꓕꓽ ꓘꓳ ꓣꓴ ꓕꓽ ꓙꓵꓻ꓿ ꓬꓰ-ꓢꓴ ꓬꓲꓼ ꓡ ꓐꓯ ꓓꓴ ꓟꓽ ꓗꓷ ꓬꓰ ꓢꓲ ꓥꓪ ꓠꓴꓽ ꓠꓲꓹ ꓐꓯ ꓥ ꓐꓯ ꓢꓲ ꓠꓲ ꓥꓪ ꓠꓴꓽ ꓟꓽ ꓐꓯꓳ ꓫꓵꓽ ꓗꓪ ꓥꓪ ꓠꓴꓽ ꓠꓲꓹ ꓐꓯ ꓥ ꓐꓯ ꓢꓲ ꓠꓲ ꓟꓽ ꓔꓱꓹ ꓥꓳ ꓠꓴ ꓪꓽ ꓚ ꓟꓸ ꓡ ꓓꓴ ꓟ ꓠꓽ ꓠꓲ ꓮ ꓟꓶ ꓲ-ꓕꓽ-ꓠꓯꓼ ꓟ ꓠꓽ ꓠꓲ ꓮ ꓠꓬ ꓟꓬꓱꓺ꓾ ꓩꓰ-ꓢꓴ-ꓐꓴ ꓟ ꓬꓴ-ꓕꓴ ꓟ ꓮ ꓠꓬ ꓟꓬꓱꓺ꓾ ꓡꓳ ꓟꓲꓽ ꓟꓵꓽ ꓗꓪ ꓚꓳ ꓡꓳ ꓟꓲꓽ ꓟꓵꓽ ꓗꓪ ꓚꓳ ꓕꓲ ꓠꓬꓲ ꓕꓲ ꓠꓬꓲ ꓟꓸ ꓟꓲ ꓚ ꓢꓴ ꓙꓳˍ꓾ ꓙꓲˍ ꓟ ꓚ ꓢꓴ ꓙꓳˍ꓿ ꓖꓳ ꓡꓱ ꓥ ꓟꓲ ꓟꓽ ꓔꓱꓹ ꓟ ꓚ ꓢꓴ ꓖꓶ ꓙꓳˍ꓿ ꓐꓯ ꓟꓽ ꓠ ꓒꓳ-ꓡꓳ ꓠꓲ ꓝꓲ ꓓꓴ ꓕꓳ ꓗꓪ 4 ꓕꓱ 20 ꓝꓲꓸ ꓗꓪ꓾ ꓝꓲ ꓓꓴ ꓕꓳ 20 ꓕꓱ 29 30 ꓝꓲꓸ ꓗꓪ ꓐꓯ ꓕꓽ ꓡꓰ ꓐꓯˍ꓾ ꓠꓴ ꓪꓽ ꓗꓳ ꓡꓳ ꓗꓪ ꓐꓰ ꓮꓸ ꓫꓵ ꓜꓴ ꓓꓳ ꓡ ꓐꓯˍ꓾ ꓟꓸ ꓛꓬ ꓢꓴ ꓮꓸ ꓫꓵ ꓓꓳ ꓡ ꓐꓯˍ꓾ ꓪꓰ ꓕꓳ ꓜꓴ ꓬꓲ ꓐꓽ ꓗꓪ ꓚꓳ ꓡ ꓟꓽ ꓐꓯˍ ꓟ ꓠꓴ ꓪꓽ ꓠꓯꓸꓼ ꓗꓪ ꓬꓲ-ꓩꓴ-ꓢꓴ ꓘꓴ ꓜꓲ ꓞꓳ ꓠꓴ ꓪꓽ ꓗꓳ ꓡꓳ ꓗꓪ ꓚꓳ ꓓꓳ ꓡ ꓥ꓿ ꓧꓪꓸ ꓛꓲ ꓔ ꓬꓰ ꓟꓴ ꓔ ꓥ ꓠꓲ ꓠꓴ ꓪꓽ ꓔꓯ ꓔꓱꓹ ꓔꓱꓹ ꓟꓸ ꓦ ꓓꓴ ꓟ ꓔꓯ ꓕꓽ ꓧꓹ ꓗꓷ꓾ ꓕꓽ ꓡꓳ ꓩꓴ ꓗꓷ꓾ ꓕꓽ ꓟꓲ ꓡꓰ ꓝꓲ꓿ ꓬꓲ ꓠꓬꓲꓸ ꓖꓶ ꓡꓯꓽ ꓘꓳ ꓠꓲꓹ ꓟ ꓗꓳꓸ ꓖꓶˍ ꓟ ꓐꓰ ꓧꓪꓸ ꓛꓲꓽˍ ꓟ ꓐꓯ ꓘꓶꓽ ꓕꓱ ꓟ ꓔꓯ ꓠꓽ ꓠꓲ ꓘꓳ ꓣꓴ꓿ ꓳ ꓡꓲ ꓥ ꓟꓲ ꓪꓴ-ꓢ ꓠꓲꓹ ꓡꓶꓽ ꓗꓪ ꓐꓰ ꓕꓱ ꓡꓱ ꓧꓶꓸ ꓬꓲ ꓝꓲˍ ꓟ ꓐꓰ ꓠꓲꓹ ꓟ ꓫꓸ ꓟ ꓐꓰ ꓮꓸ ꓫꓵ ꓬꓰ ꓖꓶ ꓬꓰ ꓓ ꓥ꓾ ꓮꓸ ꓫꓵ ꓝꓴꓲ ꓬꓰ ꓖꓶ ꓮꓸ ꓫꓵ ꓟꓽ ꓛꓵ ꓐꓯ ꓢꓴ ꓟ ꓔꓯ ꓠꓽ ꓠꓲ ꓬꓰ ꓟꓴ ꓥ꓿ ꓕꓱ ꓡꓱ ꓟꓸ ꓢꓴ ꓠꓽ ꓠꓲ ꓪꓴ-ꓢ ꓠꓲꓹ ꓡꓶꓽ ꓗꓪ ꓟꓽ ꓟꓸ ꓠꓬ ꓞꓳ ꓗꓶꓸ ꓥ꓿ ꓬꓲꓼ ꓤ ꓠꓬꓲ ꓤ ꓐꓴ ꓥ ꓠꓽ ꓢꓯꓼ ꓟꓬ ꓝꓸ ꓟꓶ ꓐꓯ ꓞꓹ ꓫꓵꓽ ꓖꓶ ꓬꓰ ꓓꓻ ꓡꓯꓼ ꓗꓹ ꓟ ꓥ ꓢꓯꓼ ꓟꓬ ꓟ ꓒꓲꓼ ꓬꓰ ꓟꓽ ꓓꓻ ꓡꓯꓼ ꓐꓯ ꓕꓯ ꓕꓲ ꓘꓶꓽ ꓡꓰ ꓐꓯ ꓠꓲꓹ ꓟ ꓔꓯ ꓠꓴ ꓪꓴꓸ ꓡꓰ ꓔꓲ ꓙꓵꓻ ꓠꓬꓲ ꓐꓯ ꓠꓬꓲ ꓠꓴ ꓢꓯꓼ ꓟꓬ ꓟꓽ ꓟꓶ ꓢꓲ ꓕꓲ ꓕꓲ ꓘꓶꓽ ꓗꓪ ꓖꓴ ꓣꓳ꓿ ꓮꓸ ꓫꓵ ꓬꓰ ꓖꓶ ꓬꓰ ꓓꓻ ꓥ ꓥ ꓠꓽ ꓢꓯꓼ ꓟꓬ ꓟꓶ ꓗꓷ ꓫꓬ ꓠꓲ ꓙꓽ ꓟꓶ ꓐꓯ ꓠꓬꓲ ꓬꓰ-ꓢꓴ ꓔꓯ ꓠꓴ ꓟꓽ ꓜꓲꓼ ꓧꓪ ꓢꓲ ꓐꓹ ꓐ ꓪꓴ-ꓢ ꓠꓲꓹ ꓡꓶꓽ ꓔꓯ ꓠꓴ ꓟꓽ ꓢꓷꓸ ꓔ ꓢꓲ ꓥꓪ ꓔꓯ ꓢꓲ ꓒꓽ ꓢꓲ ꓒꓽ ꓐꓰ ꓘꓴ ꓢꓲ ꓥꓪ ꓟꓬꓱ ꓥꓪ ꓐꓹ ꓐ ꓠꓲꓹ ꓡꓶꓽ ꓟꓽ ꓬꓰ ꓢꓴ ꓠꓬ ꓟꓴꓽ ꓗꓪ ꓗꓪ ꓟꓽ ꓓꓵꓽ ꓬꓰ ꓐꓯ꓿ ꓥꓪ ꓐꓹ ꓐ ꓠꓲꓹ ꓡꓶꓽ ꓠꓬ ꓠꓴ ꓪꓽ ꓠꓬ ꓐꓹ ꓐ ꓢꓲꓽ ꓫꓬ ꓟ ꓡꓰ ꓐꓰ ꓠꓴ ꓪꓽ ꓢꓲꓽ ꓫꓬ ꓐꓯ ꓝꓴꓲ ꓬꓰ ꓟꓽ ꓐꓯ꓾ ꓢꓲꓽ ꓫꓬ ꓕꓳ ꓗꓪ ꓗꓪ ꓡꓰ ꓟꓽ ꓐꓯ꓿ ꓬꓰ ꓓꓻ ꓥ ꓗꓪ ꓡꓰ ꓟꓽ ꓐꓯ꓿ ꓪꓴꓸ ꓡꓰ ꓠꓲ ꓥ ꓠꓽ ꓢꓯꓼ ꓟꓬ ꓝꓸ ꓟꓶ ꓕꓽ ꓮꓸ ꓫꓵ ꓖꓶ ꓬꓰ ꓓꓻ ꓥ ꓐꓯ ꓢꓴ ꓟ ꓠꓽ ꓠꓲ ꓢꓯꓼ ꓟꓬ ꓡꓰ ꓟꓽ ꓟꓶ ꓢꓲꓽ ꓢꓲ ꓠꓲ ꓟꓸ ꓟꓲ ꓟꓸ ꓠꓬꓲ ꓫꓵ꓿ ꓢꓯꓼ ꓟꓬ ꓝꓸ ꓟꓶ ꓐ ꓡ ꓐ ꓡ ꓥꓳ꓿ ꓪꓴꓸ ꓡꓰ ꓖꓶ ꓠꓴ ꓠꓲ ꓟꓸ ꓟꓲ ꓟꓸ ꓙꓰ ꓢꓴ ꓔꓯ ꓮꓽ ꓙꓵ ꓔꓯ ꓡꓻ ꓬꓰ ꓢꓲ ꓠꓴ ꓠꓲ ꓟꓸ ꓟꓲ ꓠꓲꓹ ꓞ ꓫꓬꓹ ꓔꓱꓹ ꓟ ꓥ꓿ ꓟꓽ ꓥ ꓐꓯ ꓠꓬ ꓠꓴ ꓕꓱ ꓡꓱ ꓟꓸ ꓢꓲ ꓢꓴ ꓛꓲ ꓕꓲ ꓡꓰ ꓢꓲ ꓠꓲ ꓮꓸ ꓫꓵ ꓬꓰ ꓖꓶ ꓬꓰ ꓓꓻ ꓐꓯ ꓡꓯꓼ ꓗꓪ ꓮ ꓒꓴ ꓐꓯ ꓠꓬ ꓮ ꓓꓶ ꓐꓯ ꓠꓬ ꓮ ꓘꓰ ꓐꓯ ꓠꓬ ꓪꓴꓸ ꓡꓰ ꓬꓰ ꓓꓻ ꓙꓳ꓿ ꓪꓴꓸ ꓡꓰ ꓠꓲ ꓥ ꓠꓴ ꓟ ꓔꓯ ꓙꓵꓻ ꓢꓲ ꓠꓲ ꓮꓸ ꓫꓵ ꓖꓶ ꓔꓴ ꓗꓪ ꓬꓰ ꓠꓬ ꓥꓳ ꓐꓯ ꓕꓽ ꓛꓬꓼ ꓟꓵꓽ ꓗꓪ ꓖꓰ ꓠ ꓗꓹ ꓬꓲ ꓕꓽ ꓮ ꓐꓶ ꓐꓹ ꓐ ꓪꓴ-ꓢ ꓥ ꓔꓯ ꓛꓬꓼ ꓟꓵ ꓕꓽ ꓖꓼ ꓩꓴ ꓡꓯ ꓟ ꓮ ꓘꓰ ꓠꓲ ꓢꓲ ꓠꓲ ꓐꓯ ꓡꓯꓼ ꓖꓯ ꓐꓯ ꓕꓽ ꓮ ꓘꓰ ꓠꓴ ꓚꓬꓴ ꓢꓲ ꓒꓽ ꓥ ꓪꓯ꓿ ꓮ ꓓꓶ ꓠꓴ ꓚꓬꓴ ꓢꓲ ꓒꓽ ꓥ ꓪꓯ꓿ ꓮ ꓒꓴ ꓠꓴ ꓐꓱ ꓫꓵꓻ ꓙ ꓪꓯ꓿ ꓥꓪ ꓤ ꓔꓲ ꓐꓯ ꓘꓶ ꓔꓯ ꓠ ꓠꓹ ꓠꓴ ꓔꓯ ꓐꓯ ꓦ ꓥꓳ ꓡꓯ꓿ ꓮꓸ ꓫꓵ ꓑꓶꓸ ꓓꓴ ꓖꓪ ꓡ ꓠꓬꓲ ꓡ ꓟꓸ ꓛꓰꓹ ꓟ ꓔꓯ ꓠꓽ ꓠꓲ ꓠ ꓠꓹ ꓫꓵ ꓥ ꓤ ꓠꓲ ꓐꓯ ꓓꓴ ꓟ ꓥꓪ ꓝꓲ ꓓꓴ ꓠꓲ ꓐꓯ ꓓꓴ ꓟ ꓪꓴ-ꓢ ꓕꓳ ꓗꓪ ꓠꓴ ꓪꓽ ꓔꓯ ꓡꓳꓹ ꓡꓳꓹ ꓐꓯ ꓠꓴ ꓟ ꓔꓯ ꓡꓳ ꓩꓴ ꓢꓲ ꓢꓲ ꓠꓲ ꓠꓴ ꓪꓽ ꓠꓸ ꓑꓳ ꓛꓰꓹ ꓠꓲ ꓟꓵˍ ꓟ ꓝꓴꓲ ꓮꓽ ꓘꓶꓸ ꓬꓰ ꓟꓵ ꓢꓴ ꓢꓲ ꓥ ꓐꓯ ꓢꓴ ꓟ ꓔꓯ ꓠꓽ ꓠꓲ ꓠꓴ ꓪꓽ ꓙꓳ ꓟ ꓔꓯ ꓮꓽ ꓘꓶꓸ ꓠ ꓠꓹ ꓖꓼ ꓗꓹ ꓬꓰ ꓓꓴ ꓟ ꓮꓸ ꓫꓵ ꓑꓶꓸ ꓓꓴ ꓕꓱ ꓡꓱ ꓬꓰ ꓕꓽ ꓬꓰ ꓐꓯ ꓫꓵ꓿ ꓣꓳ ꓔꓯ ꓪꓴꓸ ꓟ ꓔꓯ ꓠꓽ ꓠꓲ ꓧꓪꓸ ꓛꓲ ꓔ ꓠꓴ ꓪꓽ ꓔꓯ ꓟꓽ ꓧꓳꓽ ꓪꓴꓸ ꓙꓰ ꓠꓹ ꓟ ꓤ ꓟꓳ ꓕꓱ ꓡꓱ ꓐꓯ꓿ ꓮꓸ ꓫꓵ ꓑꓶꓸ ꓓꓴ ꓮ ꓡꓲ ꓐꓯ ꓠꓬ ꓡ ꓞꓳ ꓮꓽ ꓟꓬꓹ ꓠꓬ ꓥꓪ ꓟꓬꓱ ꓟꓯꓻ ꓢꓲ ꓕꓱ ꓥꓪ ꓟꓬꓱ ꓟꓯꓻ ꓐꓯˍ ꓟ ꓠꓬꓲ ꓟꓲ ꓬꓴ-ꓕꓴ ꓗꓪ ꓲ-ꓕꓽ-ꓠꓯꓼ ꓗꓪ ꓩꓰ-ꓢꓴ-ꓐꓴ ꓗꓪ ꓕꓲ ꓗꓹ ꓕꓲ ꓗꓹ ꓗꓪ ꓘꓴ ꓜꓲ ꓞꓳ ꓗꓪ ꓚꓳ ꓢꓲ ꓟꓸ ꓟꓲ ꓟꓸ ꓠꓬꓹ ꓢꓴ ꓮ ꓡꓲ ꓗꓷ ꓡꓰ ꓬꓰ-ꓢꓴ ꓟꓲ ꓟꓽ ꓟꓯꓻ ꓢꓲ ꓠꓽ ꓟꓽ ꓖꓰ ꓚꓳˍ ꓟ ꓮ ꓡꓲ ꓟ ꓟꓲ ꓟꓯꓻ ꓚꓳˍ꓿ ꓬꓰ-ꓢꓴ ꓟꓲ ꓟꓯꓻ ꓥꓳ ꓡꓯ ꓖꓯ꓿ ꓥꓪ ꓖꓶ ꓕꓱ ꓡꓱ ꓥꓳ ꓐꓯ ꓢꓲ ꓒꓽ ꓬꓰ-ꓢꓴ ꓠꓲ ꓫꓬꓹ ꓖꓶ ꓠꓽ ꓠꓴ ꓔꓯ ꓥꓪ ꓮ ꓕꓯꓽ ꓟꓲ ꓟꓽ ꓢꓷꓸ ꓠꓬꓲ ꓢꓲ ꓐꓯ ꓡ ꓓꓴ ꓬꓰ꓿ ꓥꓪ ꓠꓬ ꓥꓪ ꓠꓽ ꓙꓲ-ꓢꓴ ꓥ ꓡꓳ ꓡꓰ ꓐꓯ ꓡ ꓢꓲ ꓠꓬꓲ ꓡ ꓞꓳ ꓮꓽ ꓟꓬꓹ ꓔꓯ ꓧꓳꓽ ꓪꓴꓸ ꓙꓰˍ ꓥꓳ꓿ ꓮ ꓟꓶ ꓧꓶꓽ ꓟꓵꓽ ꓗꓪ ꓖꓶ ꓠꓲ ꓐꓶ ꓓꓳ ꓗꓪ ꓟ ꓟꓲꓽ ꓐꓲꓽ ꓟꓲꓽ ꓐꓲꓽ ꓜꓰꓽ ꓘꓶꓽ ꓐꓯ ꓢꓲ ꓠꓲ ꓮ ꓫꓵ ꓐꓯ ꓧꓪꓽ ꓒꓴ ꓥꓳꓽ ꓗꓪ ꓐꓯ ꓕꓽ Eastern Lightning ꓐꓯ ꓮꓽ ꓘꓶꓸ ꓧꓶꓽ ꓟꓵꓽ ꓗꓪ ꓕꓲ ꓧꓪꓸ ꓕꓲ ꓡꓰ ꓡꓳꓽ ꓬꓰ ꓮ ꓟꓶ ꓖꓶ ꓠꓲ ꓮ ꓡꓲ ꓢꓴ ꓠꓬꓹ ꓟꓽ ꓢꓴ ꓠꓬꓹ ꓠꓽ ꓟꓽ ꓢꓷ꓿ ꓥꓪ ꓠꓬ ꓬꓰ-ꓢꓴ ꓥ ꓐꓯ ꓙꓳ꓿ ꓬꓲ ꓪꓴꓸ ꓡ ꓟ ꓬꓰ-ꓢꓴ ꓠꓬ ꓞꓳ ꓑ ꓤ꓿ ꓮ ꓟꓶ ꓠꓬꓲꓽ ꓧꓪꓹ ꓕꓲ ꓪꓺꓼ ꓡ ꓟ ꓬꓰ-ꓢꓴ ꓠꓬ ꓥꓪ ꓥꓳ꓾ ꓥꓪ ꓠꓬ ꓤ ꓟꓶ ꓤ꓿ ꓕꓱ ꓡꓱ ꓗꓹ ꓙꓰ ꓫꓵ꓿ ꓠꓬꓲꓽ ꓧꓪꓹ ꓕꓲ ꓪꓺꓼ ꓬꓰ-ꓢꓴ ꓡ ꓕꓯ ꓤ ꓟꓶ ꓤ ꓐꓯ ꓢꓲ ꓑꓲꓸ ꓢꓲ ꓡ ꓥ ꓐꓯ ꓕꓯ ꓠꓽ ꓠꓲ ꓮ ꓗꓪ ꓡꓰ ꓟꓽ ꓐꓯ꓿ ꓪꓴꓸ ꓡꓰ ꓖꓶ ꓪꓴꓸ ꓟ ꓔꓯ ꓙꓵꓻ ꓫꓵꓻ ꓢꓴ ꓖꓶ ꓠꓲ ꓪꓴꓸ ꓡꓰ ꓙꓳ꓿ ꓪꓴꓸ ꓟ ꓗꓷ ꓠꓯꓸ ꓖꓼ ꓬꓲ ꓢꓴ ꓙꓳ꓿ ꓠꓴ ꓪꓽ ꓒꓴ ꓫꓵꓻ ꓮꓽ ꓙꓵ ꓥ ꓔꓯ ꓔꓲ ꓣꓳ ꓡꓯ꓿ ꓠꓴ ꓪꓽ ꓦꓲ ꓮꓽ ꓙꓵ ꓦꓲ ꓕꓳ ꓖꓶ ꓮꓽ ꓙꓵ ꓟꓲ ꓠꓯ ꓕꓳ ꓖꓶ ꓮꓽ ꓙꓵ ꓘꓴ ꓜꓲ ꓞꓳ ꓔꓯ ꓔꓲ ꓡꓯ꓾ ꓥꓪ ꓘꓴ ꓜꓲ ꓞꓳ ꓟ ꓔꓯ ꓔꓲ ꓣꓳ ꓡꓯ꓿ ꓪꓴꓸ ꓔꓯ ꓠꓴ ꓪꓽ ꓮꓸ ꓫꓵ ꓝꓴꓲ ꓬꓰ ꓖꓶ ꓠꓲ ꓖꓽ ꓖꓶˍ ꓥꓳ ꓐꓯ ꓙꓳ꓿ ꓮꓸ ꓫꓵ ꓖꓶ ꓬꓲ ꓓꓻ ꓥ ꓐꓯ ꓙꓳ ꓕꓱ꓿ ꓪꓴꓸ ꓡꓰ ꓖꓶ ꓠꓴ ꓪꓽ ꓒꓴ ꓫꓵꓻ ꓠꓽ ꓠꓲ ꓥ ꓔꓯ ꓖꓴ ꓡꓯ꓿ ꓬꓰ-ꓢꓴ ꓠꓲ ꓒꓴ ꓫꓵꓻ ꓓꓰꓽ ꓣꓳ ꓫꓵꓽ ꓕꓲ ꓧꓪꓹ ꓡꓰ ꓟꓽ ꓙꓳ꓿ ꓮꓸ ꓫꓵ ꓑꓶꓸ ꓓꓴ ꓮ ꓟꓶ ꓪꓴꓸ ꓟ ꓒꓴ ꓓꓰꓽ ꓫꓵꓻ ꓓꓰꓽ꓿ ꓕꓱ ꓟ ꓥ ꓟꓲ ꓡ ꓞꓳ ꓧꓪꓸ ꓛꓲ ꓓꓴ ꓢꓷꓸ ꓓꓴ ꓕꓲ ꓘꓶꓽ꓿ ꓪꓴꓸ ꓠꓬꓲ ꓗꓪ ꓛꓲ ꓖꓶ ꓟꓽ ꓢꓷꓸ ꓔ ꓕꓯ ꓧꓳꓽ ꓪꓴꓸ ꓙꓰˍ ꓠꓯ ꓠꓬꓲꓸ ꓟꓲ ꓕꓱ ꓟ ꓔꓯ ꓠꓴ ꓢꓷꓸ ꓔ ꓬꓲ꓿ ꓬꓰ-ꓢꓴ ꓟꓸ ꓘꓶꓽ ꓔꓯ ꓠꓴ ꓢꓷꓸ ꓔ ꓬꓲ꓿ ꓝꓲ ꓓꓴ ꓐꓴ ꓠꓲ ꓐꓯ ꓔ ꓟ ꓐꓳ ꓔ ꓟ ꓣꓳ ꓔꓯ ꓟꓸ ꓔꓲꓸˍ ꓟ ꓐꓯ ꓘꓶꓽ ꓔꓯ ꓣꓳ ꓕꓶꓻ ꓕꓶꓻ ꓣꓳ ꓜꓱꓽ ꓔ ꓬꓲ꓿ ꓟꓽ ꓣꓳ ꓜꓱꓽ ꓔ ꓥꓳ ꓐꓯ ꓠꓽ ꓠꓲ ꓮꓽ ꓧꓪꓹ ꓬꓰ-ꓢꓴ ꓞꓼ ꓐꓰ ꓬꓲꓼ ꓡ ꓕꓯ ꓣꓳ ꓔꓯ ꓟꓽ ꓧꓳꓽ ꓓꓯ ꓙꓰ ꓢꓴ ꓕꓲ ꓜꓴꓻ ꓟ ꓘꓴꓽ ꓗꓪ ꓣꓳ ꓗꓸ ꓠꓯꓸ ꓢꓲ ꓗꓪ ꓞꓰꓻ ꓦꓲ ꓡ ꓥ꓿ ꓖꓳ ꓡꓱ ꓟꓲ ꓢꓲ ꓒꓽ ꓬꓰ-ꓢꓴ ꓐꓯˍ ꓟ ꓠꓬ ꓠꓴ ꓪꓽ ꓥꓪ ꓐꓯ ꓘꓶꓽ ꓔꓯ ꓛꓳꓽˍ ꓠꓬ ꓥꓪ ꓔꓯ ꓙꓵꓽˍ ꓠꓬ ꓥꓪ ꓐꓹ ꓐ ꓠꓲꓹ ꓡꓶꓽ ꓛꓳꓽˍ ꓠꓬ ꓠꓴ ꓮꓸ ꓫꓵ ꓬꓰ ꓟꓽ ꓛꓵ꓾ ꓥꓪ ꓠꓲ ꓬꓰ ꓓꓳ ꓡꓰ ꓪ꓿ ꓠꓴ ꓪꓽ ꓐꓱ ꓥꓪ ꓫꓵꓻ ꓙ ꓗꓷ ꓪ꓿ ꓠꓴ ꓪꓽ ꓐꓱ ꓶ ꓥꓪ ꓢꓯꓼ ꓟꓬ ꓖꓶ ꓗꓷ ꓪ꓿ ꓠꓴ ꓪꓽ ꓝꓴꓲ ꓞꓲꓽ ꓠꓹ ꓟ ꓠꓬ ꓠꓴ ꓝꓴꓲ ꓣꓷꓠꓸ ꓠꓴ ꓓꓵꓽ ꓙ ꓒꓳꓹ ꓬꓲꓼ ꓡꓯ꓿ ꓥꓪ ꓔꓯ ꓘꓳ ꓣꓴ ꓡꓯ꓾ ꓥꓪ ꓔꓯ ꓠꓴ ꓢꓲ ꓒꓽ ꓬꓰ ꓞꓲ ꓡꓯ꓿ ꓥꓪ ꓗꓸ ꓠꓯꓸ ꓛꓳ ꓡꓯ꓾ ꓠꓴ ꓚꓲ ꓛꓬ ꓡꓯꓼ ꓐꓳ ꓔꓶꓸ ꓓꓴ ꓑꓱꓸ ꓢꓲ ꓥ ꓗꓸ ꓠꓯꓸ ꓖꓼ ꓡꓯ ꓐꓯˍ꓿ ꓥ ꓗꓸ ꓠꓯꓸ ꓖꓼ ꓡꓯ ꓐꓯ ꓓꓴ ꓟ ꓠꓯ ꓡꓯꓼ ꓐꓳ ꓔꓶꓸ ꓓꓴ ꓑꓱꓸ ꓢꓲ ꓖꓼ ꓡꓯ ꓐꓯ ꓓꓴ ꓟ ꓠꓯ ꓡ ꓞꓳ ꓡꓱ ꓟ ꓫꓵꓻ ꓝꓲ ꓐꓯꓳ ꓫꓵ꓿ ꓡ ꓞꓳ ꓡꓱ ꓟ ꓠꓯ ꓠꓲ ꓣꓳ ꓔꓯ ꓗꓪ ꓙꓳˍ ꓢꓲꓽ ꓥ꓿ ꓮ ꓐꓶ ꓟꓽ ꓙꓲˍ ꓟ ꓕꓲ ꓫꓵꓽ ꓫꓵꓽ ꓡꓯꓼ ꓫꓵ ꓬꓰ ꓟꓽ ꓢꓱˍ ꓠꓯ꓾ ꓮ ꓐꓶ ꓠꓬꓲ ꓟ ꓟꓳꓻ ꓡ ꓠꓬꓲ ꓟ ꓬꓰ ꓟꓽ ꓢꓱ꓾ ꓮ ꓐꓶ ꓕꓱ ꓟ ꓕꓽ ꓡꓱꓸ ꓢꓲꓽ ꓟ ꓥ ꓪꓴ-ꓢ ꓤ ꓠꓱˍ ꓟ ꓕꓱ ꓟ ꓬꓰ ꓟꓽ ꓓ ꓟ꓿ ꓪꓴꓸ ꓡꓰ ꓙꓽ ꓟꓶ ꓡ ꓕꓽ ꓢꓲꓽ ꓫꓬ ꓟ ꓦ ꓣꓳ ꓔꓯ ꓟꓸ ꓧꓪꓸ ꓛꓲ ꓡ ꓕꓽ ꓪꓽ ꓘꓴ ꓢꓲ ꓠꓲ ꓐꓹ ꓐ ꓪꓴ-ꓢ ꓕꓱ ꓟ ꓠꓬ ꓬꓰ-ꓢꓴ ꓙꓲ-ꓢꓴ ꓟꓲ ꓗꓪ ꓐꓰ ꓡꓯꓼ ꓐꓳ ꓔꓶꓸ ꓓꓴ ꓗꓪ ꓕꓯꓼ ꓢꓰꓼ ꓥꓳ꓿ ꓬꓰ-ꓢꓴ ꓡꓯꓼ ꓐꓴ ꓔꓶꓸ ꓓꓴ ꓗꓪ ꓬꓰ-ꓢꓴ ꓫꓵꓻ ꓪ꓿ ꓠꓴ ꓡꓯꓼ ꓐꓴ ꓔꓶꓸ ꓓꓴ ꓚꓱꓸ ꓓꓴ ꓟ ꓠꓴ ꓡ ꓞꓳ ꓡꓱ ꓟ ꓬꓰ-ꓢꓴ ꓟꓲ ꓗꓪ ꓐꓰ ꓗꓪ ꓕꓯꓼ ꓢꓰꓼ ꓠꓹ ꓟ ꓠꓴ ꓚꓱꓸ ꓠꓬ ꓥ꓿ ꓕꓲ ꓠꓬꓲ ꓡꓰ ꓕꓲ ꓠꓬꓲ ꓡ ꓞꓳ ꓡꓱ ꓕꓱ ꓟ ꓔꓯ ꓢꓰꓼ ꓠꓹ ꓔ꓿ ꓢꓰꓼ ꓙꓵꓽ ꓪ ꓬꓰ-ꓢꓴ ꓣꓳ ꓔꓯ ꓖꓶ ꓔ꓿ ꓧꓪꓸ ꓡꓰ ꓟ ꓙꓵꓽ ꓪ ꓣꓳ ꓔꓯ ꓙꓳ ꓡꓰꓳ꓿ ꓳ ꓡꓱ ꓥ ꓟꓲ ꓠꓴ ꓠꓲꓹ ꓡꓶꓽ ꓕꓱ ꓟ ꓠꓽ ꓠꓲ ꓕꓱ ꓟ ꓔꓯ ꓠ ꓠꓹ ꓓꓴ ꓥ꓾ ꓖꓳ ꓟ ꓔꓯ ꓠ ꓠꓹ ꓓꓴ ꓥ ꓐꓯ ꓓꓴ ꓟ ꓠꓽ ꓠꓲ ꓢ-ꓓꓯ ꓖꓶ ꓣꓳ ꓔꓯ ꓕꓲ ꓠꓬꓲ ꓕꓲ ꓠꓬꓲ ꓕꓱ ꓡꓰ ꓗꓶꓸ ꓠꓬꓲ ꓟ ꓙꓳ꓾ ꓚꓵꓹ ꓠꓬꓲ ꓟ ꓙꓳ꓿ ꓢꓲꓽ ꓫꓬ ꓟ ꓦ ꓣꓳ ꓔꓯ ꓫꓬꓹ ꓦꓱ ꓔ ꓢꓴ ꓠꓬ ꓕꓽ ꓡꓱꓸ ꓟ ꓪꓴꓸ ꓟ ꓔꓯ ꓕꓽ ꓠ ꓠꓹ ꓟ꓿ ꓠꓴ ꓠꓽ ꓪꓴ-ꓢ ꓮ ꓐꓲ ꓥ ꓟ꓾ ꓠꓴ ꓠꓽ ꓪꓴ-ꓢ ꓤ ꓥ ꓟ꓾ ꓠꓴ ꓠꓽ ꓬꓰ-ꓢꓴ ꓬꓲ ꓠꓬꓲ ꓤ ꓥ꓿ ꓬꓰ-ꓢꓴ ꓙꓲ-ꓢꓴ ꓣꓳ ꓮ ꓬꓲꓼ ꓐꓰ ꓠꓲ ꓕꓱ ꓡꓱ ꓟꓴꓽ ꓖꓪ ꓗꓪ ꓖꓶ ꓐꓯ ꓥꓳ ꓡꓯ꓿ ꓬꓰ-ꓢꓴ ꓙꓲ-ꓢꓴ ꓠꓬ ꓣꓳ ꓮ ꓬꓲꓼ ꓥ ꓪ꓾ ꓣꓳ ꓚꓬꓴ ꓢꓲ ꓒꓽ ꓥ ꓪ꓾ ꓣꓳ ꓪꓴ-ꓢ ꓥ ꓪ꓿ ꓣꓳ ꓐꓱ ꓫꓵꓻ ꓙ ꓟ ꓬꓲ ꓥ ꓪ꓿ ꓣꓳ ꓮ ꓫꓵ ꓡꓰ ꓒꓴ ꓐꓶ ꓟꓽ ꓛꓲ꓾ ꓐꓶ ꓓꓴ ꓒꓵꓽ ꓖꓶ ꓟꓽ ꓙꓳ꓿ ꓥꓪ ꓐꓶ ꓓꓴ ꓟꓽ ꓙꓳ ꓟ ꓗꓪ ꓬꓲ ꓐꓶ ꓙ ꓗꓷ꓾ ꓥꓪ ꓬꓰ ꓟꓽ ꓗꓴꓸ ꓟ ꓗꓪ ꓬꓲ ꓬꓰ ꓙ ꓗꓷ꓿ ꓮ ꓟꓶ ꓥꓪ ꓖꓰ ꓖꓴ ꓟꓽ ꓙꓳ ꓟ ꓙꓰ ꓖꓴ ꓙꓳ ꓠꓹ ꓟ ꓐꓱ ꓬꓲ ꓔꓶꓸ ꓬꓲ ꓙꓽ ꓖꓶ ꓠꓬ꓿ ꓬꓳ-ꓦ ꓕꓳ 14 ꓕꓱ 1 ꓝꓲꓸ 2 ꓝꓲꓸ ꓗꓪ ꓐꓯ ꓠꓬ ꓥꓪ ꓠꓬ ꓠꓴ ꓪꓽ ꓐꓱ ꓔꓬ ꓖꓴ ꓙꓽ ꓖꓶ ꓠꓹ ꓟ ꓙꓲꓽ ꓥ ꓐꓯ꓿ ꓥꓪ ꓙꓽ ꓖꓶ ꓓꓳ ꓡꓰ ꓕꓯ ꓠꓴ ꓪꓽ ꓔꓯ ꓡ ꓧꓳꓽ ꓡ ꓓꓴ ꓥ ꓐꓯ꓿ ꓠꓴ ꓪꓽ ꓔꓯ ꓡ ꓧꓳꓽ ꓡ ꓓꓴ ꓥ ꓐꓯ꓿ ꓖꓳ ꓡꓱ ꓠꓬꓲ ꓢꓲ ꓒꓽ ꓬꓰ-ꓢꓴ ꓟ-ꓕꓲ ꓕꓳ 24 ꓕꓱ ꓗꓪ ꓮꓽ ꓟꓯꓹ ꓖ ꓗꓪ ꓐꓯ ꓔ ꓥ꓿ ꓖꓳ ꓗꓪ ꓐꓯ ꓟ ꓠꓬ ꓮꓽ ꓟꓯꓹ ꓐꓯ ꓓꓳ ꓡꓰ ꓗꓸ ꓠꓯꓸ ꓢꓲ ꓗꓪ ꓡꓳꓹ ꓬꓰ ꓟ ꓦꓬꓼ ꓠꓬꓲ ꓗꓪ ꓮꓸ ꓫꓵ ꓮꓸ ꓫꓵ ꓫꓵꓽ ꓪꓴ ꓒꓬꓱꓼ ꓡ ꓓꓴ ꓟ ꓖꓶ ꓐꓯ ꓗꓷ ꓗꓸ ꓠꓯꓸ ꓕꓱ ꓡꓰ ꓕꓲ ꓘꓶꓽ ꓐꓯ꓿ 42 ꓝꓲꓸ ꓗꓪ 24 ꓕꓱ 42 ꓝꓲꓸ ꓗꓪ ꓕꓱ ꓡꓰ ꓐꓯ꓿ ꓮꓽ ꓙꓵ ꓥꓪ ꓗꓸ ꓠꓯꓸ ꓐꓯ ꓡꓯ꓿ ꓖꓳ ꓡꓱ ꓠꓬꓲ ꓧꓪꓸ ꓛꓲ ꓔꓬ ꓮ ꓡꓲꓳ ꓐꓯ ꓠꓬ ꓠꓴ ꓪꓽ ꓢꓲ ꓒꓽ ꓮ ꓡꓲ ꓕꓲ ꓠꓬꓲ ꓗꓪ ꓛꓲ ꓡ ꓟ ꓠꓴ ꓪꓽ ꓟꓽ ꓢꓷ꓿ ꓕꓲ ꓖ ꓖ ꓐꓯ ꓠꓬ ꓮ ꓡꓲ ꓕꓲ ꓙꓵꓹ ꓗꓪ ꓛꓲ ꓡ ꓟ ꓠꓴ ꓪꓽ ꓟꓽ ꓢꓷ꓿ ꓕꓱ ꓗꓪ ꓐꓯ ꓠꓬ ꓮ ꓡꓲ ꓕꓲ ꓠꓬꓲ ꓗꓪ ꓛꓲ ꓡ ꓟ ꓟꓽ ꓢꓷ꓿ ꓖꓳ ꓡꓱ ꓠꓬꓲ ꓢꓲ ꓒꓽ ꓬꓰ-ꓢꓴ ꓬꓲꓼ ꓡ ꓟ ꓦꓬꓼ ꓠꓬꓲ ꓗꓪ ꓮ ꓡꓲ ꓔꓳꓸ ꓫꓵꓽ ꓒꓬꓱꓼ ꓡ ꓓꓴ ꓬꓰ ꓐꓯˍ꓿ ꓪꓴ-ꓢ ꓕꓳ ꓗꓪ ꓡꓰ ꓐꓯˍ꓿ ꓠꓬꓲꓸ ꓟꓲ ꓣꓳ ꓟꓸ ꓟꓲ ꓝꓲꓸ ꓕꓱ ꓟ ꓔꓯ ꓟꓳꓸ ꓗꓪ ꓜꓲꓸ ꓜꓲꓸ ꓡꓰ ꓐꓯ ꓖꓶˍ ꓟ ꓢꓲꓽ ꓫꓬ ꓕꓳ ꓗꓪ ꓘꓶꓽ ꓫꓵꓽ ꓫꓵꓽ ꓗꓪ ꓘꓶꓸ ꓠꓲꓹ ꓘꓪ ꓫꓵꓽ ꓠ ꓐꓯ ꓔ ꓓꓴ ꓟ 1 ꓕꓲ-ꓕꓲ-ꓢ-ꓡꓳ-ꓠꓲ-ꓬ ꓕꓳ ꓗꓪ ꓟ ꓔꓯ ꓔꓱꓹ ꓠꓬꓲ ꓡꓯ ꓥ꓿ 1 ꓕꓲ-ꓕꓲ-ꓢ-ꓡꓳ-ꓠꓲ-ꓬ ꓕꓳ ꓶ 4 ꓕꓱ꓾ 1 ꓕꓲ-ꓕꓲ-ꓢ-ꓡꓳ-ꓠꓲ-ꓬ ꓕꓳ 4 ꓕꓱ ꓗꓪ ꓥ ꓢꓲ ꓠꓲ ꓪꓴꓸ ꓗꓪ ꓕꓲ ꓖ ꓕꓲ ꓘꓶꓽ ꓐꓯ ꓓꓴ ꓟ ꓔꓯ ꓣꓴ ꓓꓳ ꓡ ꓢꓲ ꓓꓵꓽ ꓙ ꓠꓬꓲ ꓡꓯ ꓕꓲ ꓑꓹ ꓤ ꓥ꓿ 4 ꓕꓱ 13 ꓝꓲꓸ ꓐꓰ 18 ꓝꓲꓸ ꓗꓪ ꓥ ꓪ꓿ ꓓꓴ ꓓꓴ ꓤ ꓕꓲ ꓕꓳ ꓡꓰ ꓔꓲ ꓥ꓿ ꓕꓱ ꓟ ꓔ ꓔꓲ ꓪꓽ ꓪꓳ ꓫꓵꓽ ꓠꓱꓸ ꓐꓯꓼ ꓟꓸ ꓟꓲ ꓝꓲꓸ ꓖꓶ ꓙꓳˍ ꓮꓽ ꓟꓯꓹ ꓖ ꓙꓳˍ꓿ ꓠꓬꓲꓸ ꓟꓲ ꓮꓽ ꓙꓵ ꓣꓳ ꓕꓱ ꓟ ꓔꓯ ꓟꓲ ꓖꓴ ꓟꓽ ꓓ꓿ 1 ꓕꓲ-ꓢ-ꓡꓳ-ꓠꓲ-ꓬ ꓕꓳ 4 ꓕꓱ 13 ꓝꓲꓸ ꓗꓪ ꓕꓱ ꓡꓱ ꓐꓯˍ꓾ ꓬꓲꓼ ꓤ ꓠꓬꓲ ꓤ ꓐꓴꓳ꓾ ꓠꓴ ꓪꓽ ꓠꓬ ꓥꓳ ꓡꓳꓸ ꓓꓴ ꓟꓽ ꓙꓳ ꓢꓴ ꓠꓲꓹ ꓟ ꓫꓸ ꓟ ꓡꓰ ꓐꓰ ꓠꓲꓹ ꓟ ꓫꓸ ꓟꓽ ꓛꓲ ꓠꓹ ꓟ꓿ ꓕꓱ ꓥꓳ ꓡꓳꓸ ꓓꓴ ꓟꓽ ꓙꓳ ꓢꓴ ꓠꓬ ꓠꓲꓹ ꓟ ꓫꓸ ꓕꓽ꓿ ꓮꓽ ꓢꓳ ꓘꓶꓽ ꓒꓴ ꓘꓶꓽ ꓗꓪ ꓐꓯ ꓗꓷꓳ꓿ ꓙ-ꓑ ꓟꓵꓽ ꓗꓪ ꓕꓲ ꓟꓲ ꓠꓯ ꓡꓱꓸꓼ ꓗꓪ ꓠꓲꓹ ꓟ ꓫꓸ ꓢꓲ ꓚꓲ ꓛꓬ ꓗꓳꓸ ꓓꓵ ꓢꓰꓼ ꓢꓴ ꓡꓰ ꓐꓰ ꓣꓳ ꓠꓬ ꓟꓽ ꓥ ꓐꓯꓳ ꓫꓵꓽ꓿ ꓠꓴ ꓪꓽ ꓠꓬ ꓠꓲꓹ ꓟ ꓫꓸ ꓓꓴ ꓪꓴꓸ ꓡꓰ ꓣꓳ ꓫꓵꓽ ꓙꓳ ꓟꓽ ꓛꓵˍ ꓐꓯꓳ ꓫꓵꓽ꓿ ꓠꓲꓹ ꓟ ꓫꓸ ꓟꓽ ꓛꓵ ꓠꓹ ꓟ ꓫꓵꓻ ꓢꓴ ꓔꓯ ꓟꓳꓸ ꓠꓴ ꓪꓽ ꓔꓯ ꓢꓷꓸ ꓡꓰ ꓝꓲ ꓠꓲꓹ ꓫꓵˍ ꓡꓳ꓿ ꓬꓲ ꓪꓴꓸ ꓕꓲ ꓫꓵꓽ ꓠꓬ ꓫꓵꓻ ꓢꓴ ꓞꓳ ꓤ ꓕꓱ ꓡꓰ ꓔ ꓐꓷˍ꓿ ꓮꓽ ꓟꓲ ꓔꓲ ꓢꓯꓸ ꓠꓬꓹ ꓓꓴ ꓟ ꓞꓳ ꓤ ꓟ ꓕꓲ ꓕꓶꓻ ꓞꓼ ꓐꓰ ꓣꓳ ꓕꓱ ꓗꓪ ꓣꓳ ꓛꓳꓽ ꓒꓯꓹ ꓟ ꓔꓯ ꓐꓯ ꓠꓯ ꓟꓸ ꓒ ꓕꓳ ꓢꓴ ꓗꓴꓷꓼ ꓥ꓿ ꓕꓱ ꓗꓪ ꓗꓸ ꓠꓯꓸ ꓢꓲ ꓗꓪ ꓦꓰꓼ ꓢꓲ ꓠꓲ ꓬꓲ ꓙꓱꓽ ꓓꓱꓽ ꓓꓴ ꓟ ꓧꓶꓸ ꓕꓯ ꓕꓲ ꓠꓽ ꓟ ꓗꓪ ꓠꓽ ꓛꓳꓼ ꓠꓬꓲ ꓟ ꓗꓪ ꓓꓱꓽ ꓪ꓿ ꓗꓸ ꓠꓯꓸ ꓢꓲ ꓕꓲ ꓠꓽ ꓠꓽ ꓛꓳꓼ ꓠꓬꓲ ꓟ ꓔꓯ ꓠꓽ ꓠꓲ ꓪꓴꓸ ꓡꓰ ꓟꓳꓼ ꓞꓶꓽ ꓠꓬꓲ ꓟ ꓗꓪ ꓕꓱ ꓡꓯ ꓗꓯ ꓡꓯ ꓡꓱꓸ ꓬꓲ ꓢꓲ ꓠꓲ ꓟꓲ ꓠꓯ ꓡꓰ ꓟ ꓬꓲ ꓗꓳꓸ ꓓꓱꓽ ꓟ ꓑꓶꓽ ꓐꓰ ꓟꓽ ꓞꓰꓻ ꓛꓲ ꓕꓽ ꓧꓪ ꓗꓳꓸ ꓓꓱꓽ ꓠꓽ ꓞꓰꓻ ꓐꓷ ꓟꓽ ꓠꓬꓹ ꓬꓰ ꓐꓷ꓿ ꓪꓴꓸ ꓠꓬꓲ ꓟꓬꓱ ꓠ ꓢꓲ ꓒꓽ ꓬꓰ-ꓢꓴ ꓕꓲ ꓟꓬ ꓞꓲꓼ ꓗꓪ ꓣꓳ ꓔꓯ ꓡ ꓧꓳꓽ ꓡ ꓥ꓿ ꓪꓴꓸ ꓠꓬꓲ ꓡꓰ ꓟꓽ ꓞꓲ ꓟꓬꓱ ꓠ ꓕꓱ ꓗꓪ ꓐꓯ ꓞꓲ ꓖꓪꓽ ꓠꓬꓹ ꓓꓴ ꓟ ꓡꓰ ꓠꓲ ꓕꓱ ꓡꓰ ꓖꓪꓽ ꓠꓬꓹ ꓓꓴ ꓐꓯ ꓞꓲ ꓟ ꓠꓽ ꓫ ꓔ ꓕꓱ ꓗꓪ ꓛꓬꓻ ꓬꓲ ꓢꓲ ꓠꓲ ꓗꓳ ꓓꓱꓽ ꓟ ꓠꓽ ꓖꓰ ꓓꓴ ꓬꓰ ꓟ꓿ ꓠꓬꓲ ꓟꓲ ꓢꓲ ꓒꓽ ꓬꓰ-ꓢꓴ ꓕꓱ ꓕꓲ ꓑꓹ ꓡ ꓡ ꓡ ꓡ ꓢꓲ ꓠꓲ ꓧꓳꓽ ꓡ ꓐꓯ ꓣꓳ ꓔꓯ ꓖꓳ ꓡꓰ ꓥꓳ ꓦꓲ ꓠꓽ ꓬꓲ ꓖꓳ ꓛꓬ ꓦꓲ ꓥꓳ꓿ ꓥ ꓤ ꓠꓱ ꓟ ꓕꓱ ꓡꓱ ꓔꓯꓹ ꓠꓬꓲ ꓕꓱ ꓡꓱ ꓮ ꓡꓲ ꓟ ꓠꓲ ꓔꓯꓹ ꓬꓲ ꓪ ꓐꓯ ꓓꓴ ꓟ ꓬꓲ ꓟ ꓟ ꓠꓽ ꓠꓬꓹ ꓦꓲ ꓬꓲ ꓤ ꓠꓱ ꓟ ꓠꓽ ꓔꓯꓹ ꓬꓲ ꓠꓲꓹ ꓟ ꓫꓸ ꓫꓵ ꓠꓬꓲ ꓐꓰ ꓓꓳ ꓮ ꓡꓲ ꓓꓴ ꓥ꓿ ꓠꓲꓹ ꓟ ꓗꓴꓸ ꓖꓶ ꓢꓴ ꓟ ꓟꓽ ꓙꓳˍ ꓬꓰ ꓪ꓿ ꓠꓲꓹ ꓟ ꓗꓴꓸ ꓖꓶ ꓢꓴ ꓟ ꓠꓽ ꓫꓬꓹ ꓦꓲ ꓢꓴ ꓕꓲ ꓜꓴ ꓪ ꓔ ꓕꓲ ꓕꓲ ꓡꓰ ꓖꓰ ꓪ ꓐꓯ ꓡꓯ꓿ ꓥ ꓖꓯ ꓛꓬ ꓦꓲ ꓡꓳ ꓡꓰ ꓐꓯ ꓕꓽ ꓳ ꓡꓰ ꓐꓯ ꓢꓲ ꓒꓳ ꓥ ꓖꓶ ꓠꓲꓹ ꓟ ꓡꓶꓸ ꓪꓴ ꓠꓲ ꓐꓯ ꓠꓹ ꓟ ꓬꓲ ꓙꓵꓽ ꓟ ꓡꓳꓹ ꓬꓴ ꓐꓯ ꓫꓵ꓿ ꓥ ꓖꓶ ꓠꓲꓹ ꓟ ꓡꓶꓸ ꓪꓴ ꓠꓲ ꓐꓯ ꓥ ꓟ ꓠꓯ ꓠꓲ ꓡꓳꓹ ꓬꓴ ꓪ꓿ ꓢꓷꓸ ꓠꓽ ꓢꓷꓸ ꓢꓲ ꓟꓽ ꓘꓴ ꓣꓴ꓾ ꓑ ꓠꓽ ꓑ ꓙꓽ ꓢꓲ ꓟꓽ ꓙꓵ꓿ ꓮ ꓐꓶ ꓙꓵꓽ ꓥꓳ ꓡꓯ ꓐꓯ ꓙꓵꓻ ꓢꓴ ꓠꓽ ꓠ ꓡꓳꓸ ꓓꓴ꓾ ꓘꓳ ꓣꓴ ꓢꓴ ꓠꓽ ꓬꓲ ꓗꓸ ꓠꓯꓸ ꓖꓼ ꓓꓴ꓿ ꓢꓲ ꓒꓽ ꓬꓰ-ꓢꓴ ꓐꓯˍ ꓟ ꓮꓽ ꓟꓬꓹ ꓖ ꓗꓪ ꓕꓱ ꓡꓱ ꓐꓯ ꓔ꓿ ꓥꓪ ꓔꓯ ꓠꓲꓹ ꓠꓵ ꓢꓴ ꓠꓬ ꓥꓪ ꓘꓶꓽ ꓔꓯ ꓠ ꓡꓳꓸˍ ꓥ ꓐꓯˍ꓾ ꓥꓪ ꓐꓯ ꓘꓶꓽ ꓔꓯ ꓠ ꓡꓳꓸˍ ꓥ ꓐꓯˍ꓿ ꓠ ꓡꓳꓸˍ ꓟ ꓗꓪ ꓐꓰ ꓣꓳ ꓬꓰˍ ꓟ ꓟꓲꓽ ꓗꓪ ꓚꓬꓴ ꓚꓬꓴ ꓟꓶˍ ꓐꓯˍ ꓟ ꓟꓽ ꓥ꓿ ꓳ ꓡꓱ ꓟꓲ ꓠ ꓡꓳꓸˍ ꓟ ꓠꓽ ꓠꓲ ꓚꓬꓴ ꓟꓶ ꓢꓴ ꓬꓲ ꓫꓱꓹ ꓥ ꓪꓳ ꓫꓵꓽ ꓥ꓿ ꓠ ꓡꓳꓸˍ ꓟ ꓕꓱ ꓟ ꓠꓽ ꓚꓬꓴ ꓟꓶˍ ꓟ ꓬꓲ ꓫꓱꓹ ꓕꓲ ꓟ ꓥ ꓪꓳ ꓫꓵꓽ꓿ ꓥꓶˍ ꓟ ꓗꓪ ꓔꓲ ꓥꓶˍ ꓟ ꓗꓪ ꓡꓯꓼ ꓫꓵ ꓕꓲ ꓫꓱꓽ ꓠꓬꓹ ꓐꓯ ꓠꓽ ꓠꓲ ꓟꓽ ꓚꓬꓴ ꓟꓶˍ ꓢꓲꓽ ꓐꓯ ꓓꓴ ꓟ ꓡꓳꓸ ꓓꓳ ꓡ ꓬꓲ ꓢꓶꓽ ꓓꓱꓼˍ ꓟ ꓗꓪ ꓚꓳ ꓡꓳꓸ ꓓꓳ ꓡ ꓬꓰ ꓗꓷ꓿ ꓠꓴ ꓟꓷꓽ ꓠꓷꓹ ꓟ ꓠꓽ ꓮ ꓠꓬ ꓣꓷꓠꓸ ꓡꓰ ꓣꓷꓠꓸ ꓬꓰˍ ꓟ ꓟꓲꓽ ꓬꓲ ꓫꓱꓽ ꓟ ꓕꓱ ꓟ ꓟꓽ ꓓꓳ ꓡ ꓐꓯ ꓠꓽ ꓠꓲ ꓢꓷꓸ ꓦꓳ ꓕꓲ ꓣꓳ ꓟ ꓔꓯ ꓠꓽ ꓠꓲ ꓟꓽ ꓚꓬꓴ ꓟꓶˍ ꓢꓲꓽ ꓐꓯ ꓓꓴ ꓟ꓿ ꓳ ꓡꓱ ꓐꓯ ꓳ ꓣꓳ ꓟ ꓔꓯ ꓣꓳ ꓡꓯꓼ ꓫꓵ ꓘꓶꓸ ꓖꓳ ꓠꓽ ꓔ ꓮ ꓟꓶ ꓖꓼ ꓟꓶˍ ꓢꓲꓽ ꓥ꓿ ꓗꓹ ꓘꓶꓽ ꓓꓴꓽ ꓗꓪ ꓦꓰꓼ ꓠꓬꓹ ꓪ ꓡꓰ ꓥꓪ ꓓꓵꓽ ꓟꓽ ꓓꓵꓽ ꓡ ꓗꓳꓸ ꓑꓳꓸ ꓐꓯ ꓟꓽ ꓓꓳ ꓖꓰ ꓥ ꓖꓶ ꓪꓴ-ꓢ ꓤ ꓠꓱ ꓥꓪ ꓡꓯꓼ ꓐꓯ ꓗꓹ ꓠꓬ꓿ ꓳ ꓡꓱ ꓗꓹ ꓘꓶꓽ ꓓꓴꓽ ꓗꓪ ꓦꓰꓼ ꓠꓬꓹ ꓪ ꓡꓰ ꓚ ꓚ ꓔꓯ ꓟꓽ ꓛꓳ꓿ ꓥ ꓠꓽ ꓥꓳ ꓫꓵꓽ ꓖꓯ ꓥ ꓝꓴꓲ ꓟ ꓬꓰ ꓟꓽ ꓐꓲ ꓬꓰ ꓢꓲ ꓟꓽ ꓐꓳ ꓬꓰ ꓢꓲ ꓐꓯ ꓢꓲ ꓠꓲ ꓗꓹ ꓘꓶꓽ ꓓꓴꓽ ꓟ ꓗꓪ ꓡꓯꓼ ꓫꓵ ꓝꓴꓲ ꓬꓰ ꓐꓯ ꓘꓶꓽ ꓟ ꓖꓳ ꓛꓳ ꓖꓶ ꓡꓯꓼ ꓫꓵ ꓕꓳ ꓗꓹ ꓠꓬ꓿ ꓕꓲ ꓛꓳ ꓖꓶ ꓪꓽ ꓟ ꓡꓯꓼ ꓫꓵ ꓘꓴ ꓗꓹ ꓠꓬ꓿ ꓕꓱ ꓢꓲ ꓒꓽ ꓬꓰ-ꓢꓴ ꓕꓲ ꓑ ꓞꓼ ꓬꓲ ꓡ ꓐꓯ ꓠꓽ ꓠꓲ ꓮ ꓡꓲ ꓕꓲ ꓛꓱꓽ ꓟ ꓠꓲ ꓧꓪꓸ ꓬꓲ ꓓꓴ ꓬꓰ ꓥ ꓢꓲ ꓠꓬꓲꓸ ꓠꓬꓲ ꓠꓴ ꓠꓲꓹ ꓟ ꓥꓪ ꓠꓲꓹ ꓟ ꓗꓪ ꓕꓱ ꓡꓱ ꓫꓵꓽ ꓕꓽ ꓙꓳˍ ꓝꓲ꓿ ꓬꓰ-ꓢꓴ ꓔꓯ ꓛꓳˍ ꓟ ꓕꓲ ꓦ ꓧꓶ ꓗꓪ ꓕꓲ ꓦ ꓧꓶ ꓗꓪ ꓛꓳ ꓠꓹ ꓟ ꓮꓽ ꓘꓶꓸ ꓬꓯꓼ ꓙꓰ ꓔ꓿ ꓠꓲꓹ ꓟ ꓫꓵꓻ ꓢꓴ ꓔꓯ ꓟꓳꓸ ꓡꓰ ꓣꓳ ꓠꓲꓹ ꓟ ꓫꓸ ꓕꓽ ꓠꓽ ꓠꓲ ꓬꓲ ꓖꓰ ꓪ ꓬꓲ ꓐꓱ ꓶ ꓠꓽ ꓠꓲꓹ ꓟ ꓫꓸ ꓟꓽ ꓠꓳ꓿ ꓣꓳ ꓗꓷ ꓠꓯꓸ ꓢꓲ ꓠꓬꓹ ꓬꓲ ꓢꓴ ꓐꓱ ꓶ ꓠꓲꓹ ꓟ ꓫꓸ ꓠꓬꓲ ꓫꓵꓽ ꓮ ꓐ ꓫꓵ ꓕꓽ ꓮ ꓟ ꓫꓵ ꓕꓽ ꓛꓳꓽ ꓒꓯꓹ ꓟꓸ ꓒ ꓫꓵ ꓕꓽ ꓮꓽ ꓘꓶꓸ ꓠꓲꓹ ꓟ ꓠꓽ ꓮꓽ ꓟꓲ ꓫꓵ ꓟꓲ ꓟꓸ ꓒ ꓗꓴꓸ ꓢꓲ ꓬꓯꓼ ꓦꓲ ꓢꓲ ꓟ ꓟ ꓧꓪ ꓗꓴ ꓓꓵꓽ ꓡꓳꓹ ꓬꓴ ꓕꓱ ꓡꓰ ꓑ ꓙꓽ ꓟꓲ ꓚꓵ ꓠꓽ ꓗꓪ ꓬꓲ ꓪꓽ ꓐꓱ ꓶ ꓠꓬ ꓶꓸ ꓡꓯꓽ ꓘꓳ ꓟ ꓖꓴ ꓬꓲ ꓪꓽ ꓡꓳꓹ ꓬꓲ ꓪꓽ ꓡꓯꓼ ꓫꓴ ꓟꓶ ꓖꓴ ꓗꓪ ꓛꓲ ꓬꓲ ꓪꓽ ꓣꓳ ꓠꓬ ꓬꓲ ꓪꓽ ꓐꓱ ꓶ ꓠꓲꓹ ꓟ ꓕꓽ ꓫꓸ꓿ ꓖꓳ ꓡꓱ ꓶ ꓠꓲꓹ ꓟ ꓫꓸ ꓔ ꓥꓳ ꓡꓳꓸ ꓓꓴ ꓟꓽ ꓙꓳ ꓢꓴ ꓮ ꓡꓲ ꓬꓰ ꓥ ꓐꓯ ꓕꓽ ꓫꓵꓻ ꓟꓳ ꓕꓱ ꓟ ꓕꓯ ꓢꓲ ꓠꓲ ꓮꓽ ꓘꓶꓸ ꓞꓳ ꓒꓵꓽ ꓟꓵ ꓢꓴ ꓫꓵꓽ ꓡꓲ ꓜꓳ ꓗꓪ ꓔꓱꓹ ꓡꓲ ꓜꓳ ꓟ ꓗꓪ ꓖꓸ ꓐꓬꓽ ꓫꓬꓹ ꓒꓴ ꓠꓽ ꓬꓲ ꓢꓯꓹ ꓬꓲ ꓢꓯꓹ ꓖꓴ ꓢꓯꓸ ꓠꓬꓲ ꓕꓽ ꓠꓽ ꓠꓲ ꓒꓴ ꓕꓲ ꓔꓴ ꓠꓬꓲ ꓔꓴ ꓡꓰ ꓤ ꓠꓱ ꓟ ꓬꓲ ꓒꓽ ꓬꓲ ꓟ ꓔꓯ ꓖꓶ ꓟꓽ ꓓ ꓫꓵ꓿ ꓫꓵꓻ ꓕꓽ ꓠꓽ ꓠꓲ ꓒꓴ ꓐꓽ ꓬꓲ ꓢꓯꓹ ꓪꓴꓸ ꓗꓪ ꓑꓵꓸ ꓗ ꓠꓬ ꓬꓲ ꓢꓯꓹ ꓖꓴ ꓗ ꓠꓬ ꓮ ꓠꓯ ꓥꓪ ꓠꓴꓽ ꓮꓽ ꓐꓽ ꓡꓰ ꓐꓯ ꓠꓲ ꓠꓬ ꓐꓲ ꓓꓳ ꓗ ꓠꓬ ꓧꓪꓽ ꓒꓴ ꓥꓳ ꓗꓪ ꓐꓯ ꓕꓽ ꓠꓽ ꓠꓲ ꓚ ꓣ ꓘꓯ ꓠꓬ ꓐꓲ ꓥ ꓐꓯ ꓫꓵꓽ ꓕꓯ ꓫꓵꓽ ꓠꓽ ꓠꓲ ꓚ ꓣ ꓘꓯ ꓟ ꓠꓴ ꓔꓯ ꓜꓽ ꓓꓴ ꓬꓰ ꓕꓽ ꓠꓬ ꓐꓲ ꓓꓳ ꓓꓴ ꓟ ꓕꓲ ꓡꓰ ꓥ꓿ ꓠꓴ ꓔꓯ ꓜꓽ ꓠꓹ ꓟ ꓙꓬ ꓖꓴ ꓢꓲ ꓠꓲ ꓠꓬꓲ ꓐꓲ ꓓꓳ ꓫꓵꓽ ꓟꓽ ꓥ꓿ ꓗꓹ ꓛꓲ ꓠꓬꓽ ꓜꓲ ꓢꓲ ꓠꓬꓲ ꓐꓲ ꓓꓳ ꓫꓵꓽ ꓠꓬꓲ ꓟꓬ ꓜꓽ ꓟ ꓒ ꓐꓴ ꓜꓽ ꓪꓳ ꓡꓯ ꓐꓯ ꓢꓲ ꓠꓲ ꓚ ꓣ ꓘꓯ ꓟꓬ ꓐꓲ ꓔꓯ ꓕꓽ ꓙꓵꓻ ꓐꓱ ꓫꓵꓽ꓿ ꓪꓴꓸ ꓡꓰ ꓠꓲ ꓣꓳ ꓠꓬ ꓫꓵꓻ ꓢꓴ ꓐꓱ ꓶ ꓠꓲꓹ ꓟ ꓘꓶꓸ ꓕꓽ ꓫꓸ꓿ ꓬꓲ ꓪꓴ-ꓢ ꓠꓲꓹ ꓡꓶꓽ ꓠꓯꓸꓼ ꓗꓪ ꓫꓱꓽ ꓢꓴ ꓕꓲ ꓣꓳ ꓐꓱ ꓶ ꓐꓯ ꓠꓽ ꓠꓲ ꓪꓴ-ꓢ ꓟꓲꓽ ꓙꓬ ꓗꓪ ꓫꓸ ꓖꓶ ꓟꓳꓻ ꓡꓯꓽ ꓘꓳ ꓓꓴ ꓥ꓿ ꓪꓴꓸ ꓡꓰ ꓠꓲ ꓒꓳ-ꓡꓳ ꓠꓬꓲ ꓟ ꓔꓯ ꓠꓲꓹ ꓟ ꓗꓴꓸ ꓖꓶ ꓟ ꓬꓲ ꓪꓴꓸ ꓕꓲ ꓟꓽ ꓟꓳꓻ ꓟ ꓥ ꓫꓵꓽ꓿ ꓮ ꓡꓲ ꓐꓯ ꓠꓬ ꓬꓰ-ꓢꓴ ꓫꓵꓻ ꓢꓲ ꓢꓯꓸ ꓬꓲꓼ ꓡ ꓟ ꓔꓯ ꓣꓳ ꓙꓵꓽ ꓠꓬꓲ ꓬꓰ-ꓢꓴ ꓠꓯꓸꓼ ꓗꓪ ꓫꓵꓻ ꓢꓴ ꓔꓯˍ ꓟꓲ꓾ ꓬꓰ-ꓢꓴ ꓠꓯꓸꓼ ꓗꓪ ꓫꓵꓻ ꓢꓴ ꓥ ꓔꓯˍ ꓟꓲ ꓪꓴ-ꓢ ꓡꓰ ꓬꓰ-ꓢꓴ ꓐꓰ ꓕꓲ ꓛꓳꓺꓼ ꓧꓳꓽ ꓓꓯ ꓙꓰˍ ꓥꓳ ꓐꓯˍ꓿ ꓬꓰ-ꓢꓴ ꓐꓰ ꓕꓲ ꓛꓳꓺꓼ ꓧꓳꓽ ꓓꓯ ꓙꓰˍ ꓥꓳ ꓐꓯˍ꓿ ꓬꓰ-ꓢꓴ ꓠꓯꓸꓼ ꓗꓪ ꓫꓵꓻ ꓢꓴ ꓔꓯ ꓠꓬ ꓧꓳꓽ ꓓꓯ ꓙꓰˍ ꓥꓳ ꓐꓯˍ ꓖꓶ ꓫꓵꓻ ꓕꓽ ꓧꓳꓽ ꓓꓯ ꓬꓰꓳ ꓟꓽ ꓥ ꓡ꓿ ꓟꓽ ꓧꓳꓽ ꓓꓯ ꓬꓰ ꓢꓲ ꓬꓲ ꓦ ꓟ ꓕꓲ ꓠꓬꓲ ꓠꓬꓲ ꓢꓲ ꓥ꓿ ꓢꓯꓸ ꓬꓲꓼ ꓡ ꓕꓲ ꓠꓬꓲ ꓟ ꓠꓽ ꓠꓲ ꓗꓴ ꓓꓵꓽ ꓫꓵꓽ ꓟꓶ ꓢꓲ ꓠꓬꓲ ꓟ ꓔꓯ ꓧꓳꓽ ꓓꓯ ꓬꓰ ꓠꓹ ꓟ ꓗꓪ ꓖꓴ ꓠꓬꓲ ꓥ ꓕꓲ ꓗꓪ ꓬꓰ-ꓢꓴ ꓐꓰ ꓕꓲ ꓛꓳꓺꓼ ꓧꓳꓽ ꓓꓯ ꓙꓰˍ ꓥꓳ꓿ ꓥꓪ ꓠꓴꓽ ꓠꓬ ꓢꓲ ꓒꓽ ꓐꓯ ꓘꓶ ꓕꓲ ꓘꓶ ꓠꓴ ꓪꓽ ꓔꓯ ꓐꓯ ꓖꓶ ꓠꓬꓲ ꓢꓲ ꓒꓽ ꓢꓲ ꓒꓽ ꓡ ꓗꓪ ꓛꓲ ꓢꓯꓸ ꓔꓬ ꓢꓴ ꓣꓳꓽ ꓠꓬ ꓠꓬꓲ ꓟꓲ ꓣꓳꓽ ꓔꓯ ꓐꓯ ꓡꓯ꓿ ꓮꓽ ꓠꓱ ꓒꓳ-ꓡꓳ ꓠꓬ ꓬꓲ ꓖꓶ ꓢꓯꓸ ꓠꓬ ꓡꓰ ꓟꓽ ꓢꓷꓸ ꓐꓯ ꓢꓲ ꓠꓲ ꓬꓲ ꓗꓴ ꓓꓵꓽ ꓖꓶ ꓪꓴꓸ ꓗꓪ ꓐ ꓞꓹ ꓪꓴ ꓫꓵꓽ꓿ ꓢꓲ ꓒꓽ ꓬꓲꓼ ꓡ ꓐꓷˍ ꓠꓬ ꓠꓬꓲ ꓟꓲ ꓫꓸ ꓠꓯꓼ ꓡ ꓐꓷˍ ꓥꓪ ꓖꓶ ꓠꓬꓹ ꓥꓳ ꓐꓯ ꓠꓽ ꓠꓲ ꓕꓱ ꓡꓱ ꓥꓳ ꓟ꓿ ꓥ ꓡꓳꓹ ꓬꓰ ꓐꓯ ꓖꓶ ꓠꓲ ꓠꓴ ꓗꓷ ꓡꓰ ꓢꓲ ꓠꓬꓹ ꓢꓴ ꓟ ꓕꓲ ꓜꓶꓻ ꓡꓰ ꓕꓲ ꓜꓶꓻ ꓕꓱ ꓡꓱ ꓥꓳ ꓟ꓿ ꓕꓱ ꓢꓲ ꓒꓽ ꓡ ꓗꓪ ꓛꓲ ꓢꓯꓸ ꓔꓬ ꓢꓴ ꓣꓳꓽ ꓠꓬ ꓮ ꓡꓲ ꓗꓹ ꓟꓲ ꓫꓵꓻ ꓢꓴ ꓐꓴ ꓟꓲꓽ ꓕꓯꓽ ꓢꓲ ꓗꓪ ꓟꓽ ꓗꓷ ꓡꓰ꓿ ꓣꓳ ꓧꓪꓽ ꓗꓳ ꓓꓱ ꓡꓶꓸ ꓬꓰ ꓟ ꓠꓬ ꓬꓲ ꓪꓽ ꓟꓲꓸ ꓕꓯꓽ ꓢꓲ ꓗꓪ ꓟꓽ ꓔꓷꓹ ꓡꓳ ꓬꓰ ꓐꓯꓳ ꓫꓵꓽ꓿ ꓮꓽ ꓟꓲ ꓫꓵ ꓟꓲ ꓫꓵꓻ ꓢꓴ ꓟ ꓧꓶꓸ ꓕꓯ ꓢꓯꓸ ꓬꓲꓼ ꓡ ꓥ ꓐꓯꓳ ꓫꓵꓽ꓿ ꓮ ꓡꓲ ꓐꓯ ꓠꓬꓲ ꓢꓲ ꓒꓽ ꓬꓲ ꓚꓲ ꓛꓬ ꓘꓴ ꓢꓲ ꓠꓲ ꓕꓵꓼ ꓪꓽ ꓖꓶ ꓠꓬꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓬꓲ ꓐꓽ ꓡ ꓟꓶ ꓠꓬꓲ ꓟꓴꓽ ꓗꓪ ꓗꓪ ꓐꓰ ꓬꓯꓼ ꓡ ꓥꓳ꓿ ꓟꓴꓽ ꓗꓪ ꓗꓪ ꓐꓰ ꓢꓲ ꓒꓽ ꓬꓰ-ꓢꓴ ꓬꓯꓼ ꓡ ꓥꓳ꓿ ꓬꓯꓼ ꓡ ꓕꓯ ꓡꓰ ꓗꓷ ꓡꓰ꓿ ꓖꓳ ꓡꓱ ꓠꓬ ꓙꓲ-ꓢꓴ ꓠꓯꓸꓼ ꓗꓪ ꓫꓵꓻ ꓢꓴ ꓧꓶꓸ ꓕꓯ ꓢꓯꓸ ꓬꓲꓼ ꓡ ꓥꓳ꓿ ꓬꓰ-ꓢꓴ ꓔꓯ ꓙꓵꓻ ꓢꓲ ꓠꓬꓲ ꓔꓬ ꓢꓴ ꓟꓲ ꓠꓯ ꓗꓪ ꓔꓬ ꓢꓴ ꓫꓵꓻ ꓘꓪ ꓡꓰ ꓢꓴ ꓐꓴ ꓖꓳ ꓕꓲ ꓜꓴꓻ ꓟ ꓧꓶꓸ ꓕꓯ ꓢꓯꓸ ꓬꓲꓼ ꓡ ꓥꓳ꓿ 17 ꓝꓲꓸ ꓗꓪ ꓖꓳ ꓕꓯ ꓢꓯꓸ ꓔꓬ ꓢꓰꓽ ꓢꓴ ꓣꓳꓽ ꓠꓬ ꓬꓲ ꓪꓽ ꓐꓰ ꓕꓲ ꓛꓳꓺꓼ ꓟꓵꓽ ꓪꓴꓽ ꓗꓪ ꓢꓲ ꓒꓽ ꓐꓰ ꓜꓲꓻ ꓡꓯꓽ ꓘꓳ ꓠꓹ ꓟ ꓟꓴ ꓗꓴꓸ ꓗꓪ ꓛꓵꓽ ꓓꓯ ꓙꓰˍ ꓥꓳ ꓐꓯˍ꓿ ꓟꓴ ꓗꓴꓸ ꓗꓪ ꓛꓵꓽ ꓓꓯ ꓙꓰˍ ꓥꓳ꓿ ꓬꓰ-ꓢꓴ ꓟꓲ ꓠꓯ ꓗꓪ ꓛꓲ ꓬꓲꓼ ꓡ ꓟꓽ ꓐꓯˍ꓿ ꓬꓰ-ꓢꓴ ꓠꓬ ꓟꓵꓽ ꓪꓴꓽ ꓕꓲ ꓔꓱꓹ ꓗꓪ ꓡ ꓢꓲ ꓠꓲ ꓫꓵꓻ ꓢꓴ ꓟ ꓧꓶꓸ ꓕꓯ ꓞꓼ ꓐꓰ ꓬꓰ-ꓢꓴ ꓠꓯꓸꓼ ꓗꓪ ꓫꓵꓻ ꓢꓴ ꓞꓼ ꓐꓰ ꓢꓯꓸ ꓬꓲꓼ ꓡ꓿ ꓳ ꓟ ꓒ ꓕꓯ ꓕꓲ ꓛꓳꓺꓼ ꓐꓰ ꓖꓼ ꓢꓲ ꓠꓲ ꓣꓳꓽ ꓥ ꓟꓲ ꓳ ꓟ ꓗꓷ ꓡꓰ ꓢꓲ ꓗꓪ ꓖꓼ ꓢꓲ ꓠꓲ ꓞꓼ ꓐꓰ ꓧꓳꓽ ꓓꓯ ꓙꓰˍ ꓥ ꓐꓯˍ꓿ ꓧꓶꓸ ꓕꓯ ꓡꓰ ꓫꓵꓻ ꓢꓴ ꓡꓰ ꓠꓲ ꓪꓴꓸ ꓕꓲ ꓠꓬꓲ ꓟ ꓗꓪ ꓛꓵꓽ ꓓꓯ ꓙꓰ ꓓꓴ ꓥꓳ꓿ ꓣꓳꓽ ꓢꓯꓸ ꓔꓬ ꓢꓰꓽ ꓢꓴ ꓥ ꓟꓲ ꓛꓵꓽ ꓓꓯ ꓙꓰ ꓓꓴ ꓥꓳ꓿ ꓗꓳ ꓓꓱꓹ ꓫꓵꓽ ꓟꓶ ꓬꓰ ꓓꓴ ꓥꓳ꓿ ꓐꓯ ꓞꓲꓼ ꓕꓲ ꓒꓵꓹ ꓟ ꓕꓲ ꓞꓯꓼ ꓡꓯꓼ ꓟꓶ ꓞꓯꓼ ꓡꓯꓼ ꓕꓱ ꓗꓪ ꓛꓬꓹ ꓦꓲ ꓓꓴ ꓥꓳ ꓟ꓿ ꓠꓴ ꓕꓳ ꓕꓯ ꓔ ꓕꓳ ꓟ ꓠꓬ ꓑꓶꓽ ꓟꓲ ꓠꓯ ꓗꓪ ꓞꓰꓻ ꓟ ꓡꓰ ꓥꓳ꓿ ꓮ ꓕꓽ ꓔꓯ ꓢꓴ ꓟ ꓮ ꓕꓽ ꓟ ꓕꓱ ꓡꓱ ꓛꓲ ꓠꓬꓲ ꓟ ꓖꓳ ꓡꓱ ꓛꓲ ꓠꓲ ꓖꓳ ꓡꓱ ꓟꓲ ꓛꓬ ꓗꓪ ꓡ ꓞꓰ ꓬꓲ ꓛꓲ ꓒ ꓟ ꓠꓽ ꓟꓽ ꓟꓳꓻ ꓬꓰ ꓪ꓿ ꓮ ꓞꓳ ꓔꓯ ꓢꓴ ꓟ ꓠꓽ ꓟꓽ ꓟꓳꓻ ꓬꓰ ꓪ꓿ ꓟꓳꓻ ꓓꓽ ꓟ ꓣꓳ ꓕꓱ ꓡꓱ ꓶꓼ ꓠꓬ ꓕꓲ ꓣꓳ ꓟ ꓠꓽ ꓔꓯꓹ ꓕꓲ ꓣꓳ ꓟ ꓠꓽ ꓛꓬ ꓦꓲ꓿ ꓕꓲ ꓓꓶꓽ ꓔ ꓠꓬꓹ ꓪ ꓕꓲ ꓣꓳ ꓟ ꓠꓽ ꓔꓯꓹ ꓕꓲ ꓣꓳ ꓟ ꓠꓽ ꓛꓬ ꓦꓲ꓿ ꓠꓲꓹ ꓟ ꓫꓸ ꓠꓲ ꓡꓰ ꓟꓽ ꓓ꓿ ꓕꓱ ꓡꓱ ꓫꓵꓽ ꓔꓯ ꓟꓳꓸ ꓢꓷꓸ ꓡꓰ ꓓꓴ ꓬꓰ ꓠꓹ ꓟ ꓪ ꓠꓲ ꓮ ꓡꓲ ꓐꓯ ꓡꓳꓸ ꓠꓹ ꓥ꓿ ꓔ ꓫꓵ ꓫꓬꓹ ꓦꓴ ꓫꓵꓽ ꓙꓳˍ꓿ ꓪꓴꓸ ꓫꓵꓽ ꓔꓯ ꓛꓳꓽ ꓠꓬꓲ ꓓ꓿ ꓮꓽ ꓘꓶꓸ ꓠꓲꓹ ꓟ ꓞꓰꓻ ꓗꓸ ꓠꓹ ꓓꓴ ꓙꓳˍ ꓟ꓿ ꓪꓴꓸ ꓟ ꓠꓬꓲ ꓡꓰ ꓟꓽ ꓞꓲ ꓠꓲꓹ ꓟ ꓠꓻ ꓓꓴ ꓙꓳ ꓡ ꓓꓴ ꓬꓰ꓿ ꓙꓱꓽ ꓬꓲꓼ ꓫꓵ ꓒ ꓟ ꓟꓽ ꓙꓳ ꓬꓰ ꓐꓯ ꓠꓽ ꓙꓱꓽ ꓬꓲꓼ ꓟ ꓡꓰ ꓗꓹ ꓬꓲ ꓓꓴ ꓬꓰ꓿ ꓞꓰꓻ ꓫꓵ ꓪꓴꓸ ꓗꓪ ꓦ ꓡꓱ ꓢꓴ ꓜꓶꓽ ꓠꓬꓹ ꓐꓯ ꓡꓰ ꓠꓲ ꓬꓲ ꓪꓽ ꓖꓶ ꓫꓵ ꓓꓴ ꓥꓳ꓿ ꓪꓴꓸ ꓡꓰ ꓥ ꓟꓲ ꓚꓵ ꓚꓵ ꓦ ꓡꓱ ꓢꓴ ꓥꓳ ꓐꓯ ꓠꓽ ꓠꓲ ꓙꓱꓽ ꓬꓲꓼ ꓫꓵ ꓒ ꓟ ꓔꓯ ꓧꓳꓽ ꓓꓯ ꓙꓰ ꓕꓯ ꓗꓷ ꓠꓯ ꓢ ꓜꓶꓽ ꓠꓬꓹ ꓢꓴ ꓕꓲ ꓣꓳ ꓟ ꓡꓰ ꓗꓹ ꓬꓲ ꓪꓽ꓿ ꓬꓲ ꓪꓽ ꓔꓯ ꓧꓳꓽ ꓧꓳꓽ ꓓꓯ ꓬꓲ ꓟ ꓪꓴ-ꓢ ꓤ ꓠꓱ ꓠꓽ ꓕꓲ ꓣꓳ ꓡꓰ ꓟꓽ ꓫꓵ꓿ ꓧꓳꓽ ꓠꓽ ꓔ ꓟ ꓠꓽ ꓧꓳꓽ ꓓꓯ ꓙꓰ ꓖꓴ꓿ ꓣꓳ ꓥꓳ ꓡꓳꓸ ꓓꓴ ꓠꓬ ꓕꓱ ꓡꓱ ꓙꓳˍ ꓥ ꓐꓯ ꓫꓵ꓿ ꓣꓳ ꓗꓹ ꓛꓲ ꓓꓴ ꓠꓽ ꓕꓱ ꓡꓱ ꓥ꓿ ꓖꓳ ꓡꓱ ꓢꓲ ꓣꓳ ꓠꓬ ꓮ ꓕꓯ ꓟꓲ ꓢꓲ ꓒꓽ ꓐꓰ ꓕꓲ ꓪꓺꓼ ꓔꓬ ꓥꓳ꓿ ꓖꓳ ꓡꓱ ꓠꓬꓲ ꓠꓴ ꓪꓽ ꓕꓲ ꓣꓳ ꓛꓳꓽ ꓕꓲ ꓣꓳ ꓐꓯ ꓘꓶꓽ ꓕꓱ ꓟ ꓡꓰ ꓠꓲꓹ ꓟ ꓗꓴꓸ ꓖꓶ ꓡꓯꓽ ꓘꓳ꓿ ꓕꓱ ꓗꓪ ꓬꓲ ꓪꓴꓸ ꓕꓲ ꓧꓪ ꓐꓯ ꓥ꓿ ꓐꓯ ꓘꓶꓽ ꓕꓱ ꓟ ꓗꓪ ꓐꓰ ꓠꓲꓹ ꓟ ꓗꓴꓸ ꓖꓶ ꓡꓯꓽ ꓘꓳ꓿ ꓠꓲꓹ ꓟ ꓕꓽ ꓙꓬ ꓥ꓿ ꓠꓲꓹ ꓟ ꓕꓽ ꓓꓵꓽ ꓙ ꓪꓴꓽ ꓧꓶ ꓟꓬꓽ ꓡꓰ ꓝꓲ꓿ ꓣꓳ ꓐꓱ ꓶ ꓠꓽ ꓬꓲ ꓓꓽ ꓟ ꓟ ꓡꓻ ꓢꓲꓽ ꓥ꓿ ꓮ ꓟꓶ ꓟ ꓠꓽ ꓙꓽ ꓖꓶˍ ꓟ ꓟꓲꓽ ꓟꓴꓽ ꓗꓪ ꓡꓯꓼ ꓫꓴ ꓧꓪ ꓙꓲˍ ꓟ ꓥ꓾ ꓟꓲꓽ ꓬꓰ ꓙꓲˍ ꓟ ꓥ꓿ ꓠꓬꓲ ꓗꓪ ꓠꓬꓹ ꓠꓹ ꓟ ꓬꓲ ꓙꓲˍ ꓟ ꓣꓱꓽ ꓔꓯ ꓟ ꓟꓽ ꓛꓵꓽ ꓢꓲ꓿ ꓠꓬꓲ ꓪꓽ ꓙꓳ ꓚꓲꓸ ꓬꓰ ꓓꓴ ꓬꓳ꓾ ꓐꓹ ꓢꓲ ꓟ ꓛꓲ ꓡ ꓓꓴ ꓬꓳ ꓐꓯ ꓪ ꓡꓰ ꓣꓳ ꓔꓯ ꓧꓳꓽ ꓓꓯ ꓙꓰ ꓠꓹ ꓟ ꓢꓲ ꓒꓽ ꓬꓰ-ꓢꓴ ꓬꓲꓼ ꓡ ꓓꓴ ꓟ ꓒ ꓕꓲ ꓛꓲ ꓡ ꓕꓯ ꓣꓳ ꓖꓶ ꓧꓪꓸ ꓛꓲ ꓢꓲ ꓠꓲ ꓩꓴ ꓠꓬꓲ ꓠꓬꓹ ꓥ ꓢꓶ꓿ ꓮ ꓕꓯ ꓥꓪ ꓕꓱ ꓕꓲ ꓝꓲꓸ ꓗꓪ ꓐꓰ ꓵ ꓠꓬꓲ ꓡꓯ ꓥ꓾ ꓥꓪ ꓕꓱ ꓕꓲ ꓝꓲꓸ ꓗꓪ ꓕꓱ ꓡꓱ ꓐꓯ꓿ ꓬꓲꓼ ꓤ ꓠꓬꓲ ꓤ ꓐꓴ ꓦꓬꓼ ꓠꓬꓲ ꓐꓰ ꓬꓲ ꓝꓲꓸ ꓔꓯ ꓐꓯ ꓠꓬ ꓠꓴ ꓪꓽ ꓔꓯ ꓮꓸ ꓫꓵ ꓐꓳ ꓖꓶ ꓟꓽ ꓛꓵꓳ꓿ ꓮ ꓐꓳ ꓒꓳ-ꓡꓳ ꓠꓬ ꓮꓸ ꓫꓵ ꓓꓴ ꓕꓱ ꓡꓱ ꓐꓯ꓾ ꓣꓳ ꓮ ꓖꓯ ꓮꓽ ꓘꓶꓸ ꓐꓳ ꓖꓶ ꓡꓰ ꓐꓯ ꓓꓴ ꓬꓰ ꓡꓰ ꓖꓯ ꓕꓲ ꓗꓪ ꓮꓸ ꓫꓵ ꓐꓳ ꓖꓶ ꓟꓽ ꓛꓵ ꓐꓯ ꓓꓴ ꓮ ꓕꓽ ꓐꓯ ꓟ ꓖꓯ ꓖꓯ ꓣꓳ ꓟꓽ ꓢꓷꓸ ꓔ ꓢꓲ ꓡꓰ ꓐꓯ꓿ ꓧꓶꓸ ꓕꓯ ꓧꓶꓸ ꓟꓲ ꓟꓸ ꓦꓳ ꓫꓬꓼ ꓟꓯꓻ ꓙꓳˍ ꓐꓷ꓿ ꓳꓸ ꓟ ꓔꓯ ꓖꓴ ꓢꓲ ꓠꓲ ꓕꓲ ꓖ ꓕꓲ ꓘꓶꓽ ꓤ ꓣꓳ ꓐꓱ ꓶ ꓥ ꓟꓲ ꓧꓪꓸ ꓛꓲ ꓓꓴ ꓢꓷꓸ ꓓꓴ ꓐꓱ ꓐꓳ ꓔ ꓟ ꓔꓯ ꓔꓲ ꓔꓱꓹ ꓠꓬꓲ ꓡꓯ ꓥ꓿ ꓮꓽ ꓟꓬ ꓝꓲꓸ ꓟꓽ ꓥ ꓕꓱ ꓗꓪ ꓥꓪ ꓕꓱ ꓕꓲ ꓝꓲꓸ ꓗꓪ ꓐꓰ ꓞꓲ ꓕꓲ ꓝꓲꓸ ꓗꓪ ꓛꓲ ꓕꓱ ꓡꓱ ꓐꓯ꓿ ꓮꓸ ꓫꓵ ꓐꓳ ꓖꓶ ꓟꓽ ꓛꓵ ꓖꓳ ꓡꓱ ꓥ ꓟꓲ ꓕꓲ ꓖ ꓕꓲ ꓘꓶꓽ ꓐꓯ ꓢ ꓠꓲ ꓐꓯ ꓠꓯ ꓒꓳ-ꓡꓳ ꓟꓲ ꓕꓱ ꓗꓪ ꓮ ꓡꓱ ꓐꓯ ꓠꓬ ꓢꓲ ꓒꓽ ꓦꓬꓼ ꓠꓬꓲ ꓛꓲ ꓡ ꓟ ꓠꓬ ꓢ ꓘꓪ ꓞꓳ ꓘꓴꓽ ꓞꓳ ꓘꓴꓽ ꓡꓰ ꓐꓰ ꓡꓻ ꓟ ꓠꓴ ꓪꓽ ꓢꓷꓸˍ ꓡꓳ꓿ ꓮ ꓡꓯ ꓠꓴ ꓪꓽ ꓔꓯ ꓮꓽ ꓙꓵ ꓢꓴ ꓔꓯ ꓕꓲ ꓘꓶꓽ ꓮꓽ ꓘꓶꓸ ꓧꓪꓸ ꓛꓲ ꓝꓲ ꓠꓲꓹ ꓫꓴꓸ ꓫꓵꓽ ꓕꓲ ꓟ ꓙꓳˍ꓿ ꓞꓳ ꓘꓴꓽ ꓠꓬ ꓢ ꓘꓪ ꓡ ꓕꓯ ꓮꓸ ꓫꓵ ꓔꓯ ꓔꓯꓳ ꓫꓵꓽ ꓥ꓿ ꓞꓳ ꓘꓴꓽ ꓡ ꓓꓴ ꓟ ꓮꓸ ꓫꓵ ꓔꓯ ꓔꓯꓹ ꓟꓸ ꓒ꓿ ꓞꓳ ꓘꓴꓽ ꓮꓸ ꓫꓵ ꓑꓶꓸ ꓓꓴ ꓞꓳ ꓘꓴꓽ ꓬꓰ-ꓢꓴ ꓡ ꓓꓴ ꓟ ꓠꓽ ꓞꓳ ꓘꓴꓽ ꓔꓯ ꓔꓯꓹ ꓓꓴ ꓟ ꓠꓽ ꓮꓸ ꓫꓵ ꓑꓶꓸ ꓓꓴ ꓞꓳ ꓘꓴꓽ ꓔꓯ ꓔꓯꓹ ꓦ ꓟꓽ ꓓꓵꓽ ꓙꓽ ꓔ ꓟ ꓙꓵꓻ ꓗꓪ ꓞꓼ ꓐꓰ ꓡ ꓓꓴ ꓟ ꓔꓯ ꓐꓱ ꓫꓵꓽ ꓥ ꓪ꓿ ꓳ ꓡꓰ ꓐꓯ ꓞꓳ ꓘꓴꓽ ꓡ ꓓꓴ ꓟ ꓣꓳ ꓢꓷꓸ ꓐꓯ ꓠꓽ ꓮ ꓡꓲ ꓔ ꓙꓵꓽ ꓢꓲ ꓕꓱ ꓟ ꓔꓯꓹ ꓢꓲ ꓢꓲ ꓠꓲ ꓟꓳ ꓮ ꓕꓽ ꓛꓳ ꓟ ꓗꓹ ꓘꓶꓽ ꓟ ꓒ ꓩꓴ ꓡ ꓟ ꓕꓲ ꓗꓯꓸ ꓩꓴ ꓒ ꓕꓲ ꓡ ꓟ ꓕꓲ ꓠꓬꓲ ꓕꓱ ꓫꓬꓹ ꓳ ꓡꓰ ꓥ ꓪꓯ꓿ ꓞꓳ ꓘꓴꓽ ꓚꓽ ꓚꓽ ꓡ ꓐꓯ ꓠꓽ ꓠꓲ ꓬꓲ ꓡ ꓓꓴ ꓟ ꓬꓲ ꓙꓵꓽ ꓟ ꓢꓷꓸ ꓐꓯ ꓮ ꓡꓲ ꓘꓴꓻ ꓬꓲ ꓒꓲꓼ ꓟ ꓣꓳ ꓠꓲ ꓗꓹ ꓘꓶꓽ ꓟ ꓜꓽ ꓜꓽ ꓒꓴ ꓦ ꓢꓲ ꓠꓲ ꓟꓽ ꓡ ꓟꓽ ꓡꓱ꓿ ꓮ ꓟꓲ ꓡꓯ ꓠꓬ ꓮ ꓟꓲ ꓡꓯ ꓠꓬ ꓐꓯ ꓪꓽ ꓡꓰ ꓳ ꓡꓰ ꓬꓲ ꓓꓴ ꓥ ꓪꓯ꓿ ꓳ ꓫꓵꓽ ꓔꓯ ꓔꓯ ꓠꓬ ꓥ ꓐꓯ ꓕꓯ ꓢꓲ ꓒꓽ ꓬꓰ-ꓢꓴ ꓐꓯ ꓓꓴ ꓟ ꓠꓽ ꓠꓲ ꓞꓳ ꓘꓴꓽ ꓡ ꓓꓴ ꓟ ꓠꓽ ꓠꓲ ꓣꓳ ꓔꓯ ꓟꓽ ꓐꓯ ꓪꓴꓽ ꓫꓵꓽ ꓥ꓿ ꓮꓽ ꓚꓵ ꓐꓰ ꓢꓲ ꓗꓴꓸ ꓞꓲ ꓡꓯ ꓞꓳ ꓘꓴꓽ ꓡꓰ ꓐꓰ ꓡ ꓥ ꓐꓯ ꓓꓴ ꓟ ꓠꓽ ꓮ ꓡꓲ ꓟ ꓐꓱ ꓞꓳ ꓘꓴꓽ ꓥ ꓐꓯ ꓕꓽ ꓠꓽ ꓠꓲ ꓧꓪꓸ ꓛꓲꓽ ꓢꓲ ꓠꓲ ꓗꓹ ꓘꓶꓽ ꓓꓴꓽ ꓟ ꓗꓪ ꓢꓲ ꓕꓱ ꓟ ꓔꓯ ꓠꓬ ꓢꓲ ꓠꓲ ꓓꓽ ꓠꓬ ꓥ ꓠꓬ ꓚ ꓢꓲ ꓟ ꓖꓴ ꓢꓲ ꓠꓲ ꓢ ꓘꓪ ꓕꓽ ꓠꓴ ꓔꓯ ꓣꓳ ꓡ ꓠꓲ ꓠꓯꓼ ꓠꓯꓼ ꓠꓬꓲꓽ ꓙꓵꓻ ꓠꓲ ꓢ ꓞꓲ ꓢ ꓧꓶ ꓗꓪ ꓡ ꓠꓲ ꓠꓬꓲꓽ ꓙꓵꓻ ꓢ ꓞꓲ ꓢ ꓧꓶ ꓗꓪ ꓗꓹ ꓘꓶꓽ ꓓꓴꓽ ꓗꓪ ꓩꓴ ꓠꓬꓲ ꓥ꓿ ꓥꓪ ꓢꓯꓸ ꓗꓷ ꓮꓽ ꓓꓲ ꓟꓳꓻ ꓓꓳ ꓟ ꓠꓽ ꓡ ꓥ꓿ ꓥꓪ ꓢꓯꓸ ꓗꓷ ꓟ ꓗꓪ ꓠꓴ ꓔꓶꓹ ꓓꓵ ꓬꓲ ꓪ ꓟ ꓥ꓿ ꓗꓹ ꓘꓶꓽ ꓟ ꓗꓪ ꓕꓱ ꓡꓰ ꓟꓽ ꓔꓶꓹ ꓓꓵ ꓬꓲ ꓓꓰ ꓖꓼ ꓙꓽ ꓖꓶ ꓦ ꓟ ꓥ꓿ ꓐꓯ ꓢꓲ ꓠꓲ ꓐꓹ ꓢꓲ ꓟ ꓡ ꓥ ꓞꓳ ꓘꓴꓽ ꓟ ꓡ ꓥ ꓐꓯ ꓠꓴ ꓠꓴ ꓢꓷꓸ ꓐꓯ ꓠꓽ ꓕꓲ ꓑꓹ ꓤ ꓞꓼ ꓠꓴ ꓖꓶ ꓗꓪ ꓖꓼ ꓟꓶ ꓠꓹ ꓟ ꓐꓱ ꓠꓴ ꓙꓽ ꓖꓶ ꓐ ꓡꓳ ꓫꓵ꓿ ꓳ ꓡꓰ ꓖꓶ ꓞꓳ ꓘꓴꓽ ꓡ ꓓꓴ ꓟ ꓟꓽ ꓢꓷꓸ ꓢꓴ ꓟ ꓬꓲ ꓟꓶ ꓛꓵꓽ ꓠꓬꓹ ꓢꓴ ꓕꓲ ꓜꓴ ꓟ ꓥꓳ ꓫꓵ꓿ ꓮꓸ ꓫꓵ ꓡ ꓟꓽ ꓡ ꓡꓰ ꓟꓽ ꓢꓷꓸ ꓘꓴꓽ ꓤ ꓘꓴꓽ ꓠ ꓘꓴꓽ ꓚꓳ ꓠꓲ ꓟꓶ ꓕꓯ ꓡꓯ꓿ ꓳ ꓜꓴ ꓟ ꓠꓽ ꓠꓲ ꓟꓽ ꓢꓷꓸ ꓔ ꓐꓯ ꓫꓵ꓿ ꓠꓹ ꓠꓹ ꓥ ꓥ ꓟꓽ ꓥ ꓢꓲ ꓥ ꓐꓯ ꓓꓴ ꓟ ꓕꓲ ꓗꓪ ꓞꓳ ꓘꓴꓽ ꓡꓰ ꓐꓰ ꓡ ꓟ ꓠꓴ ꓪꓽ ꓢꓷꓸ ꓡꓳ꓿ ꓞꓳ ꓤ ꓡꓰ ꓟꓲ ꓠꓯ ꓕꓲ ꓒꓳꓹ ꓗꓪ ꓐꓯ ꓕꓽ ꓡꓰ ꓐꓯ ꓢꓲ ꓡꓲ ꓡꓲ ꓐꓰ ꓕꓶꓻ ꓕꓶꓻ ꓡꓰ ꓗꓹ ꓡꓳ ꓐꓰ ꓐꓯ ꓔꓬ ꓕꓯ ꓤ ꓠꓱ ꓶꓻ ꓞꓹ ꓟ ꓤ ꓟꓶ ꓤ ꓤ ꓠꓱ ꓦꓵꓻ ꓠ ꓛꓲ ꓡ ꓟ ꓡꓰ ꓐꓰ ꓬꓲ ꓪꓽ ꓛꓳ ꓛꓰꓹ ꓡꓰ ꓓꓴ ꓕꓳ ꓐꓰ ꓛꓲ ꓡ ꓥꓳ꓿ ꓬꓲ ꓪꓽ ꓔꓯ ꓞꓼ ꓐꓯ ꓠꓲ ꓟꓶꓽ ꓡꓰ ꓟ ꓖꓼ ꓕꓲ ꓡ ꓓꓴ ꓬꓰ ꓥ꓿ ꓬꓲ ꓪꓽ ꓔꓯ ꓐꓯˍ ꓟ ꓣꓳ ꓔꓯ ꓟꓽ ꓐꓯˍ ꓟ ꓬꓲ ꓪꓽ ꓪꓴꓸ ꓡꓰ ꓐꓯ ꓠꓬꓹ ꓕꓽ ꓬꓲ ꓪꓽ ꓪꓴꓸ ꓡꓰ ꓫꓸ ꓪ ꓕꓱ ꓠꓬꓹ ꓕꓽ ꓢꓲ ꓡꓲ ꓢꓲ ꓡꓲ ꓗꓹ ꓛꓲ ꓗꓹ ꓛꓲ ꓮ ꓠꓯ ꓠꓲꓹ ꓗꓪ ꓫꓱ ꓐꓯ ꓔꓬ ꓕꓯ ꓬꓲ ꓪꓽ ꓐꓱ ꓶ ꓠꓬ ꓟꓽ ꓙꓽ ꓖꓶ ꓔ ꓟ ꓑꓶꓸ ꓓꓴ ꓕꓳ ꓐꓯ ꓠꓲ ꓟꓶꓽ ꓡꓰ ꓟ ꓛꓲ ꓡ ꓥ꓿ ꓬꓲ ꓪꓽ ꓐꓯ ꓥ꓿ ꓖꓳ ꓕꓯ ꓬꓲ ꓪꓽ ꓠꓬ ꓮ ꓡꓲ ꓗꓹ ꓟꓲ ꓛꓰꓹ ꓡꓰ ꓙꓰ ꓟꓽ ꓓ꓿ ꓬꓲ ꓪꓽ ꓠꓬ ꓛꓰꓹ ꓡꓰ ꓙꓰ ꓟꓽ ꓓ꓿ ꓞꓳ ꓘꓴꓽ ꓡ ꓟ ꓡꓰ ꓐꓰ ꓬꓲ ꓪꓽ ꓔꓯ ꓪꓴꓸ ꓡꓰ ꓘꓴꓽ ꓟꓶ ꓡꓰ ꓕꓯ ꓠꓽ ꓠꓲ ꓬꓲ ꓪꓽ ꓐꓱ ꓶ ꓡꓰ ꓖꓰ ꓓꓴ ꓟꓽ ꓙꓳ꓿ ꓗꓸ ꓠꓯꓸ ꓢꓲ ꓗꓪ ꓞꓰꓻ ꓢꓴ ꓕꓲ ꓜꓴ ꓟ ꓥ ꓪ ꓥ꓿ ꓬꓲ ꓪꓽ ꓐꓯ ꓟ ꓐꓰ ꓠꓴ ꓪꓽ ꓐꓯ ꓟ ꓕꓱ ꓟ ꓔꓯ ꓐꓱ ꓗꓴ꓾ ꓣꓳ ꓐꓯ ꓟ ꓔꓯ ꓐꓱ ꓗꓴ ꓥ꓿ 4 ꓝꓲ ꓗꓪ ꓐꓯ ꓖꓳ ꓡꓱ ꓥ ꓟꓲ ꓬꓲꓼ ꓤ ꓠꓬꓲ ꓤ ꓐꓴ ꓦꓬꓼ ꓠꓬꓲ ꓖꓳ ꓟ ꓠꓬ ꓞꓳ ꓘꓴꓽ ꓡꓰ ꓐꓰ ꓠꓴ ꓪꓽ ꓔꓯ ꓞꓼ ꓐꓰ ꓠꓴ ꓪꓽ ꓔꓯ ꓞꓼ ꓐꓰ ꓖꓼ ꓟꓶ ꓡ ꓠꓹ ꓟ ꓠꓴ ꓪꓽ ꓠꓬ ꓠꓯ ꓞꓲ ꓟ ꓗꓪ ꓔꓬ ꓟ ꓟꓽ ꓥ꓿ ꓠꓴ ꓪꓽ ꓔꓯ ꓪꓴꓸ ꓡꓰ ꓖꓼ ꓟꓶ ꓡ ꓠꓹ ꓠꓴ ꓪꓽ ꓠꓯ ꓞꓲ ꓟ ꓗꓪ ꓠꓬꓹ ꓢꓴ ꓟ ꓟꓽ ꓥ ꓐꓯ ꓢꓯ꓿ ꓠꓴ ꓪꓽ ꓔꓯ ꓪꓴꓸ ꓡꓰ ꓟꓽ ꓖꓼ ꓟꓶ ꓡ ꓐꓯ ꓡꓰ ꓢꓲ ꓐꓯ ꓠꓬ ꓕꓲ ꓗꓪ ꓠꓴ ꓪꓽ ꓔꓯ ꓪꓴꓸ ꓡꓰ ꓟꓽ ꓗꓷ ꓡꓰ꓿ ꓬꓲ ꓪꓽ ꓔꓯ ꓠꓽ ꓪꓴꓸ ꓡꓰ ꓗꓷ ꓡꓰ꓿ ꓠꓴ ꓪꓽ ꓠꓬ ꓠꓯ ꓞꓲ ꓟ ꓗꓪ ꓔꓬ ꓢꓴ ꓟꓽ ꓥ꓿ ꓠꓬꓲ ꓟꓳꓻ ꓓꓴ ꓗꓪ ꓔꓬ ꓢꓴ ꓥ ꓟ ꓑꓶꓸ ꓓꓴ ꓠꓬꓲ ꓟꓳꓻ ꓓꓴ ꓗꓪ ꓫꓱꓽ ꓢꓴ ꓠꓬ ꓢꓲ ꓒꓽ ꓬꓲꓼ ꓡ ꓓꓴ ꓟ ꓢꓷꓸ ꓡꓰ ꓓꓴ ꓕꓲ ꓫꓵꓽ ꓕꓲ ꓫꓵꓽ ꓕꓲ ꓫꓵꓽ ꓒꓬꓱꓼ ꓡ ꓓꓴ ꓬꓰ ꓓꓴ ꓟ ꓳꓸ ꓟ ꓔꓯ ꓡꓳꓸ ꓪ ꓘꓴ ꓢꓴ ꓟ ꓠꓽ ꓠꓲ ꓡ ꓓꓴ ꓬꓰ ꓟ ꓐꓹ ꓢꓲ ꓟ ꓛꓲ ꓡꓳ ꓟ ꓮ ꓟꓶ 5 ꓧꓶ ꓥ ꓢꓶ꓾ 10 ꓧꓶ ꓥ ꓢꓶ꓾ ꓠꓬꓲꓸ ꓟꓲ ꓟꓶꓽ ꓘꓶꓽ ꓥ ꓢꓶ꓾ ꓫꓸ ꓠꓯꓸ ꓟꓶꓽ ꓘꓶꓽ ꓥ ꓢꓶ꓾ ꓣꓳ ꓠꓽ ꓠꓲ ꓬꓲ ꓙꓵꓻ ꓒ ꓕꓬ ꓛꓲ ꓡ ꓕꓽ ꓠꓽ ꓠꓲ ꓙꓽ ꓖꓶ ꓔ ꓢꓴ ꓕꓲ ꓜꓴ ꓟ ꓬꓲ ꓙꓵꓻ ꓠꓽ ꓣꓳ ꓟꓽ ꓢꓷ꓾ ꓬꓲ ꓧꓶ ꓠꓽ ꓣꓳ ꓟꓽ ꓢꓷ꓾ ꓬꓲ ꓠꓬꓲ ꓥ ꓟꓲ ꓣꓳ ꓟꓽ ꓢꓷ꓿ ꓖꓳ ꓡꓱ ꓥ ꓟꓲ ꓬꓲ ꓝꓲꓸ ꓠꓶꓽ ꓡꓳ ꓐꓯ ꓓꓴ ꓟ ꓠꓽ ꓣꓳ ꓢꓷꓸ ꓐ ꓡ ꓙꓳ꓿ ꓟꓷꓽ ꓠꓷꓹ ꓝꓸ ꓘꓶꓽ ꓐꓲ ꓡ ꓥ꓾ ꓡꓳ ꓬꓰ ꓟ ꓝꓲ ꓛꓲ ꓡ ꓥ꓾ ꓕꓱ ꓟꓬ ꓫꓵꓽ ꓒꓬꓱꓼ ꓡ ꓟ ꓠꓴ ꓪꓽ ꓟꓳꓻ ꓕꓯ ꓧꓪꓸ ꓛꓲ ꓔ꓿ ꓕꓱ ꓟꓬ ꓫꓵꓽ ꓟ ꓮꓸ ꓫꓵ ꓔꓯ ꓐꓯˍ ꓳꓸ ꓟ ꓥꓳ ꓣꓳ ꓢꓳ ꓠ ꓔ ꓓꓴ ꓟ꓿ ꓕꓱ ꓟꓬ ꓫꓵꓽ ꓒꓬꓱꓼ ꓡ ꓟ ꓮꓸ ꓫꓵ ꓔꓯ ꓐꓯˍ ꓖꓳ ꓟ ꓣꓳ ꓢꓷꓸ ꓔ ꓕꓯ ꓠꓬ ꓣꓳ ꓐꓱ ꓶ ꓧꓪꓸ ꓛꓲ ꓓꓴ ꓙꓳ ꓥ꓿ ꓠꓴ ꓪꓽ ꓠꓬ ꓠꓯ ꓞꓲꓹ ꓟ ꓗꓪ ꓔꓬ ꓟ ꓟꓽ ꓥ꓿ ꓠꓴ ꓪꓽ ꓮꓽ ꓙꓵ ꓠꓽ ꓠꓬꓲ ꓟꓳꓻ ꓓꓴ ꓗꓪ ꓟ ꓐꓰ ꓟꓳꓼ ꓡꓳ ꓗꓪ ꓟ ꓤ ꓐꓴ ꓥ ꓡꓳ꓿ ꓣꓳ ꓠꓬ ꓢ ꓘꓪ ꓗꓪ ꓟ ꓟꓽ ꓥ꓾ ꓠꓯ ꓞꓲꓹ ꓟ ꓗꓪ ꓟ ꓟꓲ ꓟꓽ ꓥ꓿ ꓖꓳ ꓡꓱ ꓠꓬꓲ ꓣꓳ ꓠꓬ ꓠꓱꓸ ꓐꓯꓼ ꓢꓴ ꓡꓰ ꓐꓰ ꓟꓽ ꓬꓲꓼ ꓟꓶ ꓟꓶ ꓧꓪꓸ ꓛꓲꓽ ꓐꓰ ꓔꓬ ꓢꓲ ꓞꓳ ꓢꓲꓽ ꓬꓰ ꓡꓯ꓾ ꓞꓳ ꓢꓲꓽ ꓬꓰ ꓡꓯ꓿ ꓮ ꓡꓲꓳ ꓐꓯ ꓠꓬ ꓬꓲꓼ ꓟꓶ ꓢꓴ ꓠꓬ ꓢ ꓘꓪ ꓕꓯ ꓬꓲꓼ ꓟꓶˍ ꓥ꓿ ꓙꓲ ꓒꓶꓽ ꓓꓳ ꓢꓴˍ ꓟꓲ ꓙꓲ ꓒꓶꓽ ꓬꓲꓼ ꓢꓴˍ ꓟꓲ ꓢ ꓘꓪ ꓕꓯ ꓬꓲꓼˍ ꓥ꓿ ꓣꓳ ꓠꓽ ꓟꓳꓼ ꓡꓳ ꓗꓪ ꓟ ꓥ ꓠꓬꓲ ꓞꓳ ꓢꓲꓽ ꓬꓰ ꓢꓲ ꓙꓵꓻ ꓠꓲꓹ ꓠꓵ ꓠꓲꓹ ꓳ' ꓟꓶ ꓠꓵ ꓠꓲꓹ ꓳ' ꓟꓶ ꓓꓱꓼ ꓓꓴ ꓳ' ꓟꓶ ꓔ ꓓꓴ ꓓꓱꓼ ꓔ ꓢꓲ ꓠꓬꓲ ꓪꓴꓸ ꓓꓵ ꓗꓪ ꓠꓬ ꓚꓬꓴ ꓟꓶˍ ꓟ ꓥꓳ ꓡꓳꓸ ꓓꓴ ꓘꓳꓽ ꓔ ꓡꓯ꓿ ꓕꓱ ꓗꓪ ꓢ ꓘꓶꓽ ꓐꓯˍ ꓥ꓿ 1 ꓘꓳ-ꓡꓲ-ꓕꓴ ꓕꓳ ꓶ 13 ꓕꓱ 13 ꓝꓲꓸ ꓗꓪ ꓡꓳ ꓬꓰ ꓕꓲ ꓘꓶꓽ ꓟ ꓒꓳ-ꓡꓳ ꓠꓲꓹ ꓐꓯˍ꓾ ꓮ ꓟꓶ ꓕꓱ ꓟꓬ ꓫꓵꓽ ꓓꓻ ꓥ ꓐꓯˍ ꓫꓵꓽ ꓐꓯˍ꓾ ꓙꓵꓻ ꓠꓲꓹ ꓐꓰ ꓠꓵ ꓠꓲꓹ ꓐꓰ ꓥꓳ ꓡꓳꓸ ꓓꓴ꓿ ꓪꓴꓸ ꓡꓰ ꓟꓲ ꓢ ꓫꓵꓽ ꓟ ꓗꓪ ꓟꓽ ꓓ ꓪꓴꓽ ꓓꓰ ꓟ ꓫꓵꓽ ꓥ ꓐꓯ꓿ ꓠꓵ ꓠꓲꓹ ꓕꓲ ꓢ ꓘꓶꓽ ꓟ ꓕꓱ ꓗꓪ ꓠꓬꓲ ꓡꓱꓼ ꓞꓲ ꓢ ꓕꓱ ꓗꓪ ꓕꓲ ꓢ ꓟ ꓟ ꓔꓲ ꓐꓯ ꓓꓳ ꓡ ꓪ꓿ ꓪꓴꓸ ꓡꓰ ꓠꓬꓲ ꓣꓳ ꓔꓯ ꓮꓸ ꓫꓵ ꓮꓸ ꓫꓵ ꓗꓪ ꓕꓽ ꓒꓰꓼ ꓬꓲ ꓝꓲ ꓐꓯ ꓕꓽ ꓡꓯꓼ ꓡꓰ ꓬꓲ ꓝꓲ ꓐꓯ꓿ ꓣꓳ ꓠꓽ ꓟꓳꓼ ꓡꓳ ꓗꓪ ꓟ ꓥ ꓠꓬꓲ ꓞꓳ ꓢꓲꓽ ꓬꓰ ꓢꓲ ꓙꓵꓻ ꓠꓲꓹ ꓔꓯ ꓥꓳ ꓡꓳꓸ ꓓꓴ ꓕꓱ ꓟ ꓥ꓿ ꓬꓰ-ꓢꓴ ꓔꓯ ꓡ ꓥ ꓐꓯ ꓓꓴ ꓙꓵꓻ ꓟ ꓕꓱ ꓟ ꓔꓯ ꓕꓽ ꓡꓯꓼ ꓡꓰ ꓩꓴ ꓗꓷ꓿ ꓠꓬꓲ ꓠꓵ ꓠꓲꓹ ꓠꓬ ꓳ' ꓟꓶꓽ ꓔ ꓓꓴ ꓮ ꓕꓯ ꓥ ꓟꓲ ꓣꓳ ꓙ ꓫꓱꓽ ꓟ ꓗꓪ ꓠꓽ ꓠꓲ ꓣꓳ ꓠꓲꓹ ꓟ ꓕꓽ ꓠ ꓡꓰ ꓝꓲ꓿ ꓢꓴ ꓠꓲ ꓐꓯ ꓛꓬ ꓓꓴ ꓟ ꓗꓪ ꓠꓲꓹ ꓟ ꓗꓶꓸ ꓟ ꓕꓽ ꓓꓵꓽ ꓬꓲ ꓝꓲ꓿ ꓠꓵ ꓠꓲꓹ ꓕꓱ ꓟ ꓮ ꓕꓯ ꓟꓲ ꓙꓳ ꓝꓲ꓿ ꓠꓵ ꓠꓲꓹ ꓕꓱ ꓟ ꓙꓳ ꓢꓴ ꓬꓲ ꓫꓱꓽ ꓟ ꓡꓰ ꓔ ꓐꓯ ꓕꓲ ꓡꓱꓼ ꓞꓲ ꓢ ꓕꓱ ꓟ ꓗꓪ ꓵ ꓠꓬꓲ ꓠꓵ ꓠꓲꓹ ꓠꓬ ꓕꓱ ꓡꓱ ꓟꓽ ꓬꓰ ꓖꓳ ꓡꓱ ꓟꓽ ꓬꓰ ꓖꓳ ꓡꓱ ꓟꓽ ꓬꓰ ꓖꓳ ꓡꓱ ꓟꓽ ꓬꓰ ꓖꓳ ꓡꓱ ꓟꓽ ꓬꓰ ꓐꓯ ꓥ ꓕꓱ꓿ ꓠꓵ ꓠꓲꓹ ꓠꓽ ꓕꓲ ꓫꓵꓽ ꓕꓲ ꓫꓵꓽ ꓕꓲ ꓫꓵꓽ ꓕꓲ ꓫꓵꓽ ꓕꓲ ꓫꓵꓽ ꓬꓰ ꓥ ꓐꓯ ꓢꓲ ꓠꓲ ꓠꓵ ꓠꓲꓹ ꓬꓲ ꓫꓱꓽ ꓟ ꓕꓲ ꓡꓱꓼ ꓞꓲ ꓢ ꓕꓱ ꓗꓪ ꓣꓳ ꓔꓯ ꓟꓸ ꓖꓶ ꓥ꓿ ꓮ ꓟꓲ ꓵ ꓤ ꓪꓴꓸ ꓟ ꓕꓱ ꓗꓪ ꓠꓵ ꓠꓲꓹ ꓔꓯ ꓟꓳ ꓕꓲ ꓘꓶꓽ ꓕꓲ ꓖꓴ ꓥ꓿ ꓠꓵ ꓠꓲꓹ ꓮꓸ ꓫꓵ ꓔꓯ ꓐꓯ ꓓꓴ ꓟ ꓬꓲ ꓢꓶꓽ ꓓꓱꓼ ꓓꓳ ꓡ ꓓꓴ ꓟ ꓠꓴ ꓠꓯꓸꓼ ꓗꓪ ꓥꓪ ꓠꓯꓸꓼ ꓗꓪ ꓓꓱꓼ ꓓꓳ ꓡ ꓠꓬ ꓪꓴꓸ ꓟ ꓔꓯ ꓔꓱꓹ ꓠꓬꓲ ꓣꓳ ꓠꓵ ꓠꓲꓹ ꓠꓬ ꓳ' ꓟꓶꓽ ꓔ ꓓꓴ ꓬꓰ ꓮꓽ ꓢꓳ ꓪꓴꓸ ꓠꓬꓲ ꓫꓵꓽ ꓞꓳ ꓙꓳ ꓚꓱꓹ ꓗꓪ ꓣꓳ ꓠꓵ ꓠꓲꓹ ꓐꓲ ꓞꓹ ꓢꓴ ꓐꓴ ꓠꓽ ꓠꓲ ꓳ' ꓟꓶꓽ ꓔ ꓓꓴ ꓬꓰ ꓐꓯ ꓣꓳ ꓠꓲꓹ ꓟ ꓔꓯ ꓕꓽ ꓙꓬ ꓬꓲ ꓝꓲ꓿ ꓢ-ꓓꓯ ꓠꓬ ꓣꓳ ꓠꓲꓹ ꓟ ꓔꓯ ꓕꓽ ꓐꓶ ꓠꓻ ꓬꓲ ꓝꓲ ꓐꓱ ꓫꓵꓽ꓾ ꓠꓲꓹ ꓟ ꓕꓽ ꓙꓬ ꓬꓲ ꓝꓲ ꓐꓱ ꓫꓵꓽ꓿ ꓣꓳ ꓗꓷ ꓠꓲꓹ ꓟ ꓡꓰ ꓢꓴ ꓮꓽ ꓘꓶꓸ ꓐꓯ ꓙꓵꓽ ꓟ ꓠꓲꓹ ꓟ ꓕꓽ ꓙꓬ ꓡꓰ ꓝꓲ꓾ ꓠꓲꓹ ꓟ ꓕꓽ ꓐꓶꓽ ꓡꓰ ꓝꓲ꓿ ꓠꓵ ꓠꓲꓹ ꓙꓳ ꓢꓴ ꓠꓬ ꓠꓲꓹ ꓟ ꓕꓱ ꓟ ꓕꓽ ꓘꓶꓸ ꓮ ꓡꓲ ꓐꓯ ꓡꓳꓸ ꓙ ꓠꓹ ꓔ ꓠꓵ ꓠꓲꓹ ꓳ' ꓟꓶꓽ ꓔ ꓓꓴ ꓓꓱ꓿ ꓪ ꓕꓽ ꓪꓴꓸ ꓓꓵ ꓗꓪ ꓮꓸ ꓫꓵ ꓙꓳ ꓐꓯ ꓥꓳ ꓡꓳꓸ ꓓꓴ ꓘꓳꓹ ꓔ ꓡꓯ ꓐꓯ ꓡ ꓠꓽ ꓦꓴ ꓟ ꓐꓱ ꓫꓵꓽ꓿ ꓮ ꓟꓶ ꓕꓯ ꓟꓵꓽ ꓗꓪ ꓖꓶ ꓮꓸ ꓫꓵ ꓟꓵꓽ ꓗꓪ ꓖꓶ ꓠꓲ ꓟꓳ-ꓕꓳ-ꓢꓯꓼ ꓫꓵꓸ ꓢꓴ ꓮꓸ ꓫꓵ ꓟꓽ ꓙꓳ ꓟꓽ ꓓ꓿ ꓪꓴꓸ ꓓꓵ ꓕꓱ ꓟ ꓔꓯ ꓑꓲꓸ ꓔ ꓓꓴ ꓟ ꓟꓽ ꓙꓳ ꓟꓽ ꓓ꓿ ꓪꓴꓸ ꓓꓵ ꓕꓱ ꓟ ꓠꓻ ꓬꓲ ꓟ ꓠꓽ ꓠꓲ ꓕꓲ ꓗꓳꓸ ꓕꓲ ꓓꓵ ꓧꓪꓸ ꓧꓪ ꓓꓻ ꓓꓻ ꓠꓬꓹ ꓐꓯ ꓡꓰ ꓠꓲ ꓪꓴꓸ ꓠꓶ ꓕꓱ ꓟ ꓓꓵꓽ ꓙꓽ ꓗꓴꓸ ꓓꓴ ꓟ ꓕꓱ ꓟ ꓔꓯ ꓬꓲ ꓠꓻ ꓬꓲ ꓟ ꓠꓽ ꓠꓲ ꓡꓯꓼ ꓒꓯꓹ ꓡꓰ ꓡꓱ ꓟꓽ ꓠ꓾ ꓫꓵꓻ ꓒꓯꓹ ꓡꓰ ꓡꓱ ꓟꓽ ꓠ꓾ ꓫꓸ ꓪ ꓡꓰ ꓕꓱ ꓟꓽ ꓗꓴꓸ꓿ ꓞꓳ ꓟꓶ ꓟꓽ ꓫꓵ ꓖꓶ ꓫꓵꓻ ꓢꓴ ꓡꓰ ꓗꓷ ꓡꓰ ꓠꓹ ꓥ꓿ ꓪꓴꓽ ꓛꓬ ꓡꓰ ꓐꓰ ꓗꓷ ꓬꓰ ꓥ ꓐꓯ ꓫꓵ ꓗꓪ ꓒꓴ ꓥ꓿ ꓪꓯ-ꓛꓲ-ꓔ-ꓐꓳ ꓗꓷ ꓬꓰ ꓥ ꓐꓯ ꓫꓵ꓿ ꓪꓴꓽ ꓛꓬ ꓡꓰ ꓗꓷ ꓬꓰ ꓢꓯꓸ ꓠꓽ ꓢꓯꓸ ꓠꓬ ꓔꓱꓹ ꓠꓬꓲ ꓐꓯ ꓠꓽ ꓠꓲ ꓪꓽ ꓢꓯꓼ ꓗꓴ ꓔ ꓪꓴꓸ ꓡꓰ ꓗꓷ ꓞꓳ ꓤ ꓔꓯ ꓟꓽ ꓢꓷꓸ ꓔ꓿ ꓟꓽ ꓫꓵ ꓢꓰꓽ ꓟ ꓞꓳ ꓫꓵ ꓪꓴꓸ ꓠꓶ ꓕꓱ ꓟ ꓙꓬ ꓬꓲ ꓔ꓿ ꓢꓰꓼ ꓢꓰꓼ ꓟꓽ ꓠ ꓢꓯꓼ ꓢꓯꓸ ꓠꓬ ꓪ꓿ ꓪꓴꓸ ꓡꓰ ꓮꓸ ꓫꓵ ꓡꓰ ꓟꓽ ꓗꓴ ꓞꓳ ꓤ ꓔꓯ ꓡꓰ ꓟꓽ ꓢꓷꓸ ꓪꓴꓸ ꓡꓰ ꓗꓷ ꓬꓰ ꓠꓹ ꓪꓴꓽ ꓫꓵ꓿ ꓪꓴꓸ ꓓꓵ ꓕꓱ ꓟ ꓠꓻ ꓥꓳ ꓟꓯꓼ ꓠꓽ ꓠꓲ ꓠꓴ ꓓꓵꓽ ꓙ ꓚꓱꓹ ꓕꓱ ꓟ ꓐꓬ ꓡꓰ ꓟꓸ ꓛꓬ ꓥꓳ ꓟ ꓔꓯ ꓠꓴ ꓠꓸ ꓑꓳ ꓟ ꓠꓲ ꓠ ꓠꓹ ꓢꓴ ꓪꓴꓸ ꓠꓶ ꓟ ꓕꓱ ꓟ ꓟꓽ ꓥ ꓢꓴ ꓗꓪ ꓙꓰ ꓗꓷ ꓥꓳ ꓟꓯꓼ ꓠꓽ ꓠꓲ ꓠꓴ ꓪꓴꓸ ꓓꓵ ꓟ ꓠꓲ ꓠꓴ ꓕꓲ ꓗꓳ ꓕꓲ ꓓꓵ ꓔꓯ ꓐꓬ ꓡꓰ ꓝꓲ ꓐ ꓡ ꓥ꓿ ꓓꓵꓽ ꓙ ꓚꓱꓹ ꓔꓯ ꓤ ꓟꓳ ꓐꓱ ꓫꓵ ꓣꓳ ꓓꓵꓽ ꓙ ꓚꓱꓹ ꓓꓵꓽ ꓙ ꓞꓷꓹ ꓟ ꓠꓬꓲ ꓟꓲ ꓥ ꓕꓱ ꓟ ꓬꓰ ꓫꓸ ꓠꓯ ꓪꓴꓸ ꓟ ꓥ ꓟꓽ ꓬꓰ ꓐꓯ ꓓꓴ ꓟ ꓓꓵꓽ ꓙ ꓞꓷꓹ ꓓꓴ ꓟ ꓪꓴꓸ ꓠꓶ ꓟ ꓠꓲ ꓣꓳ ꓫꓵ ꓓꓵꓽ ꓙ ꓞꓷꓹ ꓓꓴ ꓟ ꓧꓪꓸ ꓛꓲ ꓓꓴ ꓟ ꓕꓱ ꓟ ꓣꓳ ꓥꓳ ꓡꓳꓸ ꓓꓴ ꓕꓱ ꓟ ꓔꓯ ꓕꓽ ꓒꓲꓼ ꓬꓲ ꓝꓲ ꓐꓱ ꓫꓵ꓿ ꓓꓵꓽ ꓙ ꓚꓱꓹ ꓕꓱ ꓟ ꓠꓽ ꓠꓲ ꓡ ꓞꓳ ꓕꓲ ꓠꓲꓹ ꓟ ꓙꓰ ꓐꓯ ꓣꓳ ꓠꓽ ꓠꓲꓹ ꓟ ꓟ ꓔꓯ ꓘꓶꓸ ꓐꓯ ꓥ ꓥꓳ꓿ ꓠꓵꓻ ꓠꓲꓹ ꓖꓶ ꓠꓲ ꓠꓲꓹ ꓟ ꓗꓪ ꓚꓳ ꓠꓲ ꓠꓲꓹ ꓟ ꓥꓪ ꓥ ꓐꓯ ꓥ ꓡꓲ ꓢꓴ ꓠꓲ ꓪꓴꓸ ꓡꓰ ꓖꓶ ꓚ ꓚ ꓮ ꓠꓬ ꓛꓲ ꓠꓲꓹ ꓠꓵ ꓫꓵ ꓕꓲ ꓣꓳ ꓖꓶ ꓠꓲ ꓪꓴꓸ ꓓꓵ ꓟ ꓕꓱ ꓟ ꓔꓲ ꓠꓻ ꓬꓲ ꓔ ꓠꓽ ꓠꓲ ꓬꓲ ꓬꓲ ꓢꓲ ꓟ ꓔꓯ ꓖꓶ ꓬꓲ ꓠꓲꓹ ꓠꓵ ꓟꓽ ꓗꓴꓸ꓾ ꓬꓲ ꓤ ꓠꓱ ꓔꓯ ꓖꓶ ꓬꓲ ꓟꓽ ꓢꓷꓸ ꓗꓷ ꓬꓲ ꓗꓴꓸ꓾ ꓠꓲꓹ ꓟ ꓟ ꓔ ꓔꓬ ꓓꓰꓽ ꓖꓶ ꓟꓽ ꓙꓳ ꓐꓱ ꓫꓵ꓿ ꓕꓱ ꓗꓪ ꓚꓳ ꓓꓳ ꓥ ꓐꓱ ꓫꓵ꓿ ꓕꓱ ꓗꓪ ꓚꓳ ꓓꓳ ꓓꓴ ꓟ ꓠꓽ ꓠꓲ ꓞꓳ ꓤ ꓫꓸ ꓪ ꓕꓱ ꓥꓳ ꓠꓽ ꓠꓲ ꓠꓲꓹ ꓟ ꓟ ꓔꓯ ꓡꓯꓼ ꓠꓬꓲ ꓖꓴ ꓚꓰꓼ ꓥ꓿ ꓕꓲ ꓟꓵ ꓕꓲ ꓟꓵ ꓗꓪ ꓠꓽ ꓠꓲ ꓪꓴꓽ ꓓꓰ ꓟ ꓔꓯ ꓡꓯꓼ ꓠꓬꓲ ꓖꓴ ꓥ꓿ ꓕꓲ ꓟꓵ ꓕꓲ ꓟꓵ ꓟ ꓠꓽ ꓠꓲ ꓥ ꓕꓲ ꓦꓲ ꓟ ꓡꓱꓸ ꓠꓴ ꓔꓯ ꓠꓲꓹ ꓠꓵ ꓥ ꓢꓲ ꓐꓱ ꓫꓵ꓿ ꓥ ꓕꓲ ꓪꓴꓽ ꓓꓰ ꓡꓱꓸ ꓠꓴ ꓔꓯ ꓠꓲꓹ ꓠꓵ ꓥ ꓐꓱ ꓫꓵ꓿ ꓥ ꓕꓲ ꓚꓵ ꓡꓱꓸ ꓠꓴ ꓔꓯ ꓠꓲꓹ ꓠꓵ ꓥ ꓐꓯ ꓢꓴ ꓐꓯ꓿ ꓥ ꓢꓲ ꓒꓬꓸ ꓟ ꓕꓲ ꓢꓲ ꓒꓬꓸ ꓡꓱꓸ ꓠꓴ ꓔꓯ ꓠꓲꓹ ꓠꓵ ꓥ ꓐꓯ ꓡꓰ ꓐꓯ꓿ ꓥ ꓕꓲ ꓪꓴꓸ ꓠꓶ ꓡꓱꓸ ꓠꓴ ꓔꓯ ꓠꓲꓹ ꓠꓵ ꓥ ꓐꓯ ꓡꓰ ꓐꓯ꓿ ꓮꓸ ꓫꓵ ꓐꓯ ꓠꓲꓹ ꓫꓵ ꓫꓬ ꓥꓪ ꓓꓵꓽ ꓙ ꓗꓴˍ ꓟ ꓮꓽ ꓙꓵ ꓡꓰ ꓠꓴ ꓔꓯ ꓠꓲꓹ ꓠꓵ ꓥ ꓐꓯ ꓕꓯ ꓓꓵꓽ ꓙ ꓗꓴˍ ꓟ ꓗꓪ ꓬꓲ ꓡꓳ ꓫꓵ꓿ ꓪꓴꓸ ꓡꓰ ꓠꓲ ꓣꓳ ꓓꓵꓽ ꓙ ꓗꓴˍ ꓟ ꓕꓱ ꓟ ꓣꓳ ꓥꓳ ꓡꓳꓸ ꓓꓴ ꓕꓱ ꓟ ꓕꓽ ꓒꓲꓼ ꓬꓲ ꓝꓲ ꓐꓯ ꓓꓴ ꓟ ꓠꓽ ꓢ-ꓓꓯ ꓠꓬ ꓣꓳ ꓪꓴꓸ ꓠꓶ ꓟ ꓔꓯ ꓔꓳꓼ ꓡ ꓓꓴ ꓣꓳ ꓫꓵ꓿ ꓓꓵꓽ ꓙ ꓚꓱꓹ ꓕꓱ ꓟ ꓔꓯ ꓚꓲ ꓐꓰ ꓬꓰ ꓟꓴ ꓔ ꓥ꓿ ꓟꓳ-ꓔꓳ-ꓢ-ꓜꓲ ꓥ ꓟꓲ ꓕꓱ ꓟ ꓔꓯ ꓬꓰ ꓟꓴ ꓟ ꓡꓰ ꓐꓰ ꓕꓲ ꓠꓬꓲ ꓕꓲ ꓡꓰ ꓕꓲ ꓠꓬꓲ ꓞꓳ ꓙꓳˍ ꓟ ꓔꓯ ꓟꓸ ꓟꓲ ꓕꓲ ꓫꓵꓽ ꓫꓵ ꓠ ꓠꓹ ꓕꓽ ꓕꓱ ꓗꓪ ꓚꓳ ꓓꓵꓽ ꓬꓰ ꓥ꓿ ꓕꓱ ꓗꓪ ꓚꓳ ꓓꓵꓽ ꓬꓰ ꓟ ꓥ꓿ ꓕꓽ ꓓꓵꓽ ꓬꓰ ꓕꓽ ꓕꓽ ꓓꓵꓽ ꓬꓰ ꓕꓽ ꓕꓱ ꓗꓪ ꓚꓳ ꓓꓵꓽ ꓪ ꓟꓷꓽ ꓠꓷꓹ ꓚꓳ ꓓꓳ ꓡ ꓪ꓾ ꓟꓬ ꓢꓶꓽ ꓚꓳ ꓓꓳ ꓡ ꓪ꓾ ꓡꓯꓼ ꓒꓯꓹ ꓛꓲ ꓒꓯꓹ ꓚꓳ ꓫꓱꓽ ꓓꓳ ꓡ ꓪ꓿ ꓪꓴꓸ ꓠꓶꓸ ꓓꓵꓽ ꓬꓰ ꓓꓴ ꓟ ꓔꓯ ꓬꓰ ꓟꓴ ꓟꓽ ꓥ ꓪ ꓫꓵꓽ ꓕꓽ ꓓꓵꓽ ꓬꓰ ꓝꓲ꓾ ꓟꓽ ꓥ ꓪ ꓫꓵꓽ ꓕꓱ ꓗꓪ ꓕꓽ ꓘꓳ ꓣꓴ꓿ ꓥꓳ ꓡꓳꓸ ꓓꓴ ꓒꓲꓼ ꓬꓰ ꓐ ꓡ ꓓꓴ ꓟ ꓞꓳ ꓤ ꓗꓳ ꓡꓳ ꓗꓪ ꓙꓳˍ꓿ ꓥꓳ ꓡꓳꓸ ꓓꓴ ꓒꓲꓼ ꓬꓰ ꓕꓽ ꓚꓲ ꓛꓬ ꓕꓱ ꓚꓲ ꓛꓬ ꓮ ꓕꓽ ꓗꓸ ꓫꓵ ꓘꓶꓽ ꓛꓲ ꓫꓵ ꓠꓯ ꓞꓲꓼ ꓜꓽ ꓫꓵ ꓥꓳ ꓡꓳꓸ ꓓꓴ ꓟꓽ ꓙꓳ ꓕꓯ ꓙꓵꓻ ꓠꓲꓹ ꓖꓶ ꓟꓽ ꓙꓳ ꓣꓳ ꓪ꓿ ꓙꓵꓻ ꓠꓲꓹ ꓢꓯꓼ ꓐꓽ ꓬꓰ ꓕꓽ ꓠꓱꓸ ꓐꓯ ꓮꓽ ꓙꓵ ꓖꓶ ꓕꓱ ꓡꓰ ꓒꓲꓼ ꓬꓰ ꓐ ꓡ ꓥ꓿ ꓒꓳ-ꓡꓳ ꓠꓲ ꓔꓱ ꓗꓪ ꓐꓯ ꓓꓴ ꓟ ꓖꓳ ꓡꓱ ꓠꓬꓲ ꓣꓳ ꓠꓽ ꓟꓳꓼ ꓡꓳ ꓟ ꓗꓪ ꓥ ꓠꓬꓲ ꓞꓳ ꓢꓲꓽ ꓬꓰ ꓢꓲ ꓙꓵꓻ ꓠꓲꓹ ꓐꓰ ꓠꓵ ꓠꓲꓹ ꓐꓰ ꓳ' ꓟꓶꓽ ꓔ ꓓꓴ ꓠꓽ ꓦꓴ ꓕꓱ ꓟ ꓥꓳ ꓡꓳꓸ ꓓꓴ ꓕꓱ ꓟ ꓘꓳꓹ ꓔ ꓡꓯ꓿ ꓮ ꓡꓲ ꓐꓯ ꓠꓬ ꓪꓴ-ꓢ ꓡꓰ ꓣꓳ ꓔꓯ ꓦꓶꓻ ꓠꓲꓹ ꓟꓶ ꓝꓲ ꓠꓹ ꓟ ꓢꓲ ꓚꓰꓸ ꓔ ꓟ ꓟꓽ ꓥ꓿ ꓣꓳ ꓔꓯ ꓟꓸ ꓙꓽ ꓠꓹ ꓟ ꓪꓴ-ꓢ ꓠꓬ ꓞꓳ ꓤ ꓕꓲ ꓐꓱ ꓠꓲꓹ ꓐꓯ ꓕꓽ ꓟꓳ꓿ ꓪꓴ-ꓢ ꓠꓬ ꓮ ꓡꓲ ꓟ ꓔꓯ ꓠꓬꓲꓸ ꓟꓲ ꓠꓽ ꓓꓶꓽ ꓓꓴ ꓥ ꓢꓲ꓾ ꓮ ꓡꓲ ꓟ ꓔꓯ ꓓꓶꓽ ꓝꓲ ꓓꓴ ꓥ ꓢꓲ꓾ ꓠꓬꓲꓸ ꓟꓲ ꓖꓳ ꓟ ꓔꓯ ꓓꓶꓽ ꓓꓴ ꓥ ꓐꓯ ꓠꓲ꓾ ꓮ ꓡꓲ ꓟ ꓔꓯ ꓓꓶꓽ ꓓꓴ ꓥ ꓢꓲ ꓖꓼ ꓧꓪ ꓛꓳ ꓠꓬꓲ ꓣꓳ ꓫꓵꓽ ꓪꓴ-ꓢ ꓟꓽ ꓥ ꓐꓯꓳ ꓫꓵꓽ꓿ ꓢ-ꓓꓯ ꓠꓬ ꓣꓳ ꓔꓯ ꓓꓶꓽ ꓠꓹ ꓟ ꓧꓪ ꓛꓳ ꓠꓬꓲ ꓥ꓿ ꓪꓴ-ꓢ ꓠꓬ ꓣꓳ ꓔꓯ ꓠꓲꓹ ꓟ ꓗꓴꓸ ꓖꓶ ꓠꓹ ꓟ꓾ ꓚꓬꓴ ꓠꓹ ꓟ꓾ ꓠꓻ ꓫꓬꓹ ꓑꓱꓺ ꓖꓶ ꓠꓹ ꓟ ꓣꓳ ꓔꓯ ꓧꓪ ꓠꓬꓲ ꓥ꓿ ꓠꓴ ꓔꓯ ꓧꓪ ꓠꓬꓲ ꓥ꓿ ꓥꓪ ꓔꓯ ꓧꓪ ꓠꓬꓲ ꓥ꓿ ꓠꓴ ꓔꓯ ꓧꓪ ꓟꓶ ꓡꓰ ꓪ꓾ ꓥꓪ ꓔꓯ ꓧꓪ ꓟꓶ ꓡꓰ ꓪ꓾ ꓳ ꓡꓱ ꓐꓯ ꓣꓳ ꓒ ꓕꓲ ꓢꓴ ꓔꓯ ꓧꓪ ꓟꓶ ꓡꓰ ꓪ꓿ ꓬꓲ ꓪꓽ ꓔꓯ ꓧꓪ ꓟꓶ ꓡꓰ ꓠꓹ ꓟ ꓡꓯꓼ ꓫꓵ ꓖꓳ ꓚꓵꓹ ꓢꓲ ꓠꓲ ꓪꓴ-ꓢ ꓠꓲꓹ ꓡꓶꓽ ꓠꓯꓸꓼ ꓗꓪ ꓧꓳꓽ ꓓꓵ ꓡꓴ ꓬꓰ ꓡꓯ꓿ ꓣꓳ ꓢꓲ ꓒꓽ ꓬꓰ-ꓢꓴ ꓙꓲ-ꓢꓴ ꓗꓪ ꓐꓰ ꓚꓬꓴ ꓟꓶ ꓠꓹ ꓟ꓾ ꓚꓬꓴ ꓟꓶ ꓝꓲ ꓠꓹ ꓟ ꓢꓲ ꓚꓰꓸ ꓔ ꓟ ꓬꓲ ꓠꓬ ꓣꓳ ꓔꓯ ꓖꓼ ꓧꓪ ꓔꓬ ꓥ꓿ ꓣꓳ ꓔꓯ ꓪꓴ-ꓢ ꓦꓶꓻ ꓠꓲꓹ ꓗꓪ ꓓꓵꓽ ꓡꓰ ꓝꓲ ꓠꓹ ꓟ ꓢꓲ ꓚꓰꓸ ꓔ ꓟ ꓟꓽ ꓥ꓿ ꓣꓳ ꓠꓬ ꓧꓪꓸ ꓛꓲ ꓔꓬ꓾ ꓣꓳ ꓠꓬ ꓧꓪꓸ ꓛꓲ ꓔꓬ ꓟꓲ꓾ ꓬꓲꓼ ꓟꓶ ꓔꓬ ꓟꓲ꓾ ꓬꓲ ꓐꓰ ꓕꓲ ꓪꓺꓼ ꓢꓯꓸ ꓔꓬ ꓪ ꓠꓹ ꓟ ꓬꓲ ꓠꓬ ꓣꓳ ꓐꓱ ꓶ ꓫꓵꓽ ꓗꓷꓳ꓾ ꓫꓵꓽ ꓙ ꓗꓷꓳ꓿ ꓬꓰ-ꓢꓴ ꓫꓵꓽ ꓙ ꓗꓷ ꓟ ꓑꓶꓸ ꓓꓴ ꓳ ꓡꓱ ꓐꓯ ꓮ ꓖꓯ ꓥ ꓬꓰ-ꓢꓴ ꓠꓯꓸꓼ ꓗꓪ ꓔꓬ ꓫꓬꓼ ꓠꓲ ꓢ ꓗꓪ ꓬꓲꓼ ꓔ ꓖꓶ ꓬꓲꓼ ꓔ ꓟꓽ ꓑꓶꓸ ꓡꓰ ꓦꓬꓼ ꓟꓶ ꓠꓬꓲ ꓕꓲ ꓑ ꓟ ꓬꓰ-ꓢꓴ ꓡ ꓬꓲꓼ ꓟꓽ ꓢꓷ꓿ ꓳ ꓫꓵꓽ ꓔꓯ ꓐꓽ ꓐꓯ ꓠꓬ ꓕꓱ ꓗꓪ ꓐꓯ ꓓꓴ ꓟ ꓠꓽ ꓠꓲ ꓠꓴ ꓧꓪꓸ ꓛꓲ ꓠꓬꓲ ꓥ ꓟꓲ꓾ ꓬꓲ ꓟꓶ ꓠꓬꓲ ꓥ ꓟꓲ꓾ ꓮ ꓡꓲ ꓟ ꓢꓲ ꓟꓽ ꓞꓲ ꓟꓶ ꓙ ꓑ ꓤ ꓑ ꓩꓴ ꓠꓬꓹ ꓖꓶ ꓠꓲ ꓣꓱꓽ ꓠꓬ ꓢꓲ ꓒꓽ ꓠꓯꓸꓼ ꓗꓪ ꓪꓴꓽ ꓧꓶ ꓠꓽ ꓪ ꓢꓴ ꓐꓴ ꓠꓽ ꓠꓲꓹ ꓟ ꓢ ꓢ ꓥꓳ꓿ ꓢꓴ ꓠꓲ ꓐꓶ ꓢꓰꓼ ꓡ ꓐꓯ ꓡꓰ ꓠꓲ ꓙꓽ ꓫꓸ ꓓꓴ ꓟꓽ ꓙꓳ꓿ ꓠꓲꓹ ꓞ ꓛꓲ ꓓꓴ ꓟ ꓡꓰ ꓥꓳ꓿ ꓪꓴꓸ ꓫꓵꓽ ꓠꓲꓹ ꓟ ꓢ ꓓꓴ ꓙꓳ ꓥ ꓐꓯ ꓪꓴꓸ ꓫꓵꓽ꓿ ꓮ ꓐꓶ ꓠꓬꓲꓸ ꓟꓲ ꓠꓽ ꓡꓰ ꓥ ꓢꓲ ꓐꓯ ꓠꓲ ꓕ ꓡꓯꓼ ꓫꓵ ꓟ ꓔꓯ ꓟ ꓗꓹ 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 ꓕꓯ ꓡꓰ ꓘꓳ ꓢꓴ ꓙꓳ ꓫꓵꓽ ꓞꓳ ꓤ ꓕꓲ ꓐꓱ ꓟ ꓮ ꓬꓲ ꓮ ꓡꓲ ꓥ ꓬꓲ ꓢꓲ ꓮ ꓠꓯ ꓙꓳ ꓠꓲ ꓡꓰ ꓟ ꓓ ꓡꓯꓼ ꓫꓵ ꓟ ꓡꓰ ꓘꓳ ꓓꓴ ꓪꓰ ꓖꓴ ꓫꓵꓽ ꓞꓳ ꓤ ꓙꓳ ꓟ ꓪꓴꓸ ꓫꓵꓽ ꓟꓳ ꓝꓴ ꓮ ꓠꓴ ꓪ ꓣꓳ ꓠꓽ ꓪꓴꓸ ꓫꓵꓽ ꓞꓳ ꓤ ꓟꓽ ꓥ ꓐꓯ ꓪꓴꓸ ꓫꓵꓽ꓿ ꓣꓳ ꓠꓬ ꓧꓪꓸ ꓛꓲ ꓔꓬ ꓟꓲ꓾ ꓬꓲꓼ ꓟꓶ ꓔꓬ ꓟꓲ꓾ ꓬꓲ ꓐꓰ ꓕꓲ ꓪꓺꓼ ꓢꓯꓸ ꓔꓬ ꓠꓹ ꓟ ꓬꓲ ꓠꓬ ꓣꓳ ꓐꓱ ꓶ ꓫꓵꓻ ꓙ ꓗꓷꓳ꓿ 11 ꓝꓲꓸ ꓗꓪ ꓘꓶꓽ ꓡꓳꓹ ꓘꓶꓽ ꓗꓪ ꓕꓱ ꓡꓱ ꓐꓯ ꓖꓳ ꓡꓱ ꓠꓬꓲ ꓠꓴ ꓪꓽ ꓬꓰ ꓔꓬ ꓟ ꓡꓰ ꓐꓰ ꓡꓯꓼ ꓫꓵ ꓘꓶꓸ ꓖꓶ ꓡꓯꓽ ꓘꓳ ꓢꓲ ꓕꓲ ꓣꓳ ꓛꓳꓽ ꓕꓲ ꓣꓳ ꓢꓯꓸ ꓖꓶ ꓡꓯꓽ ꓘꓳ꓾ ꓢꓯꓸ ꓖꓶ ꓡꓯꓽ ꓘꓳ꓿ ꓟꓴ ꓖꓶ ꓓꓴ ꓕꓳ ꓶ 3 ꓕꓱ 10 ꓝꓲꓸ ꓗꓪ ꓕꓱ ꓡꓰ ꓕꓲ ꓟ ꓐꓯ꓿ ꓟꓴ ꓖꓶ ꓓꓴ ꓕꓳ ꓶ 3 ꓕꓱ 10 ꓝꓲꓸ ꓗꓪ ꓒꓳ-ꓡꓳ꓾ ꓬꓳ-ꓦ꓾ ꓝꓲ ꓓꓴ ꓬꓳ-ꓦ ꓠꓲ ꓕꓲ ꓒꓲ-ꓬ ꓮ ꓫꓵ ꓥ꓾ ꓒꓲ-ꓡ-ꓕꓷ ꓮ ꓫꓵ ꓥ꓾ ꓒꓲ-ꓡ-ꓔꓷ-ꓒꓲ-ꓬ ꓘꓴ ꓓꓵ ꓞꓳ ꓒꓲ-ꓡ-ꓓꓯ-ꓒꓲ-ꓬ ꓛꓳ ꓛꓲ ꓟ ꓔꓯ ꓕꓱ ꓡꓱ ꓐꓯ ꓥ꓿ 3 ꓕꓱ 10 ꓝꓲꓸ ꓗꓪ ꓕꓱ ꓡꓱ ꓐꓯ꓿ ꓥꓪ ꓕꓵꓼ ꓪ ꓔꓯ ꓠꓴ ꓒꓵꓽ ꓛꓳ ꓢꓲ ꓜꓲꓽ ꓘꓴꓽˍ ꓠꓬꓲ ꓟꓲ ꓠꓯ ꓗꓪ ꓔꓬ ꓢꓴ ꓔꓯ ꓤꓹ ꓠꓬꓲ ꓠꓹ ꓟ ꓟꓵꓽ ꓗꓳꓹ ꓓꓵ ꓓꓵ ꓗꓪ ꓤꓹ ꓠꓬꓲ ꓡ ꓟ ꓙꓵꓹ ꓗꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓠꓴ ꓔꓯ ꓫ ꓙ ꓥꓳ꓿ ꓣꓳ ꓔꓯ ꓪꓴ-ꓢ ꓦꓶꓻ ꓠꓲꓹ ꓗꓪ ꓓꓵꓽ ꓡꓰ ꓝꓲ ꓠꓹ ꓟ ꓐꓱ ꓶ ꓝꓰꓺ ꓔ ꓟ ꓟꓽ ꓥ꓿ ꓣꓳ ꓔꓯ ꓪꓴꓸ ꓫꓵꓽ ꓗꓪ ꓐꓰ ꓚꓬꓴ ꓠꓹ ꓟ ꓐꓱ ꓶ ꓟꓲ ꓠꓯ ꓔꓯ ꓟꓸ ꓙꓽˍ ꓟ ꓠꓴ ꓪꓽ ꓦꓬꓼ ꓠꓬꓲ ꓗꓪ ꓟꓸ ꓙꓽˍ ꓟ ꓡꓰ ꓐꓰ ꓟꓲ ꓠꓯ ꓡ ꓞꓳ ꓔꓯ ꓟꓸ ꓙꓽˍ ꓟ ꓙꓵꓻ ꓛꓲ ꓡ ꓕꓯ ꓠꓬꓲ ꓟꓲ ꓣꓳ ꓕꓲ ꓗꓪ ꓔꓬ ꓢꓴ ꓔꓬ ꓕꓲ ꓣꓳ ꓔꓯ ꓡꓰ ꓟꓽ ꓟꓸ ꓙꓽ ꓡ꓿ ꓮꓸ ꓫꓵ ꓑꓶꓸ ꓓꓴ ꓣꓳ ꓔꓯ ꓠꓬ ꓟꓸ ꓙꓽ ꓠꓹ ꓟ ꓗꓪ ꓓꓵꓽ ꓠꓹ ꓟ ꓘꓴ ꓔ ꓟ ꓟꓽ ꓥ꓾ ꓢꓲ ꓔ ꓟ ꓟꓽ ꓥ꓿ ꓣꓳ ꓔꓯ ꓠꓬ ꓢꓯꓼ ꓟꓬ ꓟꓶ ꓠꓹ ꓟ ꓢꓲ ꓚꓰ ꓔ ꓟ ꓕꓲ ꓧꓳꓽ ꓥ ꓡ ꓥ ꓡꓳ꓿ ꓕꓱ ꓟ ꓑꓶꓸ ꓓꓴ ꓠꓬꓲ ꓟꓲ ꓣꓳ ꓟꓸ ꓟꓲ ꓕꓱ ꓟ ꓔꓯ ꓓꓵꓽ ꓙ ꓠꓬꓲ ꓕꓯ ꓢꓲ ꓒꓽ ꓬꓲꓼ ꓡ ꓢꓲ ꓘꓴ ꓜꓲ ꓞꓳ ꓔꓯ ꓣꓴ ꓡ ꓟꓽ ꓙꓵꓻ ꓗꓪ ꓣꓳ ꓮ ꓡꓲ ꓐꓰ ꓦꓬꓼ ꓠꓬꓲ ꓖꓳ ꓐꓱ ꓙꓽ ꓖꓶ ꓠ ꓔ ꓥ ꓐꓯ ꓕꓯ ꓮꓽ ꓟꓲ ꓬꓰ ꓗꓷ ꓟ ꓮꓽ ꓟꓲ ꓠꓲꓹ ꓟ ꓗꓷ ꓗꓷ ꓓꓴ ꓟ ꓮꓽ ꓟꓲ ꓬꓰ ꓟꓽ ꓜꓳꓽ ꓟ ꓠꓬꓲ ꓟꓲ ꓖꓳ ꓑꓳ ꓠꓽ ꓩꓴ ꓡꓯ꓿ ꓟꓽ ꓖꓽ ꓖꓶ ꓔ ꓟ ꓞꓳ ꓤ ꓙꓳˍ ꓖꓽ ꓖꓶ ꓠꓴ ꓕꓲ ꓣꓳ ꓔꓯ ꓠꓲꓹ ꓟ ꓗꓷ ꓟ ꓙꓳˍ꓿ ꓕꓲ ꓪꓴꓸ ꓪꓴꓸ ꓫꓵꓽ ꓑꓶꓸ ꓓꓴ ꓥꓳ ꓛꓳꓽ ꓒꓯꓹ ꓪꓴꓽ ꓮꓽ ꓚꓲ ꓐꓰ ꓚꓲ ꓚ ꓥ ꓐꓯ ꓠꓯ ꓕꓲ ꓡꓯꓼ ꓫꓵꓽ ꓥ꓿ ꓕꓲ ꓠꓶꓸ ꓫꓵꓽ ꓗꓪ ꓚꓳ ꓠꓲꓹ ꓟ ꓗꓷ ꓧꓳ ꓫꓵꓽ ꓟꓬꓽ ꓥ꓿ ꓠꓴ ꓮꓸ ꓠꓬꓲ ꓟ ꓬꓲ ꓟꓽ ꓘꓴ ꓦ꓾ ꓠꓴ ꓟꓳꓻ ꓓꓳ ꓟ ꓬꓲ ꓢꓴ ꓠꓲ ꓟꓽ ꓘꓴ ꓦ꓿ ꓪꓴꓸ ꓪꓴꓸ ꓫꓵꓽ ꓔꓯ ꓠꓲꓹ ꓜꓳꓽ ꓧꓪ ꓐꓯ ꓔꓲ ꓤ ꓙꓽ ꓜꓲꓼ ꓢꓲ ꓥ꓿ ꓪꓴꓸ ꓫꓵꓽ ꓡꓰ ꓟꓽ ꓥ ꓟꓷꓽ ꓠꓷꓹ ꓘꓶꓽ ꓤ ꓫꓸ ꓪ ꓕꓱ ꓥꓳꓽ ꓣꓳ ꓫꓵꓽ ꓤ ꓗꓪ ꓚꓳ ꓠꓲ ꓠꓲꓹ ꓟ ꓗꓷ ꓧꓳ ꓓꓴ ꓟ ꓟꓬꓽ ꓥ꓿ ꓡꓳ ꓩꓴ ꓪꓴꓸ ꓕꓶꓻ ꓔꓯ ꓠꓲꓹ ꓟ ꓠꓲꓹ ꓞ ꓣꓳ ꓗꓳ ꓡꓳ ꓗꓪ ꓟꓽ ꓖꓽ ꓖꓶ ꓟ ꓝꓴꓲ ꓕꓽ ꓙꓳ ꓞꓲ꓿ ꓮꓸ ꓫꓵ ꓑꓶꓸ ꓓꓴ ꓐꓯ ꓣꓳ ꓞꓳ ꓙꓳ ꓠꓹ ꓟ ꓬꓲ ꓚꓱꓹ ꓠꓬ ꓕꓱ ꓡꓰ ꓥ꓿ ꓢꓲ ꓒꓽ ꓡꓰ ꓟꓸ ꓔ ꓟ ꓪꓽ ꓘꓴ ꓓꓴ ꓗꓪ ꓕꓱ ꓡꓰ ꓐꓯˍ꓿ ꓥꓪ ꓠꓴꓽ ꓠꓬ ꓢꓴ ꓥꓪ ꓠꓴꓽ ꓔꓯ ꓥꓳꓽ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓠꓴˍ ꓟꓲ ꓥꓪ ꓠꓴꓽ ꓛꓬꓻ ꓖꓴ ꓔꓯ ꓖꓽ ꓖꓶ ꓡꓰ ꓐꓯˍ ꓟ ꓥ꓿ ꓢꓲ ꓒꓽ ꓡꓰ ꓟꓸ ꓔ ꓟ ꓗꓪ ꓳ' ꓟ ꓡꓳ ꓬꓰ ꓕꓲ ꓘꓶꓽ ꓟ ꓗꓪ ꓟ ꓕꓲ ꓕꓳ ꓶ 6 ꓕꓱ ꓗꓪ ꓮ ꓡꓲꓳ ꓐꓯ ꓠꓬ ꓢꓴ ꓡꓰ ꓠꓴ ꓪꓽ ꓔꓯ ꓛꓬꓻ ꓡ ꓟ ꓔꓯ ꓠꓴ ꓪꓽ ꓟꓽ ꓖꓽ ꓖꓶ ꓥꓳ ꓐꓯ ꓠꓬ ꓪꓴ-ꓢ ꓖꓶ ꓠꓴ ꓪꓽ ꓝꓴꓲ ꓔꓯ ꓟꓽ ꓖꓽ ꓖꓶ ꓡ꓿ ꓣꓳ ꓝꓴꓲ ꓟꓽ ꓖꓽ ꓖꓶ ꓡ ꓕꓯ ꓟꓴꓽ ꓗꓪ ꓗꓪ ꓙꓰ ꓠꓯ ꓙꓰ ꓟꓽ ꓠ ꓠꓹ ꓔ ꓟ ꓳ' ꓐꓯ ꓠꓽ ꓠꓲ ꓢꓴ ꓔꓯ ꓟꓽ ꓖꓽ ꓖꓶ ꓟ ꓝꓴꓲ ꓑꓶꓸ ꓓꓴ ꓠꓴ ꓢꓲ ꓛꓬ ꓠꓴ ꓗꓪ ꓖꓰ ꓠ ꓗꓹ ꓬꓰ ꓠ ꓔ꓿ ꓠꓴ ꓢꓴ ꓔꓯ ꓟꓽ ꓖꓽ ꓖꓶ ꓫꓳ ꓟ ꓑꓶꓸ ꓓꓴ ꓠꓴ ꓝꓴꓲ ꓟꓲ ꓪꓴ-ꓢ ꓠꓲ ꓖꓽ ꓖꓶ ꓟꓽ ꓠ꓿ ꓮ ꓐꓳ ꓬꓲꓼ ꓤ ꓠꓬꓲ ꓤ ꓐꓴ ꓥ ꓬꓰ-ꓢꓴ ꓔꓯ ꓙꓵꓻ ꓥꓳ ꓡꓯ ꓐꓯ꓿ ꓠꓴ ꓬꓰ-ꓢꓴ ꓔꓯ ꓙꓵꓻ ꓔ ꓖꓽ ꓖꓶ ꓠꓯꓹ ꓢꓴ ꓔꓯ ꓮꓸ ꓫꓵ ꓔꓴ ꓟꓽ ꓖꓽ ꓖꓶ꓿ ꓠꓴ ꓟꓽ ꓖꓽ ꓖꓶ ꓫꓳ ꓟ ꓠꓲꓹ ꓟ ꓙꓳˍ ꓥꓳ ꓟꓯꓸ ꓠꓽ ꓠꓲ ꓠꓴ ꓚꓲ ꓛꓬ ꓢꓯꓼ ꓟꓬ ꓐꓬꓱꓽ ꓙꓲ ꓣꓳ ꓓꓴ ꓙꓳ ꓣꓳ ꓫꓵ ꓕꓲ ꓟ ꓠꓵ ꓠꓲꓹ ꓕꓲ ꓟ ꓐꓯ ꓡꓯ꓿ ꓬꓳ-ꓦ ꓕꓳ ꓶ 1 ꓬꓳ-ꓦ ꓕꓳ ꓶ 4 ꓕꓱ 20 ꓝꓲ ꓗꓪ ꓕꓱ ꓡꓰ ꓕꓲ ꓟ ꓐꓯ ꓓꓴ ꓟ ꓗꓪ ꓚꓳ ꓬꓲ ꓟꓶ ꓢꓰꓼ ꓓꓴ ꓥꓳ ꓥ꓿ 4 ꓕꓱ 20 ꓝꓲ ꓗꓪ ꓕꓱ ꓡꓰ ꓐꓯ꓾ ꓥꓪ ꓠꓬ ꓪꓴ-ꓢ ꓔꓯ ꓠꓲꓹ ꓠꓵˍ ꓡꓳ ꓐꓯ ꓢꓲ ꓬꓲ ꓬꓲꓼ ꓬꓲ ꓠꓬꓲ ꓔꓯ ꓫꓵ ꓐꓯ꓾ ꓠꓲꓹ ꓜꓳ ꓢꓴ ꓠꓬ ꓞꓳ ꓗꓶꓸ ꓥ ꓡꓳ ꓐꓯ꓾ ꓪꓴ-ꓢ ꓔꓯ ꓠꓲꓹ ꓠꓵ ꓟꓽ ꓠ ꓐꓯ ꓫꓵ꓿ ꓠꓴ ꓟꓳꓻˍ ꓟ ꓞꓳ ꓤ ꓔꓯ ꓠꓲꓹ ꓠꓵ ꓟꓽ ꓗꓴꓸ ꓕꓯ ꓮ ꓡꓲ ꓐꓰ ꓟꓽ ꓟꓳꓻ ꓠꓬꓲ ꓟ ꓪꓴ-ꓢ ꓔꓯ ꓠꓲꓹ ꓠꓵ ꓐ ꓡ ꓡ꓿ ꓞꓳ ꓗꓶꓸ ꓠꓬ ꓠꓬ ꓖꓰ ꓟꓽ ꓠ ꓐꓯ꓾ ꓠꓵ ꓠꓲꓹ ꓟꓽ ꓙꓳ ꓢꓴ ꓠꓬ ꓖꓰ ꓟꓽ ꓠ꓾ ꓟꓽ ꓖꓽ ꓖꓶ ꓫꓳ ꓢꓴ ꓠꓬ ꓖꓰ ꓟꓽ ꓠ ꓐꓯ ꓕꓯ ꓣꓳ ꓜꓴ ꓟ ꓠꓽ ꓞꓳ ꓙꓳ ꓚꓱꓹ ꓕꓱ ꓟ ꓔꓯ ꓟꓳꓻ ꓮꓽ ꓘꓶꓸ ꓧꓪꓸ ꓛꓲ ꓓꓴ ꓙꓳ꓿ ꓛꓳꓽ ꓒꓯꓹ ꓔꓯ ꓠꓵ ꓠꓲꓹ ꓟꓳꓸ ꓖꓶ ꓠꓹ ꓟ ꓢꓴ ꓠꓴ ꓔꓯ ꓟꓽ ꓙꓲˍ ꓟ ꓬꓲꓻ ꓡ ꓓꓴ ꓐ ꓔꓯ ꓕꓽ ꓓꓵꓽ ꓙ ꓪꓴꓽ ꓧꓶ꓿ ꓠꓴ ꓕꓲ ꓒꓳꓹ ꓗꓪ ꓚꓳ ꓢꓴ ꓔꓯ ꓬꓰ ꓖꓶ ꓓꓴ ꓟ ꓳꓸ ꓟ ꓓꓰꓽ ꓮꓽ ꓬꓰ ꓙꓰ ꓔ꓿ ꓠꓴ ꓗꓪ ꓚꓳ ꓢꓴ ꓔꓯ ꓠꓵ ꓠꓲꓹ ꓟꓳꓸ ꓖꓶ꓿ ꓬꓲ ꓠꓴ ꓔꓯ ꓠꓵ ꓠꓲꓹ ꓟꓽ ꓟꓳꓸ ꓡ ꓓꓴ ꓟ ꓠꓴ ꓕꓽ ꓙꓽ ꓫꓸ ꓟ ꓳꓸ ꓟ ꓠꓽ ꓬꓲ ꓝꓴꓲ ꓥ ꓬꓲ ꓶ ꓥ꓿ ꓠꓴ ꓠꓽ ꓠꓴ ꓐꓱ ꓶ ꓓꓵꓽ ꓙ꓿ ꓢꓴ ꓥꓪ ꓔꓯ ꓟꓽ ꓖꓽ ꓖꓶ ꓡ ꓢꓴ ꓥꓪ ꓔꓯ ꓕꓽ ꓐꓯ꓿ ꓥꓪ ꓠꓬ ꓢꓴ ꓔꓯ ꓖꓽ ꓖꓶˍ ꓥꓳ ꓐꓯˍ ꓟ ꓠꓴ ꓕꓲ ꓒꓳꓹ ꓗꓪ ꓚꓳ ꓖꓽ ꓖꓶ꓾ ꓠꓴ ꓕꓲ ꓒꓳꓹ ꓗꓪ ꓚꓳ ꓢꓴ ꓔꓯ ꓠꓲꓹ ꓠꓵ ꓕꓱ ꓟ ꓮꓽ ꓬꓰ ꓙꓰ ꓥ꓿ ꓮꓽ ꓘꓶꓸ ꓬꓲ ꓫꓸ ꓔ ꓡꓰ ꓖꓯ ꓕꓱ ꓡꓱ ꓬꓰ ꓥ ꓖꓶ ꓬꓲ ꓟꓽ ꓘꓵ ꓡꓰ ꓐꓯ ꓟꓽ ꓛꓵ꓿ ꓬꓲ ꓟꓽ ꓘꓵ ꓐꓯ ꓓꓴ ꓟ ꓠꓽ ꓡ ꓞꓳ ꓡꓱ ꓟ ꓥ꓿ ꓡꓯꓼ ꓐꓴ ꓔꓶꓸ ꓓꓴ ꓟ ꓗꓪ ꓢꓴ ꓟꓯꓻ ꓠꓬꓲ ꓓꓴ ꓟ ꓗꓪ ꓕꓯꓼ ꓔꓶꓸ ꓡꓯꓼ ꓫꓵ ꓡꓯꓼ ꓫꓵ ꓕꓲ ꓠꓬꓲ ꓐꓱ ꓕꓲ ꓠꓬꓲ ꓟ ꓪꓴꓸ ꓕꓯ ꓣꓳ ꓬꓲꓻ ꓐ ꓡ ꓥ꓿ ꓬꓰ-ꓢꓴ ꓠꓯꓸꓼ ꓗꓪ ꓣꓳ ꓧꓪꓸ ꓡꓰˍ ꓥ꓿ ꓣꓳ ꓠꓬ ꓠꓬꓲ ꓟꓳꓻ ꓓꓴ ꓤ ꓤ ꓠꓱ ꓐꓴ ꓥ꓿ ꓣꓳ ꓕꓱ ꓡꓱ ꓬꓰ ꓐꓷˍ ꓕꓯ ꓣꓳ ꓕꓲ ꓣꓳ ꓡꓰ ꓕꓲ ꓣꓳ ꓠꓬ ꓗꓸ ꓠꓯꓸ ꓢꓲ ꓗꓪ ꓛꓬꓻ ꓦꓲ ꓢꓴ ꓕꓲ ꓜꓴ ꓐꓴ ꓗꓳ ꓡꓳ ꓗꓪ ꓟꓽ ꓗꓷ ꓡꓰ꓿ ꓢꓲ ꓒꓽ ꓬꓰ-ꓢꓴ ꓠꓯ ꓠꓯ ꓥ ꓟꓲ ꓟꓳꓻ ꓡꓳꓸ ꓥ ꓟꓲ ꓢ ꓘꓪ ꓡ ꓥ ꓟꓲ ꓙꓽ ꓫꓸ ꓟꓽ ꓛꓵ꓿ ꓬꓲ ꓣꓳ ꓔꓯ ꓡ ꓘꓳ ꓡ ꓕꓲ ꓠꓬꓲ ꓟ ꓠꓬ ꓣꓳ ꓠꓬ ꓞꓼ ꓐꓰ ꓟꓴꓽ ꓗꓪ ꓗꓪ ꓙꓰ ꓓꓴ ꓥꓳ ꓥ꓿ ꓮ ꓟꓯꓸ꓿ ꓪ ꓕꓲ ꓘꓶꓻ ꓘꓴ ꓢꓲ ꓡꓯ꓿ ꓐꓹ ꓐ ꓪꓴ-ꓢ ꓠꓴ ꓔꓯ ꓫꓸ ꓟꓳ꓿ ꓠꓬꓲꓸ ꓟꓲ ꓥꓪ ꓠꓴꓽ ꓕꓲ ꓗꓪ ꓜꓲꓽ ꓞꓹ ꓢꓴ ꓐꓴ ꓗꓳ ꓡꓳ ꓗꓪ ꓠ ꓠꓹ ꓢꓴ ꓐꓴ ꓥꓪ ꓠꓴꓽ ꓕꓲ ꓣꓳ ꓡꓰ ꓕꓲ ꓣꓳ ꓗꓳ ꓡꓳ ꓗꓪ ꓠꓴ ꓔꓯ ꓟꓽ ꓘꓳ ꓣꓴ ꓢꓴ ꓙꓳˍ ꓡ꓿ ꓢꓲ ꓒꓽ ꓬꓰ-ꓢꓴ ꓠꓴ ꓠꓬ ꓥꓪ ꓐꓱ ꓶ ꓫꓵꓻ ꓙ ꓗꓷ ꓐꓯˍ ꓟ ꓔꓯ ꓢꓷꓸ ꓠꓽ ꓢꓷꓸ ꓥ ꓟꓲ ꓟꓽ ꓘꓳ ꓣꓴ ꓪꓸ ꓢꓰꓽ꓿ ꓢꓷꓸ ꓠꓽ ꓢꓷꓸ ꓑ ꓠꓽ ꓑ ꓙꓽ ꓥ ꓟꓲ ꓚꓵ ꓚꓵ ꓚꓲ ꓛꓬ ꓐꓱ ꓶ ꓒꓬꓱꓼ ꓡ ꓗꓪ ꓛꓲ ꓟꓽ ꓓꓵꓽ ꓙ ꓞꓷꓹ ꓢꓰꓽ꓿ ꓕꓱ ꓡꓱ ꓫꓵꓽ ꓙꓳˍ ꓐꓷˍ ꓠꓬ ꓐꓹ ꓐ ꓠꓴ ꓢꓲꓽ ꓫꓬ ꓟ ꓦ ꓡꓰ ꓮ ꓟꓶ ꓖꓼ ꓟꓶˍ ꓢꓰꓽ ꓕꓯ ꓠꓲꓹ ꓟ ꓡꓵꓹ ꓔꓴ ꓖꓶ ꓢꓲ ꓠꓬꓲ ꓕꓲ ꓣꓳ ꓡꓰ ꓕꓲ ꓣꓳ ꓠꓲꓹ ꓟ ꓠꓯꓸꓼ ꓗꓪ ꓠꓴ ꓬꓲꓼ ꓡ ꓟ ꓙꓵꓻ ꓟꓽ ꓛꓲ ꓡ ꓢꓰꓽ ꓕꓯ ꓖꓼ ꓟꓽ ꓟꓶꓳ ꓐꓯˍ ꓟ ꓬꓲ ꓙꓵꓻ ꓟꓽ ꓛꓲ ꓡ ꓢꓰꓽ ꓕꓯ ꓠꓲꓹ ꓞ ꓐꓰ ꓠꓴ ꓔꓯ ꓧꓳꓹ ꓡꓯꓽ ꓘꓳ ꓡꓰ ꓠꓹ ꓟ ꓟꓲꓽ ꓬꓰ ꓐ ꓡ ꓝꓲ ꓡꓯ꓿ ꓠꓴ ꓘꓶꓸ ꓘꓶꓽ ꓠꓴ ꓢꓲꓽ ꓫꓬ ꓟ ꓦ ꓡꓰ ꓪꓴꓸ ꓔꓬ ꓟ ꓠꓲꓹ ꓟ ꓔꓯ ꓡꓱꓹ ꓔꓴ ꓔꓬ ꓟ ꓠꓲꓹ ꓟ ꓗꓪ ꓮꓸ ꓔꓳꓸ ꓛꓳ ꓡꓰ ꓛꓳ ꓮꓸ ꓔꓳꓸ ꓐꓬ ꓡꓰ ꓐꓬ ꓠꓲꓹ ꓟ ꓗꓪ ꓠꓬꓲꓹ ꓟꓽ ꓠ ꓬꓲ ꓔ ꓟꓽ ꓙ ꓕꓱ ꓡꓱ ꓔꓳꓸ ꓫꓵꓽ ꓠꓲꓹ ꓟ ꓕꓱ ꓟ ꓠꓽ ꓪꓴ-ꓢ ꓦ ꓠꓲ ꓥꓪ ꓔꓯ ꓚꓵꓹ ꓠꓬꓹ ꓛꓲ ꓐꓰ ꓟꓳꓻ ꓘꓴ ꓝꓲ ꓐꓹ ꓐꓽꓳ꓿ ꓖꓳ ꓡꓱ ꓢꓲ ꓠꓴ ꓐꓰ ꓧꓳꓹ ꓡꓯꓽ ꓘꓳ ꓡꓰ ꓝꓲ꓿ ꓠꓴ ꓐꓰ ꓧꓳꓹ ꓡꓯꓽ ꓘꓳ ꓡꓰ ꓠꓹ ꓟ ꓠꓬ ꓬꓰ-ꓢꓴ ꓙꓲ-ꓢꓴ ꓠꓬ ꓥꓪ ꓚꓬꓴ ꓢꓲ ꓒꓽ ꓥ꓿ ꓬꓲ ꓥꓪ ꓐꓱ ꓶ ꓫꓵꓻ ꓙ ꓗꓷꓳ꓾ ꓥꓪ ꓐꓱ ꓶ ꓢꓯꓸ ꓬꓲꓼ ꓡ ꓗꓷꓳ꓾ ꓥꓪ ꓐꓱ ꓶ ꓶꓻ ꓓꓰꓽ ꓙ ꓠꓬ ꓥ꓾ ꓥꓪ ꓔꓲ ꓒ ꓓꓽ ꓟ ꓥ ꓡꓳ꓿ ꓥꓪ ꓠꓬ ꓬꓲ ꓔꓯ ꓙꓵꓻ ꓡꓳ꓾ ꓥꓪ ꓠꓬ ꓬꓲ ꓔꓯ ꓠ ꓡꓳꓸ ꓥꓳ꓾ ꓥꓪ ꓠꓬ ꓬꓲ ꓗꓸ ꓠꓯꓸ ꓛꓳꓽ ꓥꓳ ꓐꓰ ꓓꓴꓽ ꓙꓽ ꓞꓷꓹ ꓢꓲ ꓠꓬꓲ ꓠꓴ ꓔꓯ ꓡꓰ ꓠ ꓡꓳꓸ ꓢꓴ ꓠ ꓠꓹ ꓢꓴ ꓒꓬꓱꓼ ꓡ ꓝꓲ ꓡꓯ꓿ ꓐꓹ ꓐꓳ ꓠꓬꓲ ꓟꓲ ꓥꓪ ꓠꓴꓽ ꓔꓴ ꓗꓪ ꓜꓲꓼ ꓞꓹ ꓢꓴ ꓠ ꓠꓹ ꓢꓴ ꓑ ꓙꓽ ꓢꓴ ꓕꓲ ꓣꓳ ꓡꓰ ꓕꓲ ꓣꓳ ꓠꓬ ꓕꓱ ꓡꓱ ꓫꓵꓽ ꓠꓲꓹ ꓟ ꓠꓴ ꓟꓸ ꓘꓶꓽ ꓠꓬ ꓮꓽ ꓟꓬꓹ ꓙꓳˍ ꓡꓳ ꓐꓹ ꓐꓳ꓿ ꓥꓪ ꓠꓴꓽ ꓬꓰ ꓖꓴ ꓟꓽ ꓓ ꓟ ꓙꓳˍ ꓥꓳ꓿ ꓖꓳ ꓡꓱ ꓥ ꓟꓲ ꓠꓴ ꓗꓸ ꓠꓯꓸ ꓛꓳ ꓢꓴ ꓥ ꓕꓯ ꓛꓳ ꓠꓹ ꓟ ꓠꓽ ꓮꓽ ꓟꓬꓹ ꓙꓳˍ꓿ ꓬꓰ ꓠꓹ ꓟ ꓗꓷ ꓮꓽ ꓟꓬꓹ ꓙꓳˍ꓿ ꓡꓯꓼ ꓫꓴ ꓧꓪ ꓓꓴ ꓗꓷ ꓟꓲꓽ ꓮꓽ ꓟꓬꓹ ꓙꓳˍ꓿ ꓒꓲꓼ ꓡꓰ ꓔꓬ ꓢꓴ ꓔꓯ ꓪꓴꓸ ꓠꓹ ꓟ ꓗꓷ ꓮꓽ ꓟꓬꓹ ꓙꓳˍ꓿ ꓖꓳ ꓟ ꓠꓬ ꓗꓸ ꓠꓯꓸ ꓢꓲ ꓗꓪ ꓡꓯꓼ ꓫꓵ ꓥꓳ꓿ ꓠꓬꓲ ꓟꓲ ꓐꓹ ꓐ ꓥꓪ ꓠꓴꓽ ꓮꓽ ꓘꓶꓻ ꓣꓳ ꓚꓰꓼˍ ꓟ ꓠꓬ ꓥꓪ ꓚꓲ ꓛꓬ ꓑ ꓙꓽ ꓢꓴ ꓕꓲ ꓣꓳ ꓡꓰ ꓕꓲ ꓣꓳ ꓚꓲ ꓛꓬ ꓠꓲꓹ ꓟ ꓗꓪ ꓠꓴ ꓔꓯ ꓢꓷꓸ ꓔꓬ ꓡ꓾ ꓠꓴ ꓔꓯ ꓧꓳꓹ ꓡꓯꓽ ꓘꓳ ꓡꓰ ꓡ ꓕꓱ ꓕꓲ ꓘꓶꓽ ꓟ ꓥꓳ꓿ ꓠꓬꓲ ꓟꓲ ꓕꓱ ꓗꓪ ꓑ ꓙꓽ ꓢꓴ ꓮ ꓡꓲ ꓕꓲ ꓣꓳ ꓥ ꓟꓲ ꓠ ꓠꓹ ꓢꓴ ꓮ ꓡꓲ ꓕꓲ ꓣꓳ ꓠꓯꓸꓼ ꓗꓪ ꓥ ꓟꓲ ꓠꓴ ꓡꓱꓹ ꓔꓴ ꓖꓶ ꓡꓯ꓿ ꓠꓴ ꓬꓲꓼ ꓡ ꓟ ꓙꓲ ꓗꓪ ꓠꓬ ꓬꓲꓼ ꓟꓶ ꓢꓴ ꓕꓲ ꓧꓳꓽ ꓗꓪ ꓕꓽ ꓐ ꓬꓲ ꓝꓲ꓿ ꓗꓸ ꓠꓯꓸ ꓢꓲ ꓗꓪ ꓛꓬꓻ ꓦꓲ ꓢꓴ ꓕꓲ ꓜꓳꓽ ꓟ ꓗꓳ ꓡꓳ ꓗꓪ ꓟꓽ ꓗꓷ ꓡꓰ ꓠꓹ ꓟ ꓥꓪ ꓠꓴꓽ ꓔꓯ ꓮ ꓟꓶ ꓬꓲ ꓙꓲ ꓙꓳˍ ꓢꓯꓼ ꓕꓯ ꓡꓰ ꓟꓸ ꓧꓪꓸ ꓛꓲ ꓖꓶ ꓡꓯ ꓐꓹ ꓐ ꓠꓴ ꓔꓯ ꓫꓸ ꓟꓳ꓿ ꓫꓸ ꓟꓳ꓿ ꓠꓴ ꓐꓯ ꓘꓶ ꓥꓪ ꓠꓴ ꓠꓯꓸꓼ ꓗꓪ ꓡꓯꓼ ꓫꓵ ꓪꓴꓽ ꓡ ꓝꓲ ꓐꓰ ꓕꓱ ꓟꓬ ꓫꓵ ꓶꓼ ꓓꓰ ꓪꓽ ꓘꓴ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮꓽ ꓙꓵ ꓢꓴ ꓔꓯ ꓫꓸ ꓟꓳ ꓥ꓿